ꓮ ꓟꓶ ꓣꓳ ꓟꓳꓼ ꓡꓳ ꓙꓵꓻ ꓕꓲ ꓙꓵꓻ ꓙꓳˍ ꓟ ꓕꓱ ꓟ ꓠꓯꓸꓼ ꓗꓪ ꓢꓳ ꓟꓽ ꓖꓴ ꓖꓶ ꓠꓽ ꓠ ꓔ ꓥꓳ꓾ ꓢꓳ ꓟꓽ ꓡꓳ ꓖꓶ ꓦ ꓠ ꓗꓷ ꓡꓰˍ ꓥꓳ ꓥ꓿ ꓕꓲ ꓟꓳꓼ ꓡꓳ ꓕꓱ ꓕꓲ ꓙꓵꓻ ꓟ ꓗꓪ ꓠꓬ ꓬꓲ-ꓫꓲ-ꓚꓲ ꯊꓳ 36 ꓕꓱ ꓗꓪ ꓪꓴꓸ ꓔꓴ ꓢꓲ ꓠꓲ ꓟꓸ ꓟꓲ ꓕꓲ ꓟ ꓔꓯ ꓔꓱꓹ ꓠꓬꓲ ꓡꓯ꓿ ꓬꓲꓼ ꓤ ꓠꓬꓲ ꓤ ꓐꓴ ꓝꓮꓲ ꓕꓲ ꓘꓶꓽ ꓥꓪ ꓕꓱ ꓗꓪ ꓢꓯꓼ ꓖꓶ ꓠꓲꓹ ꓫꓵˍ ꓟ ꓠꓬ ꓣꓳ ꓕꓱ ꓗꓪ ꓚ ꓡꓳꓹ ꓡ ꓟ ꓕꓲ ꓫꓵꓽ ꓡꓰ ꓕꓲ ꓫꓵꓽ ꓗꓪ ꓠꓬ ꓣꓳ ꓢꓷꓸ ꓠ ꓔ ꓟ ꓬꓲ ꓪꓴꓸ ꓕꓲ ꓫꓵꓽ ꓢꓷꓸ ꓡꓰ ꓗꓸ ꓠꓯ ꓠꓬ ꓙꓽ ꓜꓲꓼ ꓢꓲ ꓠꓲ ꓟꓲꓽ ꓠ ꓔ ꓟ ꓕꓲ ꓩꓴ꓿ ꓢ ꓕꓳ ꓕꓲ ꓕꓳ ꓠꓬ ꓢꓷꓸ ꓖꓶ ꓢꓷꓸ ꓡꓰ ꓟꓲꓽ ꓖꓶ ꓟꓲꓽ ꓟꓳꓻ ꓡꓰ ꓕꓯ ꓠꓴ ꓐꓱ ꓮꓸ ꓫꓵ ꓙꓲ ꓖꓴ ꓙꓳˍ꓾ ꓥꓪ ꓐꓱ ꓮꓸ ꓫꓵ ꓙꓲ ꓖꓴ ꓙꓳˍ꓾ ꓙꓲ ꓖꓴ ꓙꓳˍ ꓟ ꓗꓪ ꓟꓽ ꓔꓯꓹ ꓗꓷ ꓪ ꓡꓰ ꓥꓳ ꓐꓯ ꓠꓯ ꓠꓲ ꓢꓷꓸ ꓡꓰ ꓖꓽ ꓖꓶ ꓟꓽ ꓡꓳꓻˍ꓿ ꓠꓴ ꓒ-ꓣ-ꓢꓲ-ꓔ-ꓟꓳ ꓟ ꓠꓯ ꓞꓲꓼ ꓪꓴꓸ ꓓꓵ ꓟꓽ ꓠ ꓠꓯ ꓞꓲꓼ ꓟ ꓠꓴ ꓢꓷꓸ ꓔ꓾ ꓠꓴ ꓡꓯꓼ ꓒꓯꓹ ꓗꓪ ꓔꓯꓹ ꓔ ꓪꓳ꓿ ꓖꓳ ꓡꓱ ꓟꓲ ꓠꓴ ꓟꓽ ꓜꓽ ꓠꓬ ꓠꓴ ꓪꓴꓸ ꓓꓵ ꓠꓹ ꓟ ꓟꓽ ꓓ ꓡ ꓫꓵ꓿ ꓕꓱ ꓟ ꓐꓰ ꓕꓲ ꓡꓰ ꓪꓴ-ꓢ ꓐꓯ ꓘꓶꓽ ꓗꓪ ꓥ ꓟꓲ ꓣꓳ ꓕꓱ ꓡꓱ ꓔꓲ ꓪꓽ ꓬꓲ ꓞꓲ ꓡꓯ꓿ ꓢꓷꓸ ꓠ ꓔ ꓟ ꓐꓯ ꓘꓶꓽ ꓔꓯ ꓟꓲ ꓔꓬ ꓕꓯ ꓣꓳ ꓐꓱ ꓶ ꓙꓲ ꓖꓴ ꓙꓳˍ ꓟ ꓐꓰ ꓗꓳꓸ ꓑꓳꓸ ꓕ ꓑꓳꓸ ꓟꓸ ꓟꓲ ꓥ ꓟꓲ ꓐ ꓡ ꓕ ꓑꓳꓸ ꓕꓱ ꓡꓱ ꓚꓵꓹ ꓗꓷ ꓠꓹ ꓟ ꓕꓱ ꓡꓱ ꓓꓴꓽ ꓙꓽˍ ꓥꓳ꓿ ꓬꓲ-ꓫꓲ-ꓚꓲ ꓕꓳ 36 ꓕꓱ ꓗꓪ ꓪꓴ-ꓢ ꓡꓰ ꓬꓲ-ꓫꓲ-ꓚꓲ ꓔꓯ ꓜꓱꓽ ꓢꓲ ꓠꓲ ꓬꓲ ꓔꓯ ꓟꓲꓽ ꓐꓬꓱꓼ ꓘꓶꓽ ꓕꓲ ꓟ ꓖꓶˍ꓿ ꓮꓸ ꓫꓵ ꓥ ꓐꓯ ꓕꓯ 36 ꓕꓱ ꓗꓪ ꓪꓴ-ꓢ ꓡꓰ ꓬꓲ ꓔꓯ ꓧꓳꓽ ꓢꓲ ꓠꓲ ꓡꓲ ꓛꓲ ꓕꓲ ꓖ ꓗꓪ ꓧꓳꓽ ꓬꓲ ꓐꓶ꓿ ꓡꓲ ꓛꓲ ꓗꓪ ꓧꓳꓽ ꓕꓯ ꓠꓽ ꓠꓲ ꓡꓳ ꓘꓳꓽ ꓕꓲ ꓟ ꓗꓪ ꓬꓲ-ꓢꓷ-ꓡꓰ ꓪꓵꓼ ꓔꓳ ꓕꓲ ꓒꓵꓹ ꓟꓳꓻˍ ꓐꓯ ꓫꓵ꓿ ꓪꓵꓼ ꓔꓳ ꓓꓻ ꓟ ꓥ꓾ ꓪꓵꓼ ꓔꓳ ꓕꓲ ꓒꓵꓹ ꓓꓻ ꓟ ꓮ ꓕꓯ ꓬꓲꓼ ꓘꓳꓽ ꓘꓳꓽ ꓡꓰ ꓥꓪ ꓔꓯ ꓡ ꓞꓳ ꓮ ꓐꓲꓳ ꓬꓲ-ꓢꓷ-ꓡꓰ ꓪꓽ ꓚꓲ ꓔꓯ ꓟꓷꓽ ꓠꓷꓹ ꓝꓸ ꓖꓶ ꓢꓲ ꓟꓳꓻ ꓡꓳ ꓬꓲ ꓟ ꓢꓲ ꓒꓽ ꓬꓲꓼ ꓘꓳꓽ ꓘꓳꓽ ꓡꓰ ꓕꓱ ꓡꓰ ꓐꓯˍ ꓡꓳ ꓐꓯ ꓩꓴ꓿ ꓐꓯ ꓩꓴ ꓡꓳ ꓐꓯ ꓖꓶ꓿ 36 ꓕꓱ 1 ꓝꓲꓸ 5 2 ꓝꓲꓸ ꓗꓪ ꓐꓰ ꓛꓳꓽ ꓙꓳ ꓢꓴ ꓡꓰ ꓠꓴ ꓪꓽ ꓔꓯ ꓖꓴ ꓢꓲ ꓮꓽ ꓠꓱ ꓟ ꓪꓽ ꓚꓲ ꓠꓬ ꓥꓪ ꓠꓴꓽ ꓔꓯ ꓟ ꓒꓬꓱꓼ ꓡꓺꓳ ꓐꓯ ꓔꓬ ꓡꓳ꓿ ꓖꓳ ꓡꓱ ꓠꓬꓲ ꓠꓴ ꓠꓬ ꓟꓴ ꓡꓳ ꓬꓲ ꓟ ꓢꓲ ꓒꓽ ꓬꓯꓼ ꓘꓳꓽ ꓗꓪ ꓥꓪ ꓐꓯ ꓘꓶ ꓕꓱ ꓡꓱ ꓝꓸ ꓒꓬꓱ ꓩꓴ ꓗꓷ꓿ ꓕꓱ ꓡꓱ ꓐꓯ ꓖꓶ꓿ ꓬꓲ-ꓢꓷ-ꓡꓰ ꓟꓵꓽ ꓔꓯ ꓠꓶꓽ ꓟꓵꓽ ꓕꓲ ꓟꓵꓽ ꓢꓴ ꓡꓰ ꓣꓴ ꓟꓶ ꓢꓲ ꓠꓬꓲꓸ ꓜꓲˍ ꓕꓯ ꓬꓲ ꓪꓽ ꓗꓹ ꓛꓲ ꓢꓲ ꓬꓲ-ꓢꓷ-ꓡꓰ ꓔꓯ ꓜꓲˍ ꓡꓳ꓿ ꓬꓲ ꓪꓽ ꓠꓲ ꓦꓴ ꓟꓶˍ ꓕꓯ ꓬꓲ-ꓢꓷ-ꓡꓰ ꓔꓯ ꓐ-ꓐꓲ-ꓡꓴ ꓖꓶ ꓜꓲˍ ꓥꓳ꓾ ꓒ ꓫ ꓟꓵ ꓠꓲ ꓖꓶ ꓜꓲˍ ꓥꓳ꓿ ꓗꓸ ꓠꓯ ꓬꓲ-ꓢꓷ-ꓡꓰ ꓡ ꓡ ꓕꓯ ꓗꓸ ꓠꓯ ꓢꓲ ꓕꓲ ꓜꓴꓻ ꓟ ꓔꓯ ꓪꓴ-ꓢ ꓠꓲ ꓕꓲ ꓪꓽ ꓟꓸ ꓙꓽˍ ꓟ ꓖꓳ ꓡꓱ ꓠꓬꓲ ꓬꓲ-ꓢꓷ-ꓡꓰ ꓗꓪ ꓗꓪ ꓟ ꓪꓽ ꓚꓲꓳ꓾ ꓪꓽ ꓙꓵ ꓮꓽ ꓙꓵꓳ꓾ ꓬꓲꓻ ꓙꓬ ꓡꓳ ꓐꓰ ꓡꓳ ꓘꓴꓽ ꓙꓬ ꓓꓶꓽ ꓡꓰ ꓟ ꓟꓵꓽꓳ꓿ ꓚꓳ ꓡꓳ ꓗꓪ ꓟ ꓞꓳ ꓫꓵꓽ ꓐꓴ ꓡꓰ ꓦꓴ ꓗꓷ ꓒꓬꓹ ꓗꓷ ꓢꓲ ꓒꓲ ꓔ ꓟ ꓡꓳ ꓒꓱ ꓘꓹ ꓒꓱꓳ꓿ ꓟꓴ ꓡꓳꓹ ꓬꓰ ꓟ ꓢꓲ ꓒꓽ ꓬꓯꓼ ꓧꓪꓽ ꓥꓪ ꓐꓯ ꓘꓶꓽ ꓔꓯ ꓠ ꓠꓹ ꓥꓪ ꓠꓬ ꓦꓶꓻ ꓠꓲꓹ ꓡꓰ ꓚꓳ ꓡꓳ ꓡꓳ ꓗꓪ ꓟ ꓞꓳ ꓫꓵꓽ ꓟꓵꓽˍ ꓐꓰ ꓬꓲ-ꓓꓳ-ꓟꓴ ꓟꓵꓽ ꓔꓯ ꓔꓳꓹ ꓢꓲ ꓫꓸ ꓕꓱ ꓗꓷꓳ꓿ ꓮ ꓡꓲ ꓐꓯ ꓠꓬ ꓬꓲ ꓪꓽ ꓠꓽ ꓥꓪ ꓟꓵꓽ ꓔꓯ ꓟꓽ ꓒꓵꓽ ꓟꓽ ꓚ ꓒꓬꓹ ꓤ ꓗꓷ ꓓꓴ ꓗꓷ ꓡꓰ ꓝꓲ ꓠꓹ ꓟ ꓥꓪ ꓡꓯꓼ ꓪ ꓟꓵꓽˍ ꓐꓰ ꓫꓵꓸ ꓟꓲ ꓮꓽ ꓙꓵ ꓣꓴ ꓗꓷꓳ꓿ ꓖꓳ ꓡꓱ ꓠꓬꓲ ꓬꓲ-ꓢꓷ-ꓡꓰ ꓟꓵꓽ ꓗꓪ ꓟ ꓪꓽ ꓙꓵˍ ꓐꓰ ꓪꓽ ꓚꓲˍ ꓐꓰ ꓬꓲꓻ ꓙꓬ ꓡꓳˍ ꓐꓰ ꓡꓳ ꓘꓴꓽ ꓔꓯ ꓞꓳ ꓫꓵꓽ ꓗꓴꓷꓼ ꓐꓴ ꓡꓰ ꓟꓽ ꓒꓵꓽ ꓟꓽ ꓚ ꓬꓰ ꓗꓷ ꓟ ꓑꓶꓸ ꓓꓴ ꓟꓵꓽ ꓔꓯ ꓥ ꓞꓳ ꓤ ꓔꓯˍ ꓟꓲ ꓬꓰ ꓧꓳꓽ ꓧꓪ ꓥꓪ ꓠꓬ ꓟꓬ ꓔꓳꓹˍ ꓟ ꓐꓰ ꓦꓶꓻ ꓠꓲꓹ ꓡꓰ ꓪꓵꓼ ꓙꓱꓽˍ ꓠꓬꓲ ꓐꓯ ꓞꓷꓹˍ ꓥꓳ ꓥ꓿ ꓕꓱ ꓟ ꓠꓬ ꓙ ꓟꓳ ꓘꓶꓽ ꓠꓴ ꓚꓳ ꓡꓳ ꓗꓪ ꓔꓬ ꓟ ꓞꓳ ꓫꓵꓽ ꓞꓳ ꓙꓰ ꓐꓴ ꓠꓬ ꓮ ꓡꓲ ꓥ ꓟꓲ ꓬꓲ ꓪꓽ ꓫꓸ ꓔꓳ ꓓꓴ ꓬꓲ ꓪꓽ ꓟꓯꓻ ꓠ ꓗꓹ ꓥꓳ꓿ ꓕꓱ ꓟ ꓠꓬ ꓟꓴ ꓡꓳꓹ ꓬꓰ ꓟ ꓬꓰ ꓧꓳꓽ ꓧꓪ ꓥꓪ ꓐꓯ ꓘꓶꓽ ꓥꓳ꓿ ꓖꓳ ꓕꓯ 37 ꓕꓱ ꓗꓪ ꓬꓰ ꓧꓳꓽ ꓧꓪ ꓪꓽ ꓠꓬꓲˍ ꓟ ꓡꓯꓼ ꓒꓯꓹ ꓠꓬ ꓥꓪ ꓕꓯꓽ ꓢꓲ ꓗꓪ ꓚꓰꓹ ꓞ ꓢꓲ ꓬꓲ ꓦ ꓡꓰ ꓥꓪ ꓔꓯ ꓪꓴꓽ ꓔꓴˍ ꓡꓰ ꓐꓲ ꓞꓹ ꓟ ꓡꓳ ꓖꓳ ꓕꓲ ꓟ ꓗꓪ ꓧꓳꓽ ꓙꓰˍ ꓡꓳ ꓐꓯ ꓫꓵ꓿ ꓡꓳ ꓘꓴꓽ ꓓꓽ ꓟ ꓕꓲ ꓟ ꓗꓪ ꓙꓳ ꓪꓴꓽ ꓔꓴˍ ꓡꓰ ꓒ ꓐꓲ ꓙꓳˍ ꓙꓳ꓿ ꓕꓲ ꓟ ꓠꓬ ꓬꓲ ꓫꓵꓸ ꓚꓰ ꓦ ꓐꓬꓱꓽ ꓟꓳˍ ꓟ ꓬꓲ ꓑꓰꓹ ꓟꓳˍ ꓟ ꓡꓰ ꓐꓰ ꓔ ꓧꓳꓽ ꓔꓯꓹ ꓙꓰꓳ ꓐꓯ ꓕꓯ ꓟꓴ ꓖꓶ ꓓꓳ ꓕꓳ ꓗꓪ ꓓ ꓬꓳ-ꓦ ꓔꓯ ꓧꓳꓽ ꓬꓰˍ ꓟ ꓡꓰ ꓐꓰ ꓥꓪ ꓔꓯ ꓧꓳꓽ ꓓꓳ ꓙꓰˍ ꓡꓳ꓿ ꓖꓳ ꓡꓱ ꓢꓲ ꓬꓲ ꓡꓰ ꓥꓪ ꓔꓯ ꓪꓵꓽ ꓔꓳ ꓐꓲ ꓞꓹ ꓟ ꓡꓳ ꓖꓳ ꓖꓳ ꓟ ꓗꓪ ꓧꓳꓽ ꓚꓳ ꓙꓰˍ ꓕꓯ ꓖꓳ ꓗꓪ ꓐꓲ ꓞꓹ ꓟ ꓪꓵꓽ ꓔꓳ ꓮꓽ ꓙꓵ ꓠꓬ ꓬꓲ ꓙꓴˍ ꓡꓰ ꓥ ꓐꓷ꓿ ꓬꓲ ꓙꓴ ꓬꓲ ꓧꓪꓽ ꓟꓽ ꓙꓳ꓿ ꓗꓪ ꓠꓬꓹ ꓕꓱ ꓠꓲ ꓒꓬꓹ ꓤ ꓖꓴ ꓗꓴꓸ ꓤ ꓖꓴ ꓟ ꓡꓲ ꓛꓲ ꓧꓪꓽ ꓠꓲ ꓜꓽ ꓖꓴ ꓡꓰꓳ ꓫꓵꓽ ꓪꓵꓽ ꓔꓳ ꓙꓳ ꓙꓳ ꓫꓵꓻ ꓟꓳ ꓪꓵꓽ ꓔꓳ ꓓꓽ ꓖꓽ ꓡ ꓪꓴꓸ ꓓꓵ ꓥ ꓙꓳ ꓛꓲ ꓒꓯꓹ ꓥ ꓙꓳ ꓛꓲ ꓪꓵꓽ ꓛꓲ ꓗꓸ ꓥ ꓙꓳ꓿ ꓡ ꓞꓳ ꓮ ꓐꓬꓱꓳ ꓐꓯ ꓢꓲ ꓬꓲꓻ ꓧꓳꓽ ꓪ ꓡꓰ ꓥꓪ ꓔꓯ ꓪꓴꓽ ꓔꓳ ꓕꓱ ꓟ ꓕꓱ ꓟꓬ ꓟ ꓢꓯꓸ ꓡ ꓗꓴꓸ ꓡ ꓐꓰ ꓐꓯ ꓠꓬꓲ ꓥꓪ ꓡꓰ ꓟꓳꓸ ꓡꓳꓸ ꓬꓲ ꓟꓸ ꓢꓲ ꓒꓽ ꓬꓯꓼ ꓧꓪꓽ ꓗꓪ ꓠꓴ ꓢꓷꓸˍ ꓡꓳ ꓐꓰ ꓒꓳꓹ ꓖꓶ ꓗꓷꓳ꓿ ꓐ ꓡ ꓖꓶ ꓬꓲ ꓟꓽ ꓐꓯ꓾ ꓟꓽ ꓐ ꓡ ꓖꓶ ꓟꓽ ꓐꓯ꓿ ꓮ ꓕꓲ ꓫꓬꓼ ꓬꓯꓼ ꓠꓴ ꓡꓰ ꓢꓷꓸˍ ꓥꓳ ꓡꓯ ꓐꓯ ꓗꓪ ꓕꓱ ꓟ ꓮꓽ ꓘꓶꓸ ꓐꓯ ꓜꓳꓽ ꓫꓵꓽ ꓕꓲ ꓘꓶꓽ ꓔꓲ ꓥꓳ ꓥ꓿ ꓮ ꓡꓲ ꓖꓶ ꓦꓶꓻ ꓟꓽ ꓠ ꓕꓲ ꓫꓵꓽ ꓟ ꓠꓴ ꓢꓷꓸˍ ꓥꓳ ꓐꓰ ꓒꓳꓹ ꓖꓶ ꓗꓷꓳ꓿ ꓖꓳ ꓕꓯ ꓬꓲ ꓡꓰ ꓥꓪ ꓔꓯ ꓪꓴꓽ ꓔꓳ ꓕꓱ ꓟꓬ ꓟ ꓔꓯ ꓕꓱ ꓡꓱ ꓟꓷꓽ ꓠꓷꓹ ꓝꓸ ꓖꓶ꓿ ꓙꓳ ꓡꓰ ꓟ ꓪꓴꓽ ꓔꓳ ꓬꓯꓼ ꓧꓪꓽ ꓗꓪ ꓐꓯ ꓘꓶꓽ ꓔꓯ ꓠ ꓠꓹ ꓪꓴꓽ ꓔꓳ ꓔꓯ ꓫꓸ ꓕꓱ ꓫꓸ ꓕꓱ ꓫꓵꓽ ꓥ꓿ ꓢꓯꓸ ꓡ ꓟꓽ ꓠꓽ ꓐꓯˍ ꓟ ꓠꓴ ꓪꓽ ꓔꓯ ꓟꓴ ꓡꓳꓹ ꓬꓲ ꓟ ꓢꓲ ꓒꓽ ꓬꓯꓼ ꓘꓳ ꓪ ꓥꓪ ꓡꓰ ꓢꓯꓼ ꓦ ꓧꓳꓽ ꓖꓶ ꓢꓲ ꓢꓯꓸ ꓡ ꓝꓲˍ ꓥꓳ꓿ ꓪꓵꓽ ꓔꓳ ꓕꓲ ꓒꓵꓽ ꓟ ꓔꓯ ꓡꓳ ꓘꓴꓽ ꓒ ꓑꓲꓸ ꓥ ꓐꓯˍ ꓟ ꓥ ꓮ ꓠꓬꓲ ꓔꓴ ꓮ ꓠꓬꓲ ꓟꓶꓽ ꓥ ꓡꓰ ꓟꓽ ꓢꓷ꓿ ꓬꓲ ꓙꓳꓽ ꓠꓳꓽ ꓖꓶ ꓢꓲ ꓧꓪꓽ ꓓꓱꓼ ꓡ ꓝꓲˍ ꓥꓳ꓿ ꓢꓯꓼ ꓦ ꓧꓳꓽ ꓖꓶ ꓢꓲ ꓢꓯꓸ ꓡ ꓝꓲˍ ꓠꓬꓲ ꓥꓪ ꓠꓽ ꓬꓲꓼ ꓧꓳꓽ ꓧꓪꓽ ꓥ ꓟ ꓠꓴ ꓪꓽ ꓢꓷꓸ ꓡꓰˍ ꓥꓳ ꓐꓯ ꓖꓶ ꓐꓯˍ ꓡꓳ꓿ ꓮ ꓕꓯ ꓪꓴ-ꓢ ꓠꓲꓹ ꓔꓯ ꓕꓱ ꓡꓰ ꓪꓴ-ꓢ ꓦ ꓡꓰ ꓐꓯ ꓖꓶ ꓔꓯ ꓬꓲ ꓠꓬ ꓟꓷꓽ ꓠꓷꓹ ꓝꓸ ꓠꓬ ꓪꓵꓽ ꓔꓳ ꓠꓴ ꓪꓽ ꓠꓬ ꓬꓲ ꓙꓳꓽ ꓬꓲ ꓝꓲꓸ ꓖꓶ ꓪꓺꓼ ꓙꓳ꓾ ꓞꓳ ꓧꓪꓽ ꓖꓶ ꓓꓱꓼ ꓡ ꓥꓳ ꓙꓳ꓾ ꓗꓴꓹ ꓙꓲ ꓖꓶ ꓪꓺꓼ ꓥꓳ ꓙꓳ꓾ ꓢꓯꓼ ꓖꓶ ꓦ ꓡ ꓥ꓾ ꓠꓬ ꓢꓶꓽ ꓖꓶ ꓟꓳꓻ ꓡ ꓥ꓿ ꓠꓴ ꓪꓽ ꓠꓬ ꓞꓳ ꓤ ꓕꓲ ꓧꓪꓹ ꓒꓬꓱꓼ ꓡ ꓓꓴ ꓥ꓿ ꓕꓱ ꓡꓰ ꓟꓷꓽ ꓠꓷꓹ ꓝꓸ ꓖꓶ ꓗꓷꓳ꓿ ꓖꓳ ꓡꓱ ꓠꓬꓲ ꓥꓪ ꓠꓬ ꓥꓪ ꓔꓯ ꓖꓶ ꓡ ꓟ ꓕꓵꓼ ꓪ ꓡꓰ ꓟꓷꓽ ꓠꓷꓹ ꓝꓸ ꓔꓬ ꓕꓯ ꓪꓴꓽ ꓔꓳ ꓠꓬ ꓚꓵ ꓡꓰ ꓗ ꓡ ꓝꓸ ꓡꓯꓽ ꓘꓳ ꓡꓰ ꓟ ꓢꓯꓼ ꓑ ꓙꓽ ꓗꓲ ꓗ ꓡ ꓗꓲ ꓗ ꓡ ꓗꓲ ꓗ ꓡ ꓪꓵꓽ ꓔꓳ ꓢꓴ ꓪꓵꓽ ꓔꓳ ꓗꓲ ꓗ ꓗꓲ ꓗ ꓗꓲ ꓗ ꓕꓱ ꓡꓱ ꓠꓴ ꓢꓪꓸ ꓠꓬ ꓢꓲꓽ ꓟ ꓬꓲ ꓙꓳ ꓕꓲ ꓒꓵꓽ ꓟ ꓟꓵꓽ ꓓꓵ ꓡ ꓕꓯ ꓶꓻ ꓔ ꓕꓲ ꓟ ꓡꓰ ꓐꓰ ꓪꓵꓽ ꓔꓳ ꓕꓲ ꓕꓲ ꓒꓵꓽ ꓟ ꓠꓬ ꓚꓵ ꓡꓰ ꓗ ꓡ ꓟꓶ ꓡ ꓐꓯ ꓫꓵ꓿ ꓥꓪ ꓡꓳꓸ ꓠꓬꓲ ꓔꓬ ꓕꓯ ꓪꓵꓽ ꓔꓳ ꓗꓪ ꓬꓲ ꓙꓳꓽ ꓠꓳꓽ ꓠꓬꓲ ꓬꓲ ꓧꓪꓽ ꓓꓱꓼ ꓠꓬꓲ ꓗꓴꓹ ꓙꓵꓽ ꓟꓲ ꓙꓳ ꓡ ꓡꓳ ꓕꓲ ꓖꓳ ꓡꓱ ꓔꓱꓹ ꓠꓬꓲ ꓖꓳ ꓡꓱ ꓐꓯ ꓫꓵ ꓟ ꓞꓯꓼ ꓫꓵꓻ ꓟꓳ ꓕꓱ ꓟ ꓙꓵꓽ ꓟ ꓗꓪ ꓪꓵꓽ ꓔꓳ ꓕꓱ ꓟ ꓙꓵꓽ ꓗꓪ ꓬꓲ ꓙꓳꓽ ꓬꓲ ꓟꓲ ꓕꓲ ꓣꓳ ꓛꓬ ꓛꓬ ꓕꓲ ꓡꓰ ꓔꓶ ꓬꓰ ꓟ ꓡꓰ ꓠꓹ ꓔꓯ ꓬꓲ ꓗꓴꓸ ꓙꓲ ꓖꓶ ꓔ ꓛꓲ ꓬꓲ ꓗꓴꓸ ꓙꓲ ꓖꓶ ꓑꓲꓸ ꓖꓶ ꓠꓬ ꓢꓶꓽ ꓖꓶ ꓗꓷ ꓖꓶ ꓪꓴꓸ ꓞꓱ ꓖꓶ ꓣꓳ ꓖꓶ ꓮ ꓠꓽ ꓪꓴ-ꓢ ꓡꓰ ꓕꓱ ꓡꓱ ꓬꓰ ꓕꓯ ꓬꓲ ꓟꓳꓻ ꓐꓯ ꓫꓵ꓿ ꓖꓳ ꓡꓱ ꓥ ꓟꓲ ꓬꓲ ꓪꓽ ꓠꓯꓸꓼ ꓗꓪ ꓦ ꓓꓴ ꓢꓯꓼ ꓟꓽ ꓓꓯꓹ ꓢꓰꓽ꓿ ꓮꓽ ꓙꓵ ꓠꓬ ꓫꓵꓻ ꓟꓴ ꓝꓴꓸ ꓧꓶꓽ ꓕꓱ ꓡꓰ ꓗꓳ ꓓꓱꓽ ꓡꓰ ꓕꓱ ꓡꓰ ꓬꓲ ꓔ ꓓꓳꓽ ꓔꓬ ꓖꓳ ꓕꓯ ꓬꓯꓼ ꓧꓪꓽ ꓧꓪꓽ ꓡꓰ ꓥꓪ ꓔꓯ ꓡ ꓞꓳ ꓐꓰꓳ ꓠꓴ ꓠꓬ ꓟꓲꓽ ꓦꓲ ꓔꓯ ꓕꓵꓼ ꓪ ꓖꓶ ꓢꓲ ꓟꓲꓽ ꓦꓲ ꓟ ꓔꓯ ꓫꓸ ꓕꓱ꓿ ꓟꓴ ꓡꓳꓹ ꓬꓰ ꓟ ꓢꓲ ꓒꓽ ꓬꓰ ꓧꓳꓽ ꓪ ꓡꓰ ꓡꓲ ꓛꓲ ꓡꓲ ꓛꓱꓽ ꓟ ꓟꓲꓽ ꓦꓲ ꓠꓴ ꓔꓯ ꓙꓱꓼ ꓡ ꓢꓲ ꓠꓬꓲ ꓫꓵꓻ ꓟꓳ ꓕꓱ ꓟ ꓢꓯꓸ ꓡ ꓠꓹ ꓟ ꓢꓯꓼ ꓧꓳꓽ ꓖꓶ꓿ ꓳ ꓡꓰ ꓐꓯ ꓠꓴ ꓬꓲ ꓫꓵꓸ ꓚꓬꓴ ꓐꓯ ꓕꓯ ꓬꓲ ꓠꓬ ꓖꓳ ꓡꓱ ꓟꓷꓽ ꓠꓷꓹ ꓝꓸ ꓗꓷꓳ꓿ ꓖꓳ ꓡꓱ ꓟꓷꓽ ꓠꓷꓹ ꓝꓸ ꓗꓷ ꓕꓯ ꓐꓯ ꓖꓶ ꓕꓯ ꓬꓰ ꓧꓳꓽ ꓗꓪ ꓥꓪ ꓔꓯ ꓖꓶ ꓡ ꓟ ꓕꓵꓼ ꓪ ꓡꓰ ꓐꓰ ꓥꓪ ꓡꓰ ꓟꓷꓽ ꓠꓷꓹ ꓝꓸ ꓗꓷ ꓠꓬ ꓬꓲ ꓪꓽ ꓠꓯꓸꓼ ꓗꓪ ꓦ ꓓꓴ ꓢꓯꓼ ꓓꓵꓽ ꓡꓰ ꓢꓲ ꓢꓯꓸ ꓡ ꓢꓲ ꓠꓬꓲ ꓟꓯꓼ ꓜꓴ ꓓꓽ ꓟ ꓕꓲ ꓜꓴ ꓒꓬꓱꓼ ꓡꓺꓳ꓿ ꓮꓽ ꓢꓳ ꓠꓬ ꓪꓵꓽ ꓔꓳꓸ ꓡꓰ ꓞꓲ ꓠ ꓕꓲ ꓘꓴꓽ ꓗꓪ ꓠꓬ ꓮꓽ ꓙꓵ ꓢꓯꓸ ꓡꓺꓳ ꓫꓵꓽ꓿ ꓟꓯꓼ ꓜꓴ ꓓꓽ ꓟ ꓕꓲ ꓜꓴ ꓟ ꓬꓳ-ꓢꓴ ꓠꓬꓲ ꓠꓬ ꓮ ꓡꓲ ꓟ ꓪꓵꓽ ꓔꓳ ꓟ ꓮ ꓡꓲ ꓟ ꓔꓯ ꓝꓸ ꓬꓰ ꓣꓳ ꓟꓽ ꓢꓷꓸ ꓥ꓿ ꓮ ꓟ ꓥꓪ ꓪꓵꓽ ꓔꓳ ꓡꓯ ꓠꓴ ꓚꓬꓹ ꓗꓪ ꓕꓽ ꓙꓰ ꓝꓲ ꓟꓽ ꓐꓯ꓿ ꓪꓴ-ꓢ ꓢꓷꓸ ꓡꓯ ꓥ꓿ ꓮ ꓟ ꓪꓵꓽ ꓔꓳ ꓮ ꓟ ꓮ ꓡꓲ ꓕꓲ ꓗꓳꓹ ꓓꓵꓽ ꓗꓪ ꓟ ꓪꓴ-ꓢ ꓬꓰ ꓕꓯ ꓠꓬ ꓮꓸ ꓫꓵ ꓖꓶ ꓒꓶꓻ ꓟꓽ ꓛꓵꓳ ꓫꓵꓽ꓿ ꓗꓷ ꓗ ꓡ ꓝꓸ ꓡꓯꓽ ꓘꓳ ꓡꓰꓳ꓿ ꓪꓵꓽ ꓔꓳ ꓕꓲ ꓟ ꓡꓰ ꓟꓽ ꓒꓲꓼ ꓡꓰ ꓥꓪ ꓔꓯ ꓡꓯꓼ ꓝꓲꓸ ꓪꓵꓽ ꓟ ꓟꓽ ꓙꓳ ꓡꓯꓽ ꓗꓷ ꓕꓽ ꓐꓯ ꓐꓯ ꓓꓴ ꓖꓶ ꓟꓽ ꓙꓳ꓿ ꓮꓽ ꓙꓵ ꓐꓲ ꓜꓲꓼ ꓟ ꓞꓳ ꓤ ꓒꓬꓱꓼ ꓡꓺꓳ꓿ ꓖꓳ ꓕꓯ ꓬꓰ ꓧꓳꓽ ꓧꓪ ꓡꓰ ꓥꓪ ꓔꓯ ꓕꓱ ꓡꓱ ꓐꓯˍ ꓡꓳ꓿ ꓡ ꓞꓳ ꓮ ꓐꓬꓱꓳ꓾ ꓬꓲ-ꓢꓷ-ꓡꓰ ꓐꓴ ꓠꓬ ꓪꓵꓽ ꓔꓳ ꓙꓴꓽ ꓕꓱ ꓕꓶꓽ ꓡꓰ ꓐꓰ ꓗꓹ ꓡꓳ꓿ ꓪꓵꓽ ꓔꓳ ꓙꓴꓽ ꓬꓲ ꓙꓴꓽ ꓟ ꓔꓯ ꓐꓱ ꓫꓵꓽ ꓥ ꓐꓷˍ꓿ ꓬꓲ ꓪꓽ ꓡꓰ ꓥꓪ ꓠꓴꓽ ꓠꓬ ꓙꓴꓻ ꓡꓰꓳ꓿ ꓮꓸ ꓫꓵ ꓥꓳ ꓡꓳꓸ ꓓꓴ ꓟꓽ ꓙꓳ ꓪ꓿ ꓥꓪ ꓠꓴꓽ ꓔꓯ ꓠꓬ ꓡꓳ ꓒꓰꓹꓳ ꓐꓯˍ ꓡꓳ꓿ ꓬꓲ-ꓢꓷ-ꓡꓰ ꓡꓰ ꓪꓰ ꓐꓯ ꓔꓬ ꓐꓯ ꓫꓵꓽ ꓥꓪ ꓠꓴꓽ ꓔꓯ ꓠꓬ ꓪꓴ-ꓢ ꓠꓲ ꓡꓳ ꓒꓰꓹ ꓗꓷꓳ ꓐꓯˍ꓿ ꓮꓽ ꓢꓳ ꓣꓳ ꓐꓯ ꓔꓯ ꓪꓴ-ꓢ ꓠꓲ ꓡꓳ ꓒꓰꓹꓳ ꓐꓯ ꓟꓽ ꓡꓳ ꓒꓰꓹ ꓢꓲ ꓐꓯˍ ꓟ ꓡꓳ ꓒꓰꓹ ꓟꓽ ꓠ ꓐꓯ ꓫꓵꓽ꓿ ꓥꓪ ꓘꓶꓽ ꓫꓵꓽ ꓔꓯ ꓥꓪ ꓟꓽ ꓣꓷꓠꓸ ꓟꓽ ꓬꓰ ꓣꓷꓠꓸ ꓥꓳ ꓐꓯ ꓫꓵꓽ꓿ ꓐꓯ ꓔ ꓟ ꓡꓰ ꓐꓰ ꓥꓪ ꓕꓲ ꓛꓱꓽ ꓟ ꓠꓬ ꓒ ꓐꓲ ꓒ ꓜꓲꓼ ꓬꓰ ꓥꓳ ꓐꓯ ꓫꓵꓽ꓿ ꓪꓴꓸ ꓡꓰ ꓐꓯ ꓕꓯ ꓖꓳ ꓡꓱ ꓠꓬꓲ ꓠꓴ ꓠꓬ ꓟꓷꓽ ꓠꓷꓹ ꓝꓸ ꓢꓲ ꓒꓽ ꓬꓰ ꓧꓳꓽ ꓪ ꓡꓰ ꓕꓱ ꓡꓱ ꓐꓯ ꓩꓴ ꓡꓺꓳ ꓐꓯ ꓖꓶ꓿ ꓥꓪ ꓑ ꓫꓬꓼ ꓐꓴꓳ ꓥꓪ ꓡꓰ ꓠꓴ ꓪꓽ ꓡꓱꓼ ꓜꓴ ꓒꓴ ꓗꓷ ꓢꓲ ꓠꓴ ꓪꓽ ꓔꓯ ꓢꓯꓸ ꓡ ꓝꓲ ꓢꓲ ꓠꓬꓲ ꓬꓲ-ꓢꓷ-ꓡꓰ ꓟꓵꓽ ꓗꓪ ꓠꓴ ꓪꓽ ꓔꓯ ꓧꓳꓽ ꓬꓲꓼ ꓙꓰˍ ꓥꓳ꓿ ꓠꓴ ꓪꓽ ꓔꓯ ꓧꓳꓽ ꓬꓲꓼ ꓙꓰˍ ꓥꓳ꓿ ꓕꓱ ꓟ ꓠꓬ ꓬꓲ-ꓢꓷ-ꓡꓰ ꓐꓴ ꓠꓬ ꓐ-ꓐꓲ-ꓡꓴ ꓟꓵꓽ ꓗꓪ ꓔꓬ ꓕꓯ ꓟꓽ ꓦꓬꓼ ꓠꓬꓲ ꓥꓳ꓿ ꓒ-ꓫ ꓟꓵꓽ ꓗꓪ ꓗꓸ ꓠꓯꓸ ꓠꓬ ꓒ-ꓫ ꓟꓲ-ꓓꓲ ꓞꓳ ꓤ ꓠꓲꓹ ꓦꓴ ꓔꓯꓹ ꓬꓲ ꓢꓲ ꓠꓲ ꓬꓲ ꓟꓶꓽ ꓡꓱꓻ ꓬꓰ ꓟ ꓠꓬ ꓒ-ꓫ ꓟꓵꓽ ꓗꓪ ꓚꓳꓸ ꓬꓲꓼ ꓡ ꓟ ꓕꓲ ꓐꓱ ꓖꓳ ꓟ ꓠꓬ ꓠꓲꓹ ꓟ ꓬꓯꓼ ꓠꓲ ꓱ-ꓢꓲ-ꓡ ꓠꓲ ꓧꓳꓽ ꓡ ꓕꓲ ꓩꓴ ꓟ ꓐ-ꓐꓲ-ꓡꓴ ꓟꓵꓽ ꓗꓪ ꓚꓳꓸ ꓡ ꓡ ꓟ ꓠꓬ ꓢꓳ-ꓡꓳ-ꓑ-ꓑꓷ ꓐꓴ ꓠꓲ ꓧꓳꓽ ꓡ ꓟ ꓖꓳ ꓡꓱ ꓠꓬꓲꓽ ꓢ ꓚꓪꓽ ꓬꓲꓼ ꓡ ꓟ ꓙꓳˍ꓿ ꓬꓲ ꓪꓴꓸ ꓕꓲ ꓧꓪꓹ ꓟ ꓠꓬ ꓡ ꓥꓪꓽ ꓟꓶꓽ ꓔꓯ ꓟꓽ ꓐꓲ ꓞꓳ ꓤ ꓠꓬ ꓬꓲ ꓡ ꓔꓬ ꓖꓳ ꓗꓪ ꓐ-ꓐꓲ-ꓡꓴ ꓟꓵꓽ ꓗꓪ ꓬꓲ ꓡ ꓟ ꓠꓬ ꓥꓪꓽ ꓟꓶꓽ ꓡꓰ ꓬꓲ ꓡ ꓫꓵꓽ ꓮꓸ ꓫꓵ ꓑꓶꓸ ꓓꓴ ꓚꓲ ꓛꓬ ꓟꓵꓽ ꓗꓪ ꓟꓽ ꓔꓬ ꓟ 70 ꓘꓳꓼ ꓗꓷ ꓡꓰ ꓕꓯ ꓟꓵꓽ ꓔꓯ ꓡꓰ ꓟꓲ-ꓓꓲ-ꓳ ꓞꓳ ꓟꓳ ꓕꓲ ꓗ ꓟ ꓡꓰ ꓫꓵꓽ ꓖꓴ ꓤ ꓠꓱ ꓕꓲ ꓑ ꓟ ꓠꓬ ꓢꓶꓸ ꓟꓽ ꓢꓷꓸ ꓗꓷ ꓡꓰ ꓮ ꓟꓶ ꓬꓴ-ꓕꓯ ꓟꓵꓽ ꓮ ꓡꓲ ꓟꓶ ꓔꓬ ꓟ ꓕꓽ ꓢꓽ ꓛꓬ ꓕꓯ ꓙꓳ ꓡꓰ ꓟ 30 ꓘꓳꓼ ꓥꓪ ꓠꓬ ꓕꓯ ꓔꓬ ꓟ 50 ꓘꓳꓼ ꓥꓪ ꓕ ꓐ ꓒ ꓡ ꓕꓯ ꓟ ꓔꓯ ꓓꓵꓽ ꓙ ꓠꓬ 50 ꓘꓳꓼ ꓙꓳ ꓡꓳ꓿ ꓥꓪ ꓦꓵ ꓟꓵꓽ ꓠꓬ ꓟ ꓝꓲ ꓟꓵꓽ ꓥꓪ ꓖꓪ ꓟꓽ ꓔꓬ ꓟ ꓡꓰ ꓠꓲ 50 ꓘꓳꓼ ꓮ ꓕꓯ ꓮ ꓐ ꓐꓴ ꓕꓲ ꓑ ꓥꓳ ꓐꓯ ꓠꓽ ꓠꓲ ꓖꓳ ꓟꓶ ꓡꓰ ꓖꓳ ꓟꓬ ꓡꓰ ꓟꓽ ꓞꓲ ꓥꓪ ꓤ ꓠꓱ ꓕꓲ ꓑ ꓟ ꓥꓳ ꓐꓯ ꓠꓽ ꓠꓲ ꓙꓰ ꓡꓰ ꓟꓽ ꓙꓰ ꓝꓳ꓿ 40 ꓘꓳꓼ ꓓꓳ ꓡ ꓡꓰ ꓟꓽ ꓙꓰ ꓝꓳ꓿ ꓢꓷꓸ ꓡꓰ ꓟꓽ ꓢꓷꓸ ꓙꓰ ꓡꓰ ꓙꓰ ꓠꓲ ꓟꓽ ꓫꓵ ꓬꓲ-ꓢꓷ-ꓡꓰ ꓟꓽ ꓥ ꓟꓽ ꓗꓪꓸ ꓫꓵ ꓟꓽ ꓗꓪꓸ ꓫꓵ ꓟ ꓔꓯ ꓔ ꓫꓵ꓿ ꓬꓲ-ꓢꓷ-ꓡꓰ ꓐꓴ ꓥ ꓟꓲ ꓐ-ꓐꓲ-ꓡꓴ ꓟꓵꓽ ꓗꓪ ꓪꓴꓽ ꓡ ꓕꓯ ꓖꓪ ꓠꓬ ꓪ ꓔꓲ ꓒ ꓠꓲ ꓒ ꓕꓲ ꓔꓬ ꓟ ꓑꓶꓸ ꓓꓴ ꓠꓲ ꓜꓽ ꓢ ꓔꓬ ꓢ ꓫꓬ ꓖꓪ ꓪ ꓔꓲ ꓒ ꓟꓲ ꓜꓲꓽ ꓜꓲꓽ ꓡꓰ ꓬꓰ ꓟ ꓗꓪ ꓚꓳ ꓠꓲ ꓮꓽ ꓘꓶꓸ ꓜꓽ ꓢ ꓔꓬ ꓢ ꓟ ꓕꓲ ꓔꓳꓸ ꓗꓪ ꓔꓬ ꓪ ꓡꓰ ꓫꓵ꓿ ꓮ ꓕꓯ ꓖꓪ ꓚꓲ ꓛꓬ ꓟꓵꓽ ꓡ ꓬꓲ ꓡꓯ ꓐꓯ ꓕꓯ ꓚꓲ ꓛꓬ ꓟꓵꓽ ꓗꓪ ꓠꓬ ꓮꓸ ꓫꓵ ꓗꓷ ꓡꓰ ꓪ ꓟꓴ ꓘꓶꓸ ꓬꓲ ꓡꓯꓹ ꓗꓳꓸ ꓢ-ꓟ-ꓡꓲ ꓡ ꓞꓳ ꓕꓲ ꓒ ꓐꓲ ꓙꓰ ꓔꓬ ꓪ ꓖꓪ꓿ ꓪꓴꓸ ꓕꓲ ꓔꓯ ꓡꓰ ꓶꓸ ꓡꓯꓽ ꓘꓳ ꓠ ꓔ ꓪ ꓬꓳ ꓦꓲ ꓬꓰ ꓢꓴ ꓦꓲ ꓒꓬꓱꓼ ꓬꓲ ꓬꓳ ꓦ ꓖꓶ ꓓꓳ ꓬꓰ ꓢꓴ ꓦ ꓖꓶ ꓓꓳ ꓒ ꓐꓲ ꓠꓽ ꓟꓽ ꓔꓬ ꓐꓯˍ ꓟꓲ ꓖꓳ ꓕꓲ ꓜꓴ ꓟ ꓔꓯ ꓖꓼ ꓔꓲ ꓪ ꓓꓶꓽ ꓡꓯꓽ ꓘꓳ ꓪ ꓬꓳ ꓦꓲ ꓚꓰ ꓟ ꓣꓳ ꓡꓲ ꓪ ꓮꓽ ꓘꓶꓸ ꓪꓴꓽ ꓧꓶˍ ꓖꓯ ꓮ ꓕꓯ ꓠꓬ ꓮꓸ ꓙꓬ ꓡꓰ ꓮꓸ ꓙꓬ ꓘꓶꓸ ꓟꓽ ꓙꓳ ꓐ-ꓐꓲ-ꓡꓴ ꓟꓵꓽ ꓗꓪ ꓠꓬ ꓮꓸ ꓙꓬ ꓮꓸ ꓙꓬ ꓡꓱꓼ ꓙꓱ ꓮꓸ ꓙꓬ ꓮꓸ ꓫꓵ ꓖꓶ ꓙꓳˍ ꓖꓴˍ ꓕꓯ ꓠꓬ ꓬꓲꓼ ꓙꓰ ꓠꓲꓹ ꓟꓽ ꓫꓵ꓿ ꓪꓴꓸ ꓡꓰ ꓟꓲ ꓪꓴ-ꓢ ꓠꓬ ꓡꓽ ꓡꓯ ꓐꓯ ꓕꓯ ꓠꓬ ꓥꓪ ꓟꓶ ꓠꓬ ꓡꓽ ꓣꓳ ꓫꓵ ꓟꓽ ꓬꓲꓼ ꓙꓰ ꓟ ꓟꓬꓽ꓿ ꓖꓪ ꓡꓽ ꓛꓲ ꓕꓯ ꓗꓸ ꓠꓯꓸ ꓠꓬ ꓖꓳ ꓟ ꓗꓸ ꓠꓯꓸ ꓮꓽ ꓡ ꓥ 80 ꓘꓳꓼ ꓛꓲ ꓕꓯ ꓢꓲ ꓠꓲ ꓱ ꓢꓲ ꓡ ꓕꓲ ꓧꓪꓹ ꓡ ꓬꓲ꓿ ꓬꓲ ꓠꓲ ꓕꓲ ꓐꓴ ꓧꓳꓽ ꓟ ꓕꓲ ꓟꓶꓽ ꓐꓲ ꓟꓽ ꓐꓲ ꓕꓲ ꓟꓶꓽ ꓙꓳ ꓟꓽ ꓙꓳ꓿ ꓮ ꓕꓯ ꓗꓸ ꓠꓯꓸ ꓢ ꓚꓪ ꓕꓲ ꓚꓪ ꓬꓲꓼ ꓙꓰ ꓟ ꓠꓬ ꓠꓲ ꓬꓰ ꓟ ꓬꓰ ꓬꓲꓼ ꓙꓰ ꓟ ꓠꓬ ꓬꓲ ꓕꓲ ꓪꓽ ꓡꓰ ꓬꓲ ꓛꓳꓽ ꓒꓯꓹ ꓗꓪ ꓛꓳꓽ ꓢ ꓡꓰ ꓪꓽ ꓕꓲ ꓡꓯꓼ ꓥꓳ꓿ ꓛꓳꓽ ꓬꓲꓼ ꓙꓰ ꓢꓴ ꓖꓶ ꓟꓽ ꓙꓳ꓿ ꓖꓳ ꓡꓱ ꓥ ꓕꓯ ꓬꓲ-ꓢꓷ-ꓡꓰ ꓟꓵꓽ ꓗꓪ ꓚꓪ ꓬꓲꓼ ꓙꓰ ꓢꓴ ꓠꓬ ꓟꓬꓸ ꓠ ꓟꓽ ꓙꓳ꓿ ꓥꓪ ꓠꓴꓽ ꓟꓵꓽ ꓠꓬ ꓙꓬ ꓓꓶꓽ ꓓꓶꓽ ꓗꓷ ꓡꓰ ꓐꓯ ꓮꓽ ꓤ ꓮꓽ ꓤ ꓮꓽ ꓤ ꓬꓲꓼ ꓡ ꓢꓴ ꓙꓳ ꓗꓴꓸ ꓔꓯ ꓣꓳ ꓖꓶ ꓟꓽ ꓢꓷꓸ ꓖꓶ ꓖꓳ ꓟ ꓠꓬ ꓢꓲꓽ ꓫꓬ ꓕꓳ ꓗꓪ ꓟꓽ ꓐꓯ ꓟꓸ ꓖꓶ ꓡ꓿ ꓞꓳ ꓤ ꓬꓲ ꓡꓲꓽ ꓗꓪ ꓐꓯ ꓥꓳ ꓟ ꓠꓬ ꓮ ꓣꓳ ꓚꓲ ꓛꓬ ꓟꓵˍ ꓟꓶ ꓮꓽ ꓘꓶꓸ ꓔꓬ ꓧꓹ ꓣꓳ ꓙꓱ-ꓣꓴ-ꓢ-ꓡꓱ ꓡꓳ ꓒꓱ ꓗꓷ ꓠꓲ ꓫꓬꓹ ꓜꓶꓻ ꓪꓴ ꓜꓳ꓿ ꓮ ꓣꓳ ꓖꓶ ꓙꓰ ꓠꓬꓲ ꓡꓯꓼ ꓐꓯ ꓖꓪ ꓡꓽ ꓬꓲ ꓡꓽ ꓬꓲ ꓠꓬ ꓡꓽ ꓡ ꓢꓲ ꓠꓲ ꓚꓬꓹ ꓡ ꓢꓴ ꓗꓷ ꓗꓸ ꓠꓯꓸ ꓠꓬ ꓙꓳˍ ꓥꓳ꓿ ꓖꓳ ꓗꓪ ꓔꓬ ꓖꓳ ꓗꓪ ꓟꓬꓽ ꓡ ꓥꓪꓽ ꓟꓶ ꓟ ꓠꓬ ꓫꓵꓽ ꓟꓶ ꓫꓵꓽ ꓟꓶ ꓟ ꓠꓬ ꓕꓲ ꓢꓯꓹ ꓮ ꓙ ꓙ ꓠꓬ ꓖꓳ ꓡꓱ ꓟꓬꓽ ꓡ ꓪꓳ ꓫꓵ꓿ ꓖꓳ ꓡꓱ ꓥ ꓟꓲ ꓬꓲ ꓪꓽ ꓟꓵꓽ ꓗꓪ ꓙꓬ ꓓꓶꓽ ꓓꓶꓽ ꓗꓷ ꓡꓰꓳ ꓐꓯˍ ꓟ ꓔꓯ ꓔꓱꓹ ꓠꓬꓲ ꓕꓯ ꓬꓲ-ꓫꓲ-ꓚꓲ ꓦꓬꓼ ꓠꓬꓲ ꓗꓪ ꓠꓬ ꓬꓲ-ꓢꓷ-ꓡꓰ ꓐꓴ ꓐꓯ ꓔꓬ ꓟ ꓠꓬ ꓥꓪ ꓠꓴꓽ ꓟꓵꓽ ꓠꓬ ꓟꓽ ꓙꓳˍ ꓖꓴ ꓪ꓾ ꓥꓪ ꓠꓴꓽ ꓟꓵꓽ ꓠꓬ ꓫꓵꓻ ꓟꓳꓻ ꓡꓰ ꓐꓰ ꓗꓷ ꓡꓰ ꓪ꓾ ꓥꓪ ꓠꓴꓽ ꓠꓬ ꓞꓳ ꓫꓵꓽ ꓔꓯ ꓟꓳꓸ ꓐꓯ ꓠꓬ ꓚꓬꓹ ꓟꓽ ꓠꓳ꓿ ꓞꓳ ꓫꓵꓽ ꓟꓽ ꓙꓳ꓿ ꓥꓪ ꓠꓴꓽ ꓟꓵꓽ ꓖꓶ ꓢꓴ ꓦꓴ ꓔꓯꓹ ꓬꓲ ꓖꓴ ꓡꓽ ꓬꓲ ꓖꓶ ꓕꓱ ꓡꓯꓼ ꓥꓳ꓾ ꓟꓽ ꓡꓽ ꓬꓲ ꓖꓶ ꓕꓱ ꓡꓯꓼ ꓥꓳ ꓐꓯ ꓟꓽ ꓡꓽ ꓫꓳ ꓫꓵꓽ ꓥ꓿ ꓕꓱ ꓡꓱ ꓗꓷ ꓡꓰ ꓕꓯ ꓗꓸ ꓠꓯꓹ ꓪꓽ ꓫꓸ ꓙꓵ ꓟ ꓟꓬ ꓔꓳ ꓙꓳˍ꓿ ꓖꓳ ꓡꓱ ꓟꓲ ꓪꓴ-ꓢ ꓠꓲ ꓕꓱ ꓗꓪ ꓟꓷꓽ ꓠꓷꓹ ꓝꓸ ꓘꓶꓽ ꓗꓪ ꓐꓯˍ ꓟ ꓠꓬ ꓥꓪ ꓠꓴꓽ ꓥꓳ ꓡꓳꓸ ꓓꓴ ꓟꓽ ꓙꓳ꓿ ꓥꓪ ꓠꓴꓽ ꓔꓯ ꓠꓬꓲ ꓡꓳ ꓒꓬꓱꓽ ꓐꓯˍ ꓡꓳ꓿ ꓖꓳ ꓡꓱ ꓠꓬꓲ ꓠꓴ ꓠꓬ ꓟꓷꓽ ꓠꓷꓹ ꓝꓸ ꓢꓲ ꓪꓴ-ꓢ ꓠꓲ ꓬꓲ ꓪꓽ ꓔꓯ ꓐꓯ ꓩꓴ ꓐꓯ ꓘꓶꓽ ꓦ ꓩꓴ ꓓꓴ ꓟ ꓢꓲ ꓒꓽ ꓬꓯꓼ ꓘꓳꓽ ꓘꓪ ꓡꓰ ꓕꓱ ꓡꓱ ꓐꓯ ꓩꓴ ꓡꓺꓳ꓿ ꓐꓯ ꓖꓶ ꓥꓪ ꓑ ꓫꓬꓼ ꓐꓴꓳ꓾ ꓥꓪ ꓡꓰ ꓠꓴ ꓪꓽ ꓡꓱꓼ ꓜꓴ ꓒꓴ ꓗꓷ ꓢꓲ ꓠꓴ ꓪꓽ ꓔꓯ ꓢꓯꓸ ꓡ ꓝꓲ ꓢꓲ ꓠꓬꓲ ꓬꓲ-ꓢꓷ-ꓡꓰ ꓟꓵꓽ ꓗꓪ ꓠꓴ ꓪꓽ ꓔꓯ ꓧꓳꓽ ꓬꓲꓼ ꓙꓰˍ ꓥꓳ꓿ ꓙ ꓟꓳ ꓘꓶꓽ ꓥꓪ ꓧꓳꓽ ꓬꓲꓼ ꓙꓰˍ ꓥꓳ꓿ ꓥꓪ ꓑ ꓟꓲ ꓐꓴꓳ꓾ ꓥꓪ ꓡꓰ ꓠꓴ ꓪꓽ ꓡꓱꓼ ꓜꓴ ꓔꓯ ꓒꓴ ꓗꓷ ꓢꓲ ꓠꓴ ꓪꓽ ꓔꓯ ꓡꓱꓼ ꓜꓴ ꓗꓪ ꓐꓰ ꓢꓯꓸ ꓡ ꓝꓲˍ ꓕꓯ ꓥꓪ ꓠꓬ ꓬꓯꓼ ꓧꓳꓽ ꓧꓪꓽ ꓥ ꓟ ꓠꓴ ꓪꓽ ꓢꓷꓸ ꓡꓰˍ ꓥꓳ꓿ ꓖꓳ ꓡꓱ ꓥ ꓟꓲ ꓐꓯ ꓘꓶꓽ ꓕꓱ ꓟ ꓠꓬ ꓖꓳ ꓕꓯ ꓐ-ꓐꓲ-ꓡꓴ ꓟꓵꓽ ꓗꓪ ꓐꓰ ꓬꓲꓼ ꓡ ꓕꓯ ꓟꓽ ꓒꓬꓱꓼ ꓡ ꓢꓰꓽ꓿ ꓠꓬꓲꓸ ꓟꓲ ꓗꓪ ꓛꓲ ꓕꓯ ꓟ ꓟꓽ ꓐꓲ ꓜꓲꓼ ꓡ ꓢꓰꓽ꓿ ꓖꓳ ꓕꓯ ꓕꓲ ꓧꓪꓹ ꓧꓳꓽ ꓬꓲꓼ ꓡ ꓟ ꓗꓸ ꓠꓯꓸ ꓣꓳ-ꓟ ꓡ ꓞꓳ ꓠꓲꓹ ꓕꓲ ꓧꓪꓹ ꓖꓼ ꓔꓲꓸ ꓩꓴ ꓛꓵꓽ ꓟ ꓠꓬꓲꓸ ꓟꓲ ꓗꓪ ꓛꓲ ꓬꓲ-ꓢꓷ-ꓡꓰ ꓟꓵꓽ ꓠꓬ 2000 ꓘꓳꓼ ꓠꓬ ꓬꓲ ꓟꓵꓽ ꓟꓽ ꓙꓳ꓿ ꓥꓪ ꓠꓴꓽ ꓔꓯ ꓠꓬ ꓪꓴ-ꓢ ꓠꓲ ꓡꓳ ꓒꓲ ꓩꓴ ꓗꓷꓳ ꓐꓯ ꓠ ꓕꓲ ꓧꓪꓹ ꓟ ꓔꓲ ꓥꓳ꓿ ꓕꓱ ꓗꓪ ꓐꓯˍ ꓟ ꓡꓰ ꓐꓰ ꓬꓲ ꓪꓽ ꓐꓯ ꓔꓬꓳ꓿ ꓙꓱ-ꓣꓴ-ꓢ-ꓡꓱ ꓔꓯ ꓠꓽ ꓟꓳꓻ ꓪ ꓟꓽ ꓓꓻꓳ ꓐꓯ ꓢꓲ ꓠꓲ ꓮ ꓟꓶ ꓠꓽ ꓠꓲ ꓬꓲ-ꓢꓷ-ꓡꓰ ꓟꓵꓽ ꓟ ꓠꓽ ꓠꓲ ꓮ ꓡ 70 ꓢꓯꓹ ꓔꓬ ꓬꓲ ꓪꓽ ꓖꓳ ꓗꓪ ꓠꓯꓸ ꓐꓯ ꓟꓵꓽ ꓗꓪ ꓔꓬ ꓟ ꓗꓷ ꓡ 60 70 ꓢꓯꓹ ꓕꓲ ꓐꓶꓽ ꓟ ꓠꓬ ꓬꓲ-ꓢꓷ-ꓡꓰ ꓟꓵꓽ ꓗꓪ ꓬꓲꓼ ꓡ ꓖꓴ ꓫꓵ꓿ ꓐ-ꓐꓲ-ꓡꓴ ꓦꓬꓼ ꓠꓬꓲ ꓗꓪ ꓠꓬ 10 ꓐꓱ ꓕꓲ ꓐꓱ ꓡꓰ ꓟꓽ ꓬꓲꓼ ꓡ ꓟ ꓮ ꓟꓶ ꓠꓬ ꓕꓲ ꓐꓶꓽ ꓟꓽ ꓞꓲ ꓬꓲꓼ ꓡ ꓗꓷꓳ꓿ ꓮ ꓟꓶ ꓩ-ꓣꓯ-ꓢꓲ ꓟꓵꓽ ꓗꓪ ꓟ-ꓡꓲ-ꓗꓷ ꓟꓵꓽ ꓗꓪ ꓬꓲ-ꓢꓷ-ꓡꓰ ꓞꓳ ꓫꓵꓽ ꓔꓯ ꓗꓸ ꓧꓪ ꓗꓸ ꓧꓪ ꓗꓸ ꓧꓪ ꓟ ꓪꓽ ꓘꓴ ꓦꓲ ꓛꓳ ꓞꓳ ꓤ ꓔꓯ ꓓꓶꓽ ꓐꓯ ꓕꓽ ꓮ ꓟꓶ ꓮ ꓡꓲ ꓐꓯ ꓔꓬ ꓬꓲ-ꓢꓷ-ꓡꓰ ꓐꓶꓽ ꓟꓵꓽ ꓗꓪ ꓔꓬ ꓢꓲ ꓕꓲ ꓜꓴꓻ ꓟ ꓣꓳ ꓠꓽ ꓧꓶꓸ ꓔꓯ ꓣꓳ ꓟꓵꓽ ꓟꓽ ꓙꓳ ꓟ ꓑꓶꓸ ꓓꓴ ꓟꓽ ꓡ ꓬꓲ꓿ ꓢꓴ ꓟꓵꓽ ꓗꓪ ꓔꓬ ꓙꓵꓻ ꓥ ꓐꓯ ꓣꓳ ꓕꓱ ꓡꓱ ꓢꓴ ꓟꓵꓽ ꓗꓪ ꓔꓬ ꓥꓳ꓿ ꓕꓱ ꓗꓪ ꓠꓬ ꓣꓳ ꓡꓯꓼ ꓪ ꓟꓽ ꓙꓳ꓿ ꓣꓳ ꓦꓲ ꓙꓳˍ ꓥꓳ꓾ ꓮꓸ ꓫꓵ ꓖꓶ ꓟꓲꓽ ꓙꓳˍ ꓥꓳ꓾ ꓦ ꓐ ꓪꓽ ꓒꓵꓽ ꓖꓶ ꓪˍ ꓥꓳ꓾ ꓖꓳ ꓡꓱˍ ꓟꓲ ꓣꓳ ꓟꓵꓽ ꓟꓽ ꓥ꓿ ꓣꓳ ꓞꓳ ꓫꓵꓽ ꓟꓵꓽ ꓟꓽ ꓥ ꓐꓯ ꓧꓪ ꓟ ꓥꓪ ꓢꓴꓽ ꓔꓴ ꓠꓬ ꓔꓬ ꓠꓹ ꓥꓳ꓾ ꓗꓹ ꓥꓪ ꓟꓵꓽ ꓟꓽ ꓥ꓿ ꓥꓪ ꓚꓲ ꓛꓬ ꓛꓬ ꓟꓽ ꓗꓪ ꓔꓬ ꓥ ꓟꓲ ꓥꓪ ꓔꓬ ꓖꓴ ꓥꓪ ꓦꓲ ꓥꓪ ꓖꓴ ꓙꓳˍ ꓠꓬ ꓥꓪ ꓔꓬ ꓔꓶꓸ ꓠꓬ ꓙꓳˍ꓿ ꓖꓶ ꓕꓯ ꓟ ꓠꓬꓲ ꓥꓪ ꓟꓵꓽ ꓥ꓾ ꓥꓪ ꓟꓸ ꓡꓰ ꓗꓸ ꓟꓵꓽ ꓥ꓾ ꓥꓪ ꓐꓯ ꓟꓽ ꓠ ꓧꓪ ꓟ ꓥꓪ ꓟꓵꓽ ꓗꓪ ꓬꓲ ꓙꓰ ꓠꓬ ꓥꓪ ꓖꓪ ꓙꓰ ꓪ ꓫꓵ꓾ ꓥꓪ ꓑ ꓫꓬꓼ ꓮ ꓡꓲ ꓟꓵꓽ ꓗꓪ ꓡ ꓠꓬꓲ ꓖꓳ ꓟ ꓬꓲ ꓑ ꓫꓬꓼ ꓖꓳ ꓟ ꓗꓪ ꓔꓷꓹ ꓡ ꓬꓲ ꓞꓳ ꓫꓵꓽ ꓖꓳ ꓟ ꓔꓯ ꓕꓲ ꓠꓲꓹ ꓫꓵˍ ꓠꓬ ꓖꓳ ꓟ ꓔꓯ ꓙꓻ ꓡꓯꓽ ꓘꓳ ꓠꓹ ꓔ ꓪꓳ ꓫꓵ꓿ ꓬꓲ-ꓢꓷ-ꓡꓰ ꓐꓴ ꓠꓬ 2000 ꓘꓳꓼ ꓠꓬ ꓬꓲ ꓟꓵꓽ ꓗꓪ ꓟꓽ ꓬꓲꓼ ꓙꓰ꓾ ꓕꓲ ꓧꓪꓹ ꓬꓲꓼ ꓙꓰ ꓥ ꓟꓲ ꓖꓼ ꓔꓲꓸ ꓩꓴ ꓗꓷ ꓖꓴ꓾ ꓠꓬꓲꓽ ꓧꓪꓹ ꓬꓲꓼ ꓡ ꓥ ꓟꓲ ꓖꓼ ꓔꓲꓸ ꓩꓴ ꓗꓷ ꓖꓴ꓾ ꓮ ꓟꓶ ꓠꓬ ꓢ ꓧꓪꓹ ꓕꓲ ꓧꓪꓹ ꓠꓬ ꓬꓲ ꓟꓵꓽ ꓗꓪ ꓡꓽ ꓛꓲ ꓡꓳ꓿ ꓬꓲ ꓓꓽ ꓟ ꓟ ꓟꓷꓽ ꓠꓷꓹ ꓝꓸ ꓘꓶꓽ ꓕꓱ ꓟ ꓠꓬ ꓖꓳ ꓕꓯ ꓟꓲ ꓕꓲ ꓔꓱꓹ ꓠꓬ ꓐꓲ ꓡꓳ꓿ ꓗꓸ ꓠꓯ ꓣꓳ-ꓟ ꓦꓬꓼ ꓠꓬꓲ ꓗꓪ ꓚꓳꓸ ꓟ ꓠꓬꓲꓸ ꓟꓲ ꓗꓪ ꓛꓲ ꓟ ꓠꓬ ꓮ ꓟꓶ ꓕꓲ ꓧꓪꓹ ꓐꓲ ꓡꓳ꓿ ꓖꓳ ꓡꓱ ꓐꓲ ꓡ ꓟ ꓔꓯ ꓓꓵꓽ ꓙ ꓠꓬꓲ ꓕꓯ ꓪꓴ-ꓢ ꓙ ꓟꓳ ꓘꓶꓽ ꓐꓯ ꓔ ꓟ ꓠꓬ ꓬꓰ ꓧꓪꓽ ꓧꓪꓽ ꓥ ꓟ ꓠꓴ ꓪꓽ ꓢꓷꓸ ꓡꓰ ꓥꓳ ꓐꓯ ꓮ ꓟꓶ ꓟꓽ ꓢꓷꓸ ꓔ ꓢꓲꓽ ꓥ꓿ ꓮꓽ ꓡ ꓢꓷꓸ ꓡ ꓓꓴ ꓬꓳ꓿ ꓥꓪ ꓡꓰ ꓠꓴ ꓪꓽ ꓠꓯꓸꓼ ꓗꓪ ꓥꓪ ꓢꓯꓼ ꓦ ꓧꓳꓽ ꓖꓶ ꓢꓲ ꓠꓴ ꓪꓽ ꓔꓯ ꓢꓯꓸ ꓡ ꓝꓲ ꓢꓲ ꓠꓬꓲ ꓠꓴ ꓪꓽ ꓚꓲ ꓛꓬ ꓟꓵꓽ ꓗꓪ ꓧꓳꓽ ꓛꓲ ꓬꓰ ꓕꓯ ꓬꓰ ꓧꓪꓽ ꓧꓪꓽ ꓥꓪ ꓠꓬ ꓙ ꓟꓳ ꓔ ꓟ ꓔꓯ ꓬꓲꓻ ꓐꓲ ꓡꓰ ꓝꓲ ꓢꓴ ꓥ ꓟ ꓠꓴ ꓪꓽ ꓢꓷꓸ ꓡꓰ ꓥꓳ꓿ ꓕꓱ ꓟ ꓠꓬ ꓬꓰ ꓧꓪꓽ ꓧꓪꓽ ꓥꓪ ꓐꓯ ꓘꓶ ꓥꓳ ꓐꓯ ꓖꓶ ꓐꓯˍ ꓡꓳ꓿ ꓠꓬꓲꓸ ꓟꓲ ꓬꓲ-ꓢꓷ-ꓡꓰ ꓫꓵꓽ ꓞꓲ ꓢꓯꓼ ꓖꓳ ꓗꓪ ꓔꓬ ꓟ ꓠꓬ ꓬꓰ ꓧꓪꓽ ꓧꓪꓽ ꓠꓬ ꓥꓪ ꓠꓴꓽ ꓔꓯ ꓧꓳꓽ ꓛꓲ ꓡꓳ ꓐꓯ ꓣꓷꓠꓸ ꓐ ꓡ ꓐꓯ ꓕꓯ ꓣꓷꓠꓸ ꓔꓬ ꓐꓯ ꓟꓽ ꓣꓷꓠꓸ ꓔꓬ꓿ ꓥꓪ ꓠꓴꓽ ꓫꓸ ꓙꓵ ꓟꓶ ꓙꓲ ꓟ ꓠꓬ ꓞꓳ ꓜꓴꓻ ꓗꓴꓷꓼ ꓗꓪ ꓚꓳ ꓟꓵꓽ ꓟ ꓕꓱ ꓡꓱ ꓔꓲ ꓐꓹ ꓪꓳꓼ ꓡ ꓟ ꓑꓶꓸ ꓓꓴ ꓠꓲ ꓥꓪ ꓠꓴꓽ ꓖꓶ ꓕꓱ ꓗꓪ ꓫꓵꓻ ꓗꓳ ꓑꓱ ꓢꓲ ꓕꓱ ꓗꓪ ꓢꓲ ꓬꓲꓼ ꓖꓰ ꓡꓯꓼ ꓐꓯ ꓢꓲ ꓥꓪ ꓠꓴꓽ ꓚꓲ ꓛꓬ ꓟꓵꓽ ꓗꓪ ꓡꓽ ꓡ ꓪꓳ ꓫꓵꓽ ꓐꓯ ꓬꓲ-ꓢꓷ-ꓡꓰ ꓟꓵꓽ ꓗꓪ ꓡꓽ ꓡ ꓢꓴ ꓟꓲꓽ ꓠꓬꓲ ꓕꓲ ꓐꓱ ꓕꓱ ꓡꓰ ꓗꓹ꓿ ꓖꓳ ꓡꓱ ꓗꓹ ꓢ ꓟꓶ ꓠꓽ ꓠꓲ ꓜꓽ ꓢ ꓔꓬ ꓢ ꓬꓲ-ꓢꓷ-ꓡꓰ ꓟꓵꓽ ꓗꓪ ꓔꓬ ꓟ ꓬꓴ-ꓔ ꓡ ꓞꓳ ꓐꓴ ꓠꓬ ꓞꓳ ꓐꓳ ꓗꓷ ꓡꓰ ꓟ ꓐꓯ ꓓꓽ ꓥꓳ꓿ ꓚꓳ ꓡꓳ ꓡꓳ ꓟ ꓗꓴꓷꓼ ꓔꓯ ꓔꓯ ꓥꓳ ꓐꓯ ꓠꓬ ꓬꓲ-ꓢꓷ-ꓡꓰ ꓒꓴ ꓦ ꓐ ꓪꓽ ꓒꓵꓽ ꓪ ꓟ ꓠꓬ ꓠꓱꓸ ꓐꓯ ꓮ ꓡꓲ ꓕꓲ ꓗꓴꓷꓼ ꓟ ꓢꓲ ꓟꓽ ꓞꓲ ꓪ ꓟ ꓑ ꓫꓬꓼ ꓕꓲ ꓫꓵꓽ ꓗꓷ ꓡꓰꓳ꓿ ꓬꓲ ꓪꓽ ꓗꓳ ꓡꓳ ꓗꓪ ꓒ-ꓡꓲ-ꓢꓯꓼ ꓡ ꓞꓳ ꓥ ꓟꓲ ꓬꓲ ꓖ ꓙꓳ ꓙꓳ ꓡ ꓞꓳ ꓣꓱꓽ ꓗꓴ ꓠꓬ ꓬꓲ ꓪꓽ ꓥ ꓟꓲ ꓬꓲ-ꓢꓷ-ꓡꓰ ꓐꓰ ꓕꓲ ꓡꓬ ꓪ ꓜꓽ ꓪ ꓓꓳ ꓚꓱꓹ ꓙꓳ꓿ ꓬꓲ ꓪꓽ ꓔꓯ ꓗꓽ ꓔ ꓟ ꓟꓽ ꓙꓳ꓿ ꓠꓴ ꓠꓬ ꓒ-ꓡꓲ-ꓢ-ꓔꓬ ꓥ ꓠꓴ ꓔꓯ ꓟꓲꓽ ꓟꓽ ꓖꓴ ꓟꓽ ꓐꓯ ꓐꓳ ꓡꓰ ꓢ ꓗꓪ ꓪꓴꓸ ꓫꓬꓼ ꓡꓰ ꓒ ꓐꓲ ꓗꓷ ꓥꓳ꓿ ꓧꓶꓸ ꓕꓯ ꓠꓬꓲꓽ ꓘꓳꓼ ꓗꓪ ꓟꓽ ꓢꓰꓼ ꓡꓯꓽ ꓘꓳ ꓕꓯ ꓠꓬ ꓖ-ꓤ ꓗꓪ ꓚꓳꓸ ꓥ ꓟꓲ ꓞꓳ ꓤ ꓟ ꓕꓲ ꓠꓬꓲ ꓠꓬ ꓔꓬ ꓟ ꓠꓬ ꓖꓪ ꓔꓬ꓾ ꓕꓲ ꓠꓬꓲ ꓡꓰ ꓪꓽ ꓟꓴ ꓪꓽ ꓟꓯꓸ ꓟ ꓠꓬ ꓔ ꓚꓲꓸ ꓡꓰ ꓗꓪ ꓚꓳꓸ ꓟꓯꓸ ꓢ ꓗꓪ ꓡ ꓟ ꓐꓯ ꓛꓳ ꓥ꓿ ꓟꓬꓹ ꓪꓴꓽ ꓓꓰ ꓗꓪ ꓡ ꓠꓲ ꓟꓯꓸ ꓢꓳꓽ ꓗꓪ ꓡ ꓟ ꓐꓯ ꓛꓳ ꓕꓲ ꓠꓯꓸ ꓠꓯꓸ ꓡ ꓟꓽ ꓘꓶꓽ ꓬꓲꓼ ꓙꓰ꓿ ꓕꓲ ꓐꓱ ꓟ ꓠꓬ ꓦ ꓐ ꓬꓲ ꓟꓽ ꓖꓶ ꓔꓬ ꓠꓹ ꓟ ꓕꓳ ꓶ ꓫꓬꓹ ꓢꓲ ꓡ ꓟ ꓠꓬ ꓒ-ꓡꓲ-ꓢ-ꓔꓬ ꓡ ꓞꓳ ꓠꓬ ꓬꓲ-ꓢꓷ-ꓡꓰ ꓟꓵꓽ ꓗꓪ ꓪꓽ ꓟꓴ ꓡ ꓞꓳ ꓕꓲ ꓠꓬꓲ ꓟ ꓡꓰ ꓬꓲ ꓢꓯꓹ ꓙꓳ ꓫꓵ꓿ ꓮꓸ ꓫꓵ ꓑꓶꓸ ꓓꓴ ꓬꓲ ꓪꓽ ꓟꓵꓽ ꓗꓪ ꓟꓲꓽ ꓟꓽ ꓬꓰ꓿ ꓬꓲ ꓙꓵꓽ ꓢꓴ ꓙꓵꓽ ꓟꓽ ꓗꓴꓸ ꓟ ꓑꓶꓸ ꓓꓴ ꓠꓲ ꓞꓳ ꓫꓸ ꓟꓵꓽ ꓥ ꓫꓵ꓿ ꓬꓲ-ꓢꓷ-ꓡꓰ ꓠꓬ ꓠꓲꓹ ꓟ ꓙꓵꓽ ꓢꓲ ꓠꓲ ꓬꓲ ꓪꓽ ꓕꓯ ꓔꓴ ꓗꓪ ꓟꓲꓽ ꓬꓰ ꓡ ꓝꓲ꓿ ꓬꓲ ꓪꓽ ꓗꓳ ꓡꓳ ꓗꓪ ꓕꓲ ꓞꓲ ꓣꓳ ꓗꓪ ꓚꓳ ꓕꓲ ꓣꓳ ꓟꓽ ꓐꓯ꓾ ꓕꓲ ꓦ ꓗꓪ ꓚꓳ ꓕꓲ ꓣꓳ ꓠꓬꓲꓽ ꓣꓳ ꓟ ꓠꓽ ꓠꓲ ꓡꓳ ꓐꓶꓽ ꓢꓶꓽ ꓔꓯꓹ ꓮꓸ ꓕꓽ ꓔꓯꓹ ꓢꓲ ꓠꓲ ꓬꓲ-ꓢꓷ-ꓡꓰ ꓔꓯ ꓗꓸ ꓠꓹ ꓟ ꓡꓰ ꓓꓴꓽ ꓙꓽ ꓢꓲ ꓡ꓿ ꓳ ꓡꓲ ꓥ ꓐꓯ ꓟꓽ ꓘꓪ ꓖꓶ ꓬꓲ-ꓢꓷ-ꓡꓰ ꓒ ꓠꓬ ꓬꓲ ꓪꓽ ꓔꓯ ꓟꓽ ꓗ꓿ ꓡ ꓟ ꓗꓪ ꓠꓬ ꓮꓸ ꓫꓵ ꓔꓯꓹ ꓔ ꓟ ꓠꓬ ꓟꓲꓽ ꓥꓳ꓿ ꓙꓱ ꓦꓲ ꓜꓶꓽ ꓕꓯ ꓟꓲꓽ ꓟ ꓡꓰ ꓐꓰ ꓟꓲꓽ ꓥꓳ꓿ ꓖꓳ ꓡꓱ ꓟꓲ ꓠꓯ ꓠꓯ ꓡ ꓟꓶ ꓘꓶꓽ ꓡ ꓠꓴ ꓔꓯ ꓞꓳ ꓫꓵꓽ ꓐꓱˍ ꓟ ꓟꓽ ꓬꓰ ꓫꓵꓽ꓿ ꓥꓪ ꓠꓬ ꓠꓴ ꓟꓵꓽ ꓗꓪ ꓪꓽ ꓟꓴ ꓡ ꓠꓲ ꓒ ꓡ ꓖ-ꓤ ꓗꓪ ꓠꓴ ꓟꓵꓽ ꓗꓪ ꓪꓽ ꓟꓴ ꓡ ꓐꓯ ꓕꓯ ꓠꓬ ꓕꓲ ꓣꓳ ꓡꓰ ꓬꓲ-ꓢꓷ-ꓡꓰ ꓒ ꓔꓯ ꓟꓽ ꓖꓶ ꓓꓵꓽ ꓡ ꓟ ꓥ ꓓꓵꓽ ꓟꓽ ꓓ ꓟ꓿ ꓠꓴ ꓓꓵꓽ ꓠꓬꓲ ꓚꓳ ꓬꓲ-ꓢꓷ-ꓡꓰ ꓒ ꓕꓲ ꓟ ꓠꓴ ꓔꓯ ꓢꓰꓼ ꓩꓴˍ ꓥꓳ꓿ ꓬꓲ ꓪꓽ ꓠꓽ ꓠꓲ ꓣꓳ ꓚ ꓠꓽ ꓠꓲ ꓬꓲ ꓢꓯꓹ ꓡ ꓠ ꓣꓳ ꓠꓽ ꓠꓲ ꓬꓲ ꓪꓽ ꓚ ꓠꓽ ꓠꓲ ꓕꓲ ꓣꓳ ꓡꓰ ꓓꓵꓽ ꓡꓰ ꓟꓲꓽ ꓬꓰ ꓟ ꓕꓽ ꓐꓯ ꓓꓵꓽ ꓡꓰ ꓓꓵꓽ ꓬꓰ ꓟ ꓓ꓾ ꓠꓸ ꓕꓳ ꓕꓲ ꓣꓳ ꓡꓰ ꓬꓰ ꓟ ꓓ꓾ ꓕꓴ-ꓣꓷ-ꓢꓲ ꓡꓰ ꓬꓰ ꓟ ꓓ꓾ ꓖ-ꓤ ꓗꓪ ꓠꓬꓲ ꓟꓲ ꓗꓪ ꓛꓲ ꓠꓬꓲ ꓟꓲ ꓠꓬ ꓮꓸ ꓫꓵ ꓔꓱꓹ ꓠꓬꓲ ꓓꓴ ꓟꓽ ꓙꓳ꓿ ꓙꓬ ꓓꓶꓽ ꓓꓶꓽ ꓗꓷ ꓡꓰ ꓖꓳ꓿ ꓖꓳ ꓡꓱ ꓟꓲ ꓖꓳ ꓕꓯ ꓔꓲ ꓔꓬ ꓧꓹ ꓟ ꓦꓬꓼ ꓠꓬꓲ ꓗꓪ ꓓꓵꓽ ꓓꓵꓽ ꓓꓳ ꓓꓳ ꓙꓰ ꓠꓹ ꓟ ꓦꓬꓼ ꓠꓬꓲ ꓗꓪ ꓐꓶꓽ ꓒ ꓔꓯ ꓟꓽ ꓘꓴ ꓣꓴ ꓡꓯ ꓬꓲ ꓠꓸ ꓕꓳ ꓕꓲ ꓣꓳ ꓔꓯ ꓬꓲ ꓟꓽ ꓡ ꓝꓲ ꓡꓯ꓿ ꓬꓲ ꓞꓳ ꓫꓵꓽ ꓠꓬ ꓢꓴ ꓙ ꓪꓽ ꓟꓴ ꓠꓹ ꓟ ꓖꓰ ꓝꓲ ꓒꓴ ꓧꓪ ꓝꓲ ꓡꓽ ꓡ ꓠꓬ ꓔꓴ ꓗꓪ ꓠꓬ ꓬꓲ ꓪꓽ ꓗꓳꓸ ꓤ ꓟ ꓬꓰ ꓬꓲ ꓧꓪꓸ ꓒ ꓕꓲ ꓐꓴ ꓟ ꓖꓳ ꓡꓱ ꓔ ꓟ ꓬꓲ-ꓢꓷ-ꓡꓰ ꓐꓽ ꓠꓬ ꓪꓴꓸ ꓡꓰ ꓫꓵꓽ ꓒꓵꓽ ꓗꓳ ꓗꓷ ꓕꓲ ꓡꓰ ꓡꓯꓼ ꓫꓵ ꓪꓴꓽ ꓡ ꓪꓴꓽ ꓡꓳ꓿ ꓖꓳ ꓡꓱ ꓥ ꓟꓲ ꓠꓬꓲꓸ ꓟꓲ ꓗꓪ ꓛꓲ ꓪꓴ-ꓢ ꓠꓲ ꓥꓪ ꓠꓴꓽ ꓔꓯ ꓡꓽ ꓛꓲ ꓡ ꓞꓳ ꓐꓯˍ ꓟ ꓖꓳ ꓟ ꓔꓯ ꓪꓽ ꓣꓴ ꓚ ꓟꓽ ꓗꓴꓸ ꓫꓵꓽ꓿ ꓖꓳ ꓡꓱ ꓠꓬꓲ ꓮꓽ ꓟꓶ ꓠꓬꓲꓸ ꓟꓲ ꓗꓪ ꓚꓳ ꓖꓳ ꓑꓳꓸ ꓟ ꓓꓶꓽ ꓡꓯꓽ ꓘꓳˍ ꓟ ꓟꓶ ꓕꓲ ꓠꓬꓲꓽ ꓠꓬꓲ ꓓꓶꓽ ꓡꓯꓽ ꓘꓳˍ ꓟ ꓮꓽ ꓔꓲꓸ ꓤ ꓖꓴ ꓡꓰꓳ ꓐꓯˍ ꓟ ꓬꓲ ꓙꓵꓻ ꓛꓲ ꓡ ꓕꓯ ꓟꓲꓽ ꓕꓯꓽ ꓢꓲ ꓗꓪ ꓟꓲꓽ ꓑꓶꓸ ꓕꓲ ꓟ ꓙ ꓖꓴ ꓗꓯ ꓕꓲ ꓟ ꓙꓳ ꓠ ꓔ ꓙ ꓗꓪ ꓕꓲ ꓟ ꓕꓱ ꓡꓱ ꓐꓯ ꓡꓰ ꓥ꓿ ꓙ ꓖꓴ ꓟ ꓕꓱ ꓡꓱ ꓕꓲ ꓚꓱꓹ ꓠꓬꓲ ꓟꓲ ꓠꓬ ꓔꓴ ꓗꓪ ꓕꓱ ꓡꓱ ꓫꓱꓽ ꓔꓬ꓿ ꓮ ꓟꓶ ꓣꓳ ꓕꓱ ꓗꓪ ꓬꓲ ꓫꓵꓸ ꓚꓰ ꓕꓳ 38 ꓕꓱ ꓗꓪ ꓢꓳ ꓠꓹ ꓟ ꓟꓸ ꓟꓲ ꓕꓱ ꓟ ꓠꓬ ꓣꓳ ꓘꓴ ꓜꓲ ꓞꓳ ꓔꓬ ꓟ ꓦꓬꓼ ꓠꓬꓲ ꓗꓪ ꓕꓱ ꓟ ꓒꓬꓱꓼ ꓡ ꓓꓴ ꓥ꓿ ꓒꓬꓱꓼ ꓡ ꓪꓴꓸ ꓔꓴ ꓓꓴ ꓥ꓿ ꓕꓱ ꓗꓪ ꓔꓬ ꓥ ꓢꓲ꓾ ꓕꓱ ꓗꓪ ꓔꓬ ꓥ ꓢꓲ꓾ ꓕꓱ ꓗꓪ ꓔꓬ ꓥ ꓢꓲ꓾ ꓘꓴ ꓜꓲ ꓞꓳ ꓔꓯ ꓧꓳꓽ ꓓꓳ ꓙꓰ ꓗꓸ ꓠꓯꓸ ꓢꓲ ꓢꓲ ꓠꓲ ꓬꓲ ꓫꓵꓸ ꓚꓰ ꓕꓳ ꓗꓪ ꓟꓶ ꓣꓳ ꓢꓳ ꓠ ꓔ ꓓꓴ ꓟ ꓕꓱ ꓟ ꓒꓬꓱꓼ ꓡ ꓓꓴ ꓥ꓿ ꓬꓲ ꓙꓵꓻ ꓕꓱ ꓟ ꓔꓯ ꓮꓽ ꓟ ꓟꓲ ꓐꓯ ꓞꓷꓹ ꓟꓽ ꓐ ꓡ꓿ ꓖꓳ ꓡꓱ ꓥ ꓟꓲ ꓮ ꓟꓶ ꓗꓪ ꓛꓲ ꓠꓬ ꓟꓽ ꓐꓲ ꓡ ꓢꓲꓽ ꓐꓯ ꓓꓴ ꓟ ꓕꓲ ꓕꓲ ꓘꓶꓽ ꓠꓬ ꓣꓳ ꓢꓷꓸ ꓓꓽ ꓡ ꓓꓴ ꓬꓰ ꓐꓯꓳ ꓫꓵ꓿ ꓡ ꓓꓴ ꓬꓰ ꓐꓯ ꓟ ꓕꓱ ꓟ ꓗꓪ ꓠꓬ ꓬꓲ ꓫꓵꓸ ꓚꓰ ꓕꓳ 38 ꓕꓱ ꓗꓪ ꓔꓱꓹ ꓠꓬꓲ ꓡꓯ ꓥ꓿ ꓕꓱ ꓗꓪ ꓐꓯ ꓔ ꓟ ꓠꓬ ꓪꓴ-ꓢ ꓡꓰ ꓐꓯ ꓟ ꓠꓬ ꓬꓲ-ꓢꓷ-ꓡꓰ ꓟꓵꓽ ꓔꓯ ꓠꓬꓸ ꓢꓶꓽ ꓠ ꓢꓲ ꓠꓲ ꓢꓴ ꓟꓵꓽ ꓢ ꓢ ꓤ ꓜꓽ ꓢ ꓔꓬ ꓢ ꓟ ꓟꓵꓽ ꓔꓯ ꓣꓳ ꓒꓬꓹ ꓤ ꓖꓰ ꓡꓯ ꓐꓯꓳ ꓫꓵꓽ ꓗꓴꓷꓼ ꓜꓴ ꓕꓲ ꓜꓴ ꓓꓳ ꓡ ꓓꓴ ꓬꓰ꓿ ꓮ ꓟꓶ ꓟꓲ ꓒ-ꓡꓯ-ꓢ-ꓔꓯ ꓟ ꓪꓴꓸ ꓡꓰ ꓐꓯꓳ ꓬꓲ-ꓢꓷ-ꓡꓰ ꓔꓯ ꓬꓲ ꓛꓳ ꓞꓰꓹ ꓝꓲ ꓡꓯ꓿ ꓬꓲ ꓟꓵꓽ ꓟ ꓠꓬ ꓣꓳ ꓟꓵꓽ ꓬꓰ ꓓꓴ ꓥꓳ꓿ ꓬꓲ ꓔꓯ ꓟ ꓠꓬ ꓣꓳ ꓔꓯ ꓥꓳ꓿ ꓬꓲ ꓙꓳ ꓟ ꓠꓬ ꓣꓳ ꓶꓼ ꓒꓬꓱꓼ ꓡ ꓥꓳ꓿ ꓬꓲ ꓔꓯ ꓠꓬ ꓒꓬꓼ ꓖꓼ ꓓꓳ ꓩꓴ ꓗꓷ ꓓ ꓔ꓿ ꓖꓳ ꓡꓱ ꓥ ꓟꓲ ꓬꓲ ꓘꓴꓽ ꓠꓯꓸ ꓔꓬ ꓢꓴ ꓖꓳ ꓟ ꓖꓳ ꓟ ꓕꓲ ꓫꓵꓽ ꓗꓳꓸ ꓗꓳ ꓠꓬꓲ ꓤ ꓓꓶꓽ ꓡꓯꓽ ꓘꓳ ꓟ ꓡꓰ ꓐꓰ ꓕꓱ ꓟ ꓠꓬ ꓕꓱ ꓡꓱ ꓮ ꓟꓶ ꓓꓶꓽ ꓡꓯꓽ ꓘꓳ ꓔꓬ ꓥꓳ꓿ ꓮ ꓟꓶ ꓬꓲ ꓫꓵꓸ ꓚꓰ ꓕꓳ ꓗꓪ ꓐꓯ ꓟ ꓠꓽ ꓠꓲ ꓐꓶꓽ ꓟꓵꓽ ꓗꓪ ꓚꓳ ꓠꓲꓸ ꓐꓯꓼ ꓟꓵꓽ ꓗꓪ ꓔ ꓡꓯꓽ ꓘꓳ ꓢꓲ ꓠꓲ ꓟꓯꓼ ꓜꓴ ꓔ ꓟ ꓝꓲ ꓢꓲ ꓠꓲ ꓡ ꓓꓴ ꓬꓰ ꓙꓳ꓿ ꓮ ꓟꓶ ꓟꓽ ꓒꓬꓱꓼ ꓡ ꓢꓲ ꓣꓳ ꓔꓬ ꓟ ꓬꓲꓼ ꓠꓬꓲ ꓗꓪ ꓒꓬꓱꓼ ꓡ ꓠꓹ ꓟ ꓬꓲ ꓑꓶꓸ ꓠꓬ ꓮ ꓟꓬ ꓫꓵꓽ ꓟꓳ ꓐꓯ ꓟ ꓟꓶ ꓣꓳ ꓕꓲ ꓕꓶꓸ ꓔꓱꓹ ꓠꓬꓲ ꓡꓯ ꓥ꓿ 38 ꓕꓱ ꓗꓪ ꓕꓲ ꓟ ꓤ ꓟꓶ ꓠꓬꓲ ꓕꓱ ꓡꓱ ꓣꓱ ꓬꓰ ꓠꓲ ꓕꓲ ꓑ ꓑ ꓦ ꓢꓲ ꓠꓲ ꓐꓯ ꓠꓲ ꓬꓰ ꓘꓳ ꓗꓪ ꓡꓰ ꓥꓪ ꓔꓯ ꓡ ꓞꓳ ꓮ ꓐꓬꓱ ꓠꓴ ꓠꓬ ꓟ ꓗꓳ ꓗꓷ ꓟꓵ ꓕꓲ ꓟ ꓠꓬ ꓣ-ꓫꓬ ꓟꓵ ꓔꓯ ꓐꓱ ꓫꓵ ꓥ꓿ ꓣ-ꓫꓬ ꓟꓵ ꓟ ꓒ ꓒꓲ-ꓡꓲ-ꓢꓲ-ꓠꓲ ꓡꓶꓸ ꓔ ꓓꓴ ꓕꓲ ꓑꓶ ꓟ ꓗꓪ ꓠꓯ ꓠꓲ ꓣꓳ-ꓫꓬ ꓔꓲ ꓐꓯ ꓦ ꓪ ꓕꓲ ꓗꓪ ꓖꓳ ꓡꓰ ꓐꓯ ꓦ ꓐꓷ꓿ ꓟ ꓗꓳ ꓗꓷ ꓟꓵ ꓗꓪ ꓟ ꓣꓳ-ꓫꓲ ꓟꓲ-ꓫꓲ-ꓐꓲ ꓕꓴ-ꓐ ꓗꓪ ꓟ ꓪꓴꓸ ꓓꓵ ꓜꓱꓽ ꓢꓴ ꓢꓲꓽ ꓒ ꓗꓳ ꓗꓷ ꓔꓯ ꓔꓯ ꓟꓳꓸ ꓒꓳꓹ ꓢꓲ ꓬꓲ ꓔꓯ ꓔꓳꓹ ꓘꓶꓽ ꓕꓱ ꓡꓱ ꓟꓷꓽ ꓠꓷꓹ ꓝꓸ꓿ ꓗꓳ ꓗꓷ ꓠꓬ ꓬꓲ ꓪ ꓔꓲ ꓒ ꓟ꓾ ꓟ ꓗꓳ ꓗꓷ ꓠꓬ ꓬꓲ ꓟꓵꓽ ꓟ꓾ ꓬꓲ ꓟꓵꓽ ꓟ ꓗꓪ ꓠꓬ ꓢꓲꓽ ꓒ ꓓꓽ ꓟ ꓢ ꓣꓳ ꓬꓲ ꓟꓬꓱꓽ ꓕꓱ ꓗꓪ ꓞꓶꓻ ꓥ꓿ ꓮꓽ ꓡ ꓬꓲ ꓚ ꓥꓪ ꓢ ꓟ ꓮꓽ ꓠꓱ ꓕꓯ ꓟꓵꓽ ꓕꓱ ꓡꓱ ꓢ ꓟꓵꓽ ꓙꓳ ꓓꓴ ꓟ ꓮ ꓟꓶ ꓠꓬ ꓕꓲ ꓧꓪꓽ ꓡꓰ ꓗꓷ ꓡꓰ ꓟ ꓟꓬꓽ꓿ ꓮꓽ ꓙꓵ ꓔ ꓡꓯꓽ ꓘꓳ ꓢꓲ ꓠꓲ ꓬꓲ ꓪꓽ ꓙꓵ ꓠꓬ ꓔ ꓡꓯꓽ ꓘꓳ ꓢꓲ ꓠꓲ ꓬꓲ-ꓢꓷ-ꓡꓰ ꓔꓯ ꓔꓳꓹ ꓠꓹ ꓟ ꓡ ꓓꓴ ꓬꓰ꓿ ꓖꓳ ꓟ ꓔꓯ ꓪꓴ-ꓢ ꓠꓲ ꓕꓱ ꓡꓰ ꓐꓯ꓿ ꓬꓲ ꓪꓽ ꓔꓯ ꓟꓳ ꓠꓬ ꓣ-ꓫꓬ ꓟꓵꓽ ꓗ ꓑꓳꓸ ꓡꓳ ꓪꓴꓸ ꓟꓵꓽ ꓔꓯ ꓟꓳ ꓒꓳꓹ ꓢꓲ ꓠꓲ ꓕꓱ ꓡꓱ ꓟꓷꓽ ꓠꓷꓹ ꓝꓸ ꓐꓱ ꓫꓵꓽ꓿ ꓟꓴ ꓡꓳ ꓬꓲ ꓟ ꓢꓲ ꓒꓽ ꓬꓯꓼ ꓘꓳꓽ ꓘꓪ ꓡꓰ ꓕꓱ ꓡꓱ ꓐꓯˍ ꓡꓳ꓿ ꓣꓳ-ꓫꓬ ꓟꓲ ꓫꓵ ꓐꓰ ꓕꓴ ꓐ ꓪꓴꓸ ꓓꓵ ꓜꓱꓽ ꓢꓴ ꓢꓲ ꓒꓽ ꓗꓴ ꓗꓷꓳ꓿ ꓥꓪ ꓠꓬ ꓠꓴ ꓔꓯ ꓔꓳꓹˍ ꓥꓳ꓿ ꓥꓪ ꓡꓰ ꓠꓴ ꓐꓽ ꓪꓵꓽ ꓗꓪ ꓧꓳꓸ ꓖꓳ ꓥꓳ ꓠꓬꓲ ꓔꓲꓸ ꓒꓳꓹ ꓡꓰ ꓝꓲ ꓢꓲ ꓠꓴˍ ꓐꓰ ꓠꓴ ꓟꓯꓼ ꓜꓴ ꓓꓽ ꓟ ꓮꓽ ꓙꓵ ꓐꓰ ꓮꓸ ꓟꓴꓽ ꓐꓰ ꓮꓸ ꓟꓴꓽ ꓜꓶꓽ ꓒ ꓮꓽ ꓙꓵ ꓔꓯ ꓟꓯꓼ ꓐꓵ ꓞꓶꓽ ꓖꓪꓽ ꓠꓬꓲ ꓚꓬ ꓠꓲꓹ ꓓꓽ ꓟ ꓐꓰ ꓚꓬ ꓠꓲꓹ ꓤ ꓔꓯꓹ ꓔ ꓠꓬꓲ ꓮꓸ ꓕꓽ ꓪꓴꓸ ꓒꓲ ꓚꓵꓹ ꓔ ꓠꓬꓲ ꓐꓰ ꓖꓳ ꓓꓳ ꓡ ꓥꓳ ꓐꓯ ꓫꓵ ꓟꓽ ꓓ ꓟ ꓢ ꓖꓳ ꓧꓳꓽ ꓡ ꓥ ꓐꓯ ꓫꓵ ꓪꓴ-ꓢ ꓡꓰ ꓠꓬꓲ ꓡꓳ ꓪꓴꓸ ꓗꓪ ꓟ ꓟꓯꓼ ꓜꓴ ꓓꓽ ꓟ ꓟ ꓔꓯ ꓟꓯꓼ ꓜꓴ ꓮꓸ ꓟꓴꓽ ꓜꓶꓽ ꓟꓯꓼ ꓮꓽ ꓙꓵ ꓔꓯ ꓗꓪ ꓐꓯˍ ꓟ ꓥ꓿ ꓮ ꓟꓶ ꓟ ꓦꓬꓼ ꓠꓬꓲ ꓗꓪ ꓐꓯ ꓠꓽ ꓠꓲ ꓑꓳ ꓩꓴ ꓓꓴ ꓕꓯ ꓟꓳ ꓓꓳ ꓕꓶ ꓮꓸ ꓟꓴꓽ ꓠꓬ ꓕꓲ ꓗꓷ ꓟꓽ ꓜꓱꓽ꓿ ꓮꓸ ꓟꓴꓽ ꓬꓲ ꓛꓲ ꓠꓬ ꓙꓱ ꓦꓲ ꓦꓲ-ꓡꓲ-ꓗꓷ-ꓑꓸ ꓕꓲ ꓫꓵꓽ ꓟꓯꓼ ꓮꓸ ꓫꓵ ꓙꓳˍ ꓟ ꓠꓬ ꓮꓽ ꓙꓵ ꓖꓳ ꓟ ꓔꓯ ꓧꓳꓽ ꓢꓲ ꓠꓬꓲ ꓮ ꓡꓲ ꓬꓰˍ ꓐꓯˍ ꓮꓸ ꓕꓽ ꓪꓴꓸ ꓑꓲꓸ ꓚꓵꓹ ꓔ ꓠꓬꓲ ꓐꓰ ꓖꓳ ꓓꓳ ꓡ ꓥꓳ꓿ ꓥꓪ ꓝꓲꓸ ꓗꓪ ꓬꓲ ꓔꓯ ꓖꓳ ꓠꓬꓲ ꓚꓳ ꓕꓲ ꓡꓰ ꓚꓳ ꓑꓳ ꓐꓽ ꓓ ꓟꓽ ꓢ ꓖꓳ ꓧꓳꓽ ꓔꓯ ꓡ ꓟ ꓠꓬ ꓣ-ꓫꓬ ꓒ ꓕꓲ ꓟ ꓠꓬ ꓢꓯꓼ ꓙꓳ ꓒ ꓥ꓿ ꓬꓲ ꓚꓳ ꓡꓳ ꓡꓳ ꓬꓲ ꓔꓯ ꓔ ꓟꓯꓼ ꓕꓲ ꓛꓳ ꓡ ꓟ ꓐꓰ ꓕꓲ ꓛꓳˍ ꓔ ꓢꓴ ꓠꓲꓸ ꓐꓯ ꓡꓲ ꓥꓪ ꓟ ꓙꓳˍ ꓫꓵ꓿ ꓠꓲꓸ ꓐꓯ ꓡꓲ ꓟ ꓙꓳˍ ꓫꓵ꓿ ꓕꓱ ꓗꓪ ꓐꓯˍ ꓥ꓿ ꓬꓲ ꓟꓲ ꓟ ꓠꓬ ꓕꓲ ꓐꓱ ꓠꓬ ꓠꓬꓲꓸ ꓟꓲ ꓟ ꓦꓬꓼ ꓠꓬꓲ ꓑ ꓕꓲ ꓐꓱ ꓟ ꓠꓬ ꓫꓱꓸ ꓡꓯꓽ ꓘꓳˍ꓿ ꓒ-ꓫꓬ ꓐꓰ ꓒ-ꓫꓬ ꓠꓬ ꓬꓲ-ꓣ ꓟꓵꓽ ꓟ ꓥ꓿ ꓒ-ꓫꓬ ꓐꓰ ꓬꓲ-ꓔꓲ-ꓬ-ꓑꓷ ꓬꓲ-ꓙꓲ ꓬꓰ ꓘꓪ ꓟ ꓥꓳ꓿ ꓥ ꓠꓬ ꓗꓽ ꓔꓬ ꓐꓯ ꓖꓶ ꓐꓯ ꓠꓹ ꓥꓳ꓿ ꓡꓲ-ꓑꓲ-ꓬ ꓐꓰ ꓬꓲ-ꓔꓲ-ꓬ-ꓑꓷ ꓐꓰ ꓡꓲ-ꓑꓲ-ꓬ ꓢꓴˍ ꓟꓲ ꓚꓬ ꓠꓲꓹ ꓐꓰ ꓪꓴꓸ ꓓꓵ ꓕ ꓓꓴ ꓘꓳꓹ ꓔ ꓢꓲ ꓠꓴ ꓔꓯ ꓛꓳ ꓞꓹ ꓥꓳ ꓐꓯˍ꓿ ꓠꓴ ꓔꓯ ꓛꓳ ꓞꓹ ꓥꓳ꓿ ꓗꓳꓸ ꓗꓷ ꓐꓰ ꓬꓲ ꓟꓯꓼ ꓜꓴ ꓮꓽ ꓙꓵˍ ꓐꓰ ꓶꓻ ꓟ ꓖꓳ ꓪꓴꓸ ꓗꓪ ꓟ ꓕꓳ ꓖꓶ ꓟꓶ ꓟꓯꓼ ꓜꓴ ꓮꓽ ꓙꓵˍ ꓐꓰ ꓠꓱꓸ ꓐꓯꓼ ꓞꓳ ꓫꓵꓽ ꓮꓽ ꓟꓬꓹ ꓟꓲ ꓠꓴ ꓔꓯ ꓛꓳ ꓞꓹ ꓥꓳ꓿ ꓬꓲ ꓟꓲ ꓡꓰ ꓕꓱ ꓗꓪ ꓞꓷꓹ ꓖꓴ ꓟꓽ ꓓ꓿ ꓮ ꓟꓶ ꓟ ꓦꓬꓼ ꓠꓬꓲ ꓗꓪ ꓠꓬ ꓣ-ꓫꓬ ꓟꓵꓽ ꓠꓬ ꓮꓽ ꓠꓱ ꓕꓯ ꓠꓯ ꓢꓳ-ꓪꓲ-ꓬꓯꓼ ꓐꓯ ꓫꓵ꓿ ꓢꓳ-ꓪꓲ-ꓬꓯ ꓕꓱ ꓟ ꓗꓪ ꓠꓬ ꓮ ꓡ ꓞꓲ ꓢ ꓐꓴ ꓙꓳˍ ꓫꓵ꓿ ꓬꓲ ꓚꓬ ꓥꓪ ꓓꓽ ꓟ ꓥꓳ ꓕꓯ ꓟꓵꓽ ꓪꓴꓽ ꓡꓰ ꓟꓽ ꓞꓲ ꓫꓵ ꓞꓲ ꓢ ꓟ ꓙꓳˍ꓿ ꓳ ꓟ ꓠꓬ ꓟꓶ ꓢ ꓟꓲ ꓔꓯ ꓟꓲ ꓐꓱ ꓓꓳ ꓣꓳ ꓟꓲ ꓗꓴꓷꓼ ꓟꓲ ꓗꓷ ꓡꓰꓳ꓿ ꓕꓱ ꓗꓪ ꓐꓯ ꓔ ꓟ ꓠꓬ ꓮꓽ ꓠꓱ ꓞꓳ ꓫꓵꓽ ꓞꓳ ꓙꓰꓽ ꓠꓴ ꓔꓯ ꓔ ꓞꓹ ꓟ ꓖꓳ ꓕꓲ ꓐꓴ ꓟ ꓕꓽ ꓕꓲ ꓧꓶꓹ ꓠꓴ ꓔꓯ ꓔ ꓠꓹ ꓕ ꓑꓳꓸ ꓠꓬ ꓠꓴ ꓔꓯ ꓔ ꓢꓲ ꓠꓲ ꓟꓯꓼ ꓒ ꓥ ꓟꓲ ꓟꓯꓼ ꓶꓻ ꓥ ꓟꓲ ꓙꓱ ꓦꓲ ꓥ ꓟꓲ ꓢꓷꓸ ꓠꓲꓹ ꓥ ꓟꓲ ꓔ ꓩꓴ ꓡ ꓢꓲ ꓠꓲ ꓬꓲ-ꓢꓷ-ꯂꓰ ꓔꓯ ꓔꓳꓹ ꓠꓹ ꓟ ꓡ꓿ ꓠꓬꓲ ꓪ ꓚꓳ ꓔꓳꓹ ꓩꓴ ꓡ ꓟ ꓐꓰ ꓕꓲ ꓛꓳ ꓠꓬ ꓮ ꓡꓯ ꓟꓵꓽ ꓙꓱꓽ ꓟ ꓕꓱ ꓟ ꓮ ꓔꓲ ꓜꓯꓻ ꓠꓬꓲ ꓡ꓿ ꓖꓳ ꓡꓱ ꓥ ꓟꓲ ꓟꓽ ꓚ ꓟ ꓠꓬꓲ ꓗꓴ ꓚ ꓗꓪ ꓡꓯꓼ ꓫꓵ ꓪꓯ ꓠꓲ ꓕꓱ ꓡꓱ ꓐꓯ ꓥ꓿ ꓕꓱ ꓗꓪ ꓠꓬ ꓕꓱ ꓡꓱ ꓐꓯ ꓡꓯ ꓥ꓿ ꓕꓱ ꓡꓱ ꓗꓪ ꓠꓬ ꓥ ꓟꓳꓻ ꓥ ꓢꓲ ꓥ꓿ ꓕꓱ ꓟ ꓠꓬ ꓬꓲ-ꓢꓷ-ꓡꓰ ꓐꓯ ꓡꓯ꓿ ꓕꓱ ꓗꓪ ꓠꓬ ꓖ-ꓡꓲ-ꓡꯤ꓾ ꓕꓱ ꓟ ꓠꓬ ꓫꓵꓻ ꓡꓳ ꓒꓱ ꓥ꓿ ꓙꓱ ꓗꓪ ꓠꓬ ꓬꓲ-ꓙꓲ ꓟꓴ꓾ ꓕꓱ ꓗꓪ ꓠꓬ ꓬꓲ-ꓙꓲ ꓟꓴ ꓥ꓿ ꓙꓱ ꓟ ꓠꓽ ꓠꓲ ꓬꓲ ꓔꓲ ꓬꓰ ꓑꓶ꓿ ꓬꓲ ꓔꓲ ꓬꓰ ꓑꓶ ꓕꓱ ꓟ ꓐꓴ ꓠꓲ ꓖꓽ ꓩꓴ ꓮꓽ ꓘꓶꓸ ꓶꓻ ꓟꓽ ꓬꓲ ꓑꓲꓸ ꓡꓴ ꓬꓲ-ꓙꓲ ꓟꓴ ꓔꓯ ꓗꓷ ꓟ ꓚꓪ ꓥ ꓟꓽ ꓬꓲ ꓔꓯ ꓟ ꓕꓱ ꓟ ꓐꓴ ꓠꓲ ꓔꓳꓹ ꓡ ꓐꓴ ꓬꓰ ꓕꓲ ꓟ ꓕꓲ ꓕꓲ ꓛꓳ ꓗꓪ ꓠꓽ ꓠꓲ ꓬꓲ ꓔꓲ ꓬꓰ ꓟ ꓕꓲ ꓗꓪ ꓙꓳ ꓫꓵ ꓥ ꓟꓲ ꓕꓲ ꓗꓪ ꓕꓲ ꓬꓰ ꓡꓳ ꓬꓲ ꓔꓲ ꓬꓰ ꓟ ꓠꓬ ꓬꓲ-ꓙꓲ ꓟꓴ ꓖꓳ ꓕꓲ ꓛꓳ ꓟ ꓕꓲ ꓡꓰ ꓥ ꓬꓲ ꓟꓴ ꓥ ꓕꓲ ꓙꓳ ꓟ ꓗꓷ ꓔ ꓡ ꓐꓴ ꓬꓰ ꓝꓮꓲ ꓕꓲ ꓔ ꓗꓹ ꓔ ꓟ ꓠꓽ ꓠꓲ ꓟꓵꓽ ꓓꓽ ꓟ ꓔ ꓟ ꓠꓽ ꓠꓲ ꓒ ꓫꓬ ꓟꓵꓽ ꓔ ꓟ ꓠꓽ ꓠꓲ ꓬꓲ-ꓣ ꓐꓯ ꓟꓴ ꓠꓬꓲ ꓗꓴ ꓚ ꓗꓪ ꓠꓬ ꓕꓳ ꓑ ꓔꓲ ꓟꓵꓽ ꓥ꓾ ꓕꓱ ꓗꓪ ꓠꓬ ꓢꓳ-ꓓꓲ ꓟꓵꓽ꓾ ꓢꓳ-ꓓꓲ ꓔ ꓟ ꓟꓽ ꓡ꓿ ꓕꓳ ꓑ ꓕꓲ ꓡꓰ ꓕꓳ ꓑ ꓗꓷ ꓕꓳ ꓑ ꓔꓳ ꓡ ꓐꓴ ꓬꓰ ꓕꓲ ꓟ ꓬꓲ-ꓙꓲ ꓟ ꓟꓽ ꓐꓯ꓾ ꓬꓲ-ꓙꓲ ꓟ ꓐꓯ꓾ ꓬꓲ-ꓙꓲ ꓟ ꓮꓽ ꓘꓶꓸ ꓕꓲ ꓟ ꓬꓰ ꓟꓽ ꓡ꓿ ꓕꓲ ꓟ ꓙꓳ-ꓓ ꓕꓲ ꓟ ꓙꓳ꓾ ꓕꓲ ꓟ ꓙꓳ-ꓓ ꓕꓲ ꓟ ꓙꓳ꓾ ꓕꓲ ꓟ ꓗꓷ ꓟꓽ ꓔꓳ ꓡ꓿ ꓕꓲ ꓗꓪ ꓠꓬ ꓡꓯ-ꓐ-ꓠꓴ ꓟ ꓐꓴ ꓠꓲ ꓡꓯ-ꓐ-ꓠꓴ ꓟ ꓐꓴ ꓟꓽ ꓔꓳ ꓡ꓿ ꓝꓮꓲ ꓕꓲ ꓗꓪ ꓫꓲ-ꓡꓲ-ꓬ ꓟꓵꓽ ꓟ ꓗꓷ ꓘꓶꓸ ꓟꓵꓽ ꓟ ꓕꓲ ꓗꓪ ꓙꓳ ꓫꓲ-ꓡꓲ-ꓬ ꓐꓴ ꓠꓲ ꓟꓽ ꓔꓳ ꓡ꓿ ꓮꓽ ꓘꓶꓸ ꓕꓲ ꓟ ꓬꓲ-ꓙꓲ꓾ ꓙꓳ-ꓓ꓾ ꓫꓲ-ꓡꓲ-ꓬ꓾ ꓡꓯ-ꓐ-ꓠꓴ ꓟ ꓕꓲ ꓕꓲ ꓪꓽ ꓔꓳ ꓡ ꓟ ꓗꓪ ꓬꓲ-ꓢꓷ-ꓡꓰ ꓔꓯ ꓟꓽ ꓔꓳ ꓓꓴ ꓬꓰ ꓬꓲ ꓟꓲ ꓟꓽ ꓟꓽ ꓞꓲ ꓡ꓿ ꓮ ꓡꓲ ꓕꓱ ꓡꓱ ꓢꓲ ꓟꓽ ꓔꓳ ꓡ ꓟ ꓠꓬ ꓟꓽ ꓒꓴ ꓟ ꓔ꓿ ꓬꓲ-ꓙꓲ ꓔ ꓠꓬ ꓘꓶꓽ ꓫꓵꓽ ꓔ ꓟ ꓙꓳ꓿ ꓙꓳ-ꓓ ꓠꓬ ꓬꓲ-ꓢꓷ-ꓡꓰ ꓔꓯ ꓙꓰ ꓓꓴ ꓓꓴ ꓬꓲ ꓧꓪꓽ ꓞꓲ ꓓꓴ ꓟꓯꓸ ꓫꓵ ꓟ ꓬꓲ ꓟꓽ ꓔꓳ ꓪ ꓙꓽ ꓪ ꓓꓴ ꓟ ꓪꓴꓸ ꓡꓰ ꓠꓲ ꓗꓪ ꓛꓳ ꓑ ꓔ ꓟ ꓙꓳ꓿ ꓮ ꓟꓶ ꓕꓲ ꓠꓬꓲ ꓠꓬꓲ ꓟ ꓫꓵꓻ ꓡꓲ ꓬꓰ ꓟꓵ ꓔ ꓗꓷ ꓓꓶ ꓡꓯꓽ ꓘꓳ ꓟ ꓠꓬ ꓠꓬꓲ ꓗꓴ ꓟꓽ ꓞꓳ꓿ ꓓꓶ ꓓꓶ ꓩꓴ ꓗꓪ ꓟ ꓦꓬꓼ ꓡꓳ ꓪ ꓟ ꓗꓪ ꓔꓬ ꓟꓲ ꓕꓲ ꓠꓬꓲ ꓡꓯ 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 ꓟ ꓢꓳ꓿ ꓮ ꓠꓱ ꓠꓬ ꓪꓴ-ꓢ ꓠꓬ ꓕꓱ ꓟ ꓟ ꓡꓰ ꓟ ꓡꓰ ꓗꓳ ꓫꓵ ꓡꓯ ꓟ ꓮ ꓟꓶ ꓢ ꓠꓬ ꓢꓴ ꓡꓯ ꓡꓯ ꓗꓪ ꓙꓳ ꓟ ꓗꓴ ꓓꓴ ꓥ ꓞꓹ ꓔ ꓟ ꓢꓲ ꓔ ꓟ ꓢꓲ ꓪꓴ ꓟ ꓠꓬ ꓕꓱ ꓟ ꓟ ꓮ ꓟꓶ ꓪ ꓔꓲ ꓫꓵꓽ ꓟ ꓓꓵꓽ ꓡ ꓟ ꓠꓬ ꓮ ꓘꓶꓸ ꓠꓬꓲ ꓟ ꓮꓲ-ꓢꓲ ꓕꓲ ꓣꓳ ꓟ ꓥꓳ꓿ ꓖꓳ ꓡꓱ ꓥ ꓟꓲ ꓬꓲ ꓪꓽ ꓐꓯˍ ꓟ ꓠꓬ ꓬꓲ-ꓢꓷ-ꓡꓰ ꓔ ꓔꓲ ꓕꓯ ꓡꓯꓽ ꓘꓳ ꓠꓹ ꓟ ꓠꓬ ꓟ ꓠꓴ ꓠꓽ ꓥ ꓟꓽ ꓬꓰ ꓐꓯ ꓫꓵ ꓬꓴ-ꓓ ꓗꓪ ꓙꓳ ꓢꓲ ꓐ ꓡꓯ ꓐꓰ ꓒꓲ ꓩꓴ ꓩꓴ ꓡꓰ ꓕꓲ ꓟ ꓐꓯ ꓡꓳ꓿ ꓖꓳ ꓟ ꓑꓶꓸ ꓓꓴ ꓠꓲ ꓟꓶ ꓙꓽ ꓙꓲ ꓟ ꓓꓳ ꓡ ꓕꓯ ꓔꓳ ꓡꓰ ꓖꓪ ꓙꓱ ꓟ ꓑꓶꓸ ꓓꓴ ꓠꓲ ꓬꓲ-ꓢꓷ-ꓡꓰ ꓔ ꓔꓲ ꓡꓲ ꓟ ꓪꓽ ꓡꓯ ꓘꓳ ꓕꓯ ꓟ ꓬꓲ-ꓢꓷ-ꓡꓰ ꓔ ꓔꓲ ꓡꓲ ꓟ ꓪꓽ ꓡꓯ ꓘꓳ ꓬꓲ ꓙꓲ ꓟ ꓡꓰ ꓥ ꓠꓲ ꓬꓲ-ꓢꓷ-ꓡꓰ ꓔ ꓔꓲ ꓕꓯ ꓟ ꓡꓲ ꓟ ꓪꓽ ꓡꓯ ꓘꓳ ꓟ ꓬꓲ ꓔ ꓕꓯ ꓢꓳ-ꓓꓲ ꓟꓵꓽ ꓗꓪ ꓟ ꓮ ꓡ ꓪꓽ ꓡ ꓕꓱ ꓠꓬ ꓬꓲ-ꓢꓷ-ꓡꓰ ꓔ ꓔꓲ ꓡꓯꓼ ꓒꓯꓹ ꓓꓵꓽ ꓡ ꓕꓱ ꓠꓬ ꓕꓱ ꓟ ꓗꓷ ꓔꓳ ꓡ ꓟꓽ ꓐꓯ ꓕꓯ ꓮ ꓟ ꓗꓷ ꓠꓬꓲ ꓐꓴ ꓟ ꓠꓬ ꓕꓲ ꓟ ꓠꓬꓲ ꓟ ꓡꓲ-ꓐꓲ-ꓬ ꓪ ꓕꓽ ꓢꓲ ꓠꓲ ꓡꓲ-ꓐꓲ-ꓬ ꓗꓪ ꓪ ꓕꓽ ꓠꓲ ꓕꓲ ꓕꓲ ꓟꓵꓽ ꓟ ꓪꓴꓸ ꓔꓱꓹ ꓔꓯ ꓟ ꓛꓲ ꓟ ꓗꓪ ꓔꓯ ꓟ ꓕꓲ ꓟ ꓟ ꓠꓬꓲ ꓕꓳ-ꓗꓲ ꓠꓴ꓾ ꓕꓳ-ꓗꓲ ꓠꓴ ꓠꓬ ꓮ ꓠꓱ ꓠꓬ ꓬꓲ-ꓩꓴ-ꓢꓳ꓾ ꓬꓲ-ꓩꓴ-ꓢꓳ ꓘꓴ ꓜꓲ ꓞꓳ ꓟ ꓥ꓾ ꓬꓲ-ꓩꓴ-ꓢꓳ ꓘꓴ ꓜꓲ ꓞꓳ ꓮ ꓡꓲ ꓐꓯ ꓒꓳ-ꓡꓳ ꓐꓴ ꓔꓯ ꓡꓳ ꓓꓰ ꓡꓳ ꓢꓰꓽ ꓟ ꓳ ꓕꓲ ꓗꓹ ꓕꓲ ꓟ ꓚꓬ ꓡꓰ ꓟ ꓗꓴ ꓓꓴ ꓓꓴ ꓫꓵꓽ ꓟ ꓠꓬ ꓕꓳ ꓡꓰ ꓕꓲ ꓕꓲ ꓟ ꓡꓰ ꓮ ꓠꓱ ꓟ ꓕꓳ-ꓗꓲ ꓠꓴ ꓐꓯ ꓟ ꓠꓬ ꓮ-ꓢꓲ-ꓬ ꓐꓯ ꓟ ꓟ-ꓢꓲ-ꓓꓳ ꓟ ꓠꓬ ꓕꓲ ꓙꓳ ꓕꓲ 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 ꓟ ꓔꓯ ꓔ ꓡꓳ ꓟ ꓐꓯ ꓟ-ꓢꓲ-ꓓꓳ ꓠꓴ ꓟ ꓖꓶ ꓟ ꓔ꓾ ꓦꓲ-ꓡꓲ ꓠꓴ ꓟ ꓖꓶ ꓟ ꓔ꓿ ꓖꓳ ꓡꓱ ꓥ ꓟꓲ ꓟꓬꓽ ꓠꓬ ꓘꓶꓸ ꓔ ꓟ ꓠꓬ ꓠꓬꓲ ꓕꓱ ꓗꓪ ꓬꓲ ꓙꓬ ꓡꓳ ꓮ ꓙꓬ ꓬꓲ ꓐꓱ ꓕꓲ ꓟ ꓙꓳ ꓬꓲ ꓡꓳ ꓐꓱ ꓕꓲ ꓟ ꓓꓽ ꓐꓯ ꓢꓲ ꓟ ꓮ ꓕꓯ ꓕꓱ ꓗꓪ ꓪꓴꓸ ꓟ ꓠꓽ ꓠꓲ ꓣ-ꓫꓬ ꓟ ꓔꓴ ꓟ ꓡꓳ ꓫꓵ꓿ ꓣ-ꓫꓬ ꓟ ꓠꓬ ꓗꓳ ꓗꓷ ꓗꓳ ꓗꓷ ꓠꓬ ꓬꓲ ꓪꓸ ꓔꓲ ꓒ ꓟ ꓟ ꓗꓳ ꓗꓷ ꓟ ꓠꓬ ꓬꓲ ꓟꓵ ꓟ ꓮ ꓕꓯ ꓕꓲ ꓜꓴ ꓟ ꓠꓬ ꓬꓲ ꓛꓳꓽ ꓒꓯꓹ ꓛꓳꓽ ꓒꓯꓹ ꓤ ꓤ ꓛꓳꓽ ꓒꓯꓹ ꓤ ꓤ ꓕꓲ ꓜꓴ ꓔꓯ ꓟ ꓟ ꓔꓯ ꓪꓴꓸ ꓡꓯꓽ ꓘꓳ ꓙꓳ ꓡꓳ ꓟ ꓗꓪ ꓔꓯ ꓪꓴꓸ ꓡꓯꓽ ꓘꓳ ꓢꓲ ꓠꓲ ꓕꓲ ꓧꓶꓽ ꓕꓲ ꓡꓰ ꓬꓲ ꓢꓲ ꓠꓲ ꓬꓲ-ꓢꓷ-ꓡꓰ ꓕꓲ ꓟ ꓔꓯ ꓓꓵꓽ ꓡ ꓠꓹ ꓟ ꓡ ꓓꓴ ꓬꓰ ꓫꓵ꓿ ꓪꓴꓸ ꓟꓯꓼ ꓕꓲ ꓗꓪ ꓡꓲ ꓛꓱꓽ ꓡꓲ ꓐꓲ ꓬꓰ ꓕꓲ ꓟ ꓠꓽ ꓠꓲ ꓕꓲ ꓟ ꓠꓽ ꓠꓲ ꓬꓲ-ꓢꓷ-ꓡꓰ ꓗꓴꓸ ꓢꓴ ꓛꓳꓽ ꓟ ꓕꓲ ꓟ ꓕꓲ ꓟ ꓐꓶꓽ ꓙꓲꓽ ꓔꓯ ꓢꓲ ꓟ ꓕꓲ ꓟ ꓐꓶꓽ ꓙꓳ ꓔꓯ ꓢꓲ ꓟ ꓕꓲ ꓟ ꓡꓰ ꓡꓳ ꓟꓴ ꓟ ꓮ ꓕꓯ ꓬꓲ ꓬꓲ ꓕꓲ ꓟ ꓡꓳ ꓟꓴ ꓟ ꓡꓲ ꓛꓱꓽ ꓗꓪ ꓙꓳ ꓡꓰ ꓬꓲ ꓪꓽ ꓞꓳ ꓔ ꓡꓯꓽ ꓘꓳ ꓢꓲ ꓠꓲ ꓬꓲ-ꓢꓷ-ꓡꓰ ꓟꓬꓱꓽ ꓕꓱ ꓟ ꓔꓯ ꓒꓬꓹ ꓤ ꓠꓹ ꓟ ꓐꓱ ꓡ ꓓꓴ ꓬꓰ ꓐꓷ꓿ ꓒꓬꓹ ꓤ ꓠꓹ ꓟ ꓐꓱ ꓡ ꓓꓴ ꓬꓰ ꓕꓯ ꓕꓱ ꓗꓪ ꓕꓲ ꓘꓶꓽ ꓐꓯˍ ꓟ ꓔꓯ ꓘꓶꓻ ꓒꓲ ꓩ ꓮꓸ ꓫꓵ ꓐꓯˍ ꓧꓳꓽ ꓖꓴ ꓗꓪ ꓚꓳ ꓟꓽ ꓓ ꓟꓽ ꓢ ꓖꓳ ꓔꓯ ꓡ ꓥ ꓐꓯ ꓫꓵ꓿ ꓮ ꓔꓳ ꓟ ꓣ-ꓫꓬ ꓒ ꓔꓯ ꓐꓯ ꓠꓲꓹ ꓐꓯ ꓕꓱ ꓠꓽ ꓠꓲ ꓬꓲ-ꓣ ꓒ ꓖꓶˍ ꓟ ꓮꓽ ꓘꓶꓸ ꓢꓰꓼ ꓡꓯꓽ ꓘꓳ ꓠꓬꓹ ꓥꓳ꓿ ꓮꓽ ꓘꓶꓸ ꓓꓶꓽ ꓡꓯꓽ ꓘꓳ ꓠꓬꓹ ꓥꓳ꓿ ꓒꓲ ꓟ ꓟ ꓔꓯ ꓒꓲ ꓕꓱ ꓡꓱ ꓡꓯ ꓥ꓿ ꓒꓲ ꓟ ꓟ ꓟꓳꓻ ꓟꓬ ꓮꓽ ꓞꓳ ꓔꓳ ꓪꓯꓼ ꓙꓲ ꓐꓳ ꓔ ꓓꓴ ꓟ ꓬꓰ ꓮꓽ ꓔꓲ ꓤ ꓬꓲ ꓡꓳ ꓫꓵꓽ ꓥ꓿ ꓕꓲ ꓟꓬ ꓟꓵ ꓟ ꓔꓯ ꓢꓪ ꓕꓽ ꓬꓲ-ꓢꓷ-ꓡꓰ ꓟ ꓡꓰ ꓞꓳ ꓟ ꓟꓲ ꓠꓯ ꓕꓲ ꓫꓵꓽ ꓡꓳ ꓐꓯ ꓟ ꓕꓲ ꓟ ꓥꓳ ꓡꓰ ꓕꓲ ꓕꓲ ꓟ ꓕꓲ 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 ꓟ ꓥꓳ ꓕꓲ ꓠꓬ ꓕꓲ ꓛꓲ ꓤ ꓪ ꓡꓯ ꓠꓬꓲ ꓕꓲ ꓕꓱ ꓟ ꓡꓰ ꓑꓲ ꓖꓴ ꓡꓰ ꓟ ꓡꓯ ꓠꓬꓲ ꓕꓲ ꓕꓱ ꓮ ꓙꓳ ꓫꓵꓽ ꓕꓲ ꓠꓵ ꓟ ꓔꓯ ꓕꓲ ꓠꓬ ꓗꓪ ꓟ ꓗꓴꓷꓼ ꓟ ꓠꓬ ꓟꓯꓼ ꓞꓳ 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 ꓟꓯꓼ ꓔꓴ ꓔꓴ ꓟꓴ ꓟꓴ ꓡ ꓡ ꓚꓱꓹ ꓠꓬ ꓬꓲ ꓔꓴ ꓟ ꓠꓲ ꓡ ꓓꓴ ꓬꓰ ꓟ ꓔꓯ ꓫꓵꓽ ꓫꓵ ꓟꓽ ꓑꓲ ꓩ ꓐꓯ ꓫꓵ ꓕꓲ ꓪꓽ ꓕꓲ ꓠꓵ ꓟ ꓔꓯ ꓕꓲ ꓠꓬ ꓛꓴꓽ ꓣꓴ ꓛꓬ ꓪꓴ-ꓢ ꓠꓲ ꓙ ꓟꓳ ꓘꓶꓽ ꓖꓶ ꓔ ꓟ ꓘꓶꓽ ꓫꓵꓽ ꓬꓲ ꓔ ꓟ ꓠꓯ ꓢ ꓓꓯ ꓠꓬ ꓗꓳ ꓜꓳꓽ ꓟ ꓔꓯ ꓡꓱ ꓕꓳ ꓢꓲ ꓠꓲ ꓠꓲ ꓞꓳ ꓟ ꓠꓬ ꓣ-ꓫꓬ ꓒ ꓟ ꓠꓲ ꓕꓲ ꓠꓬ ꓟ ꓣ-ꓫꓬ ꓟꓲ ꓟ ꓠꓲ ꓮ ꓟꓶ ꓓꓴ ꓟ ꓠꓬ ꓬꓴ-ꓘꓷ-ꓣꓷ ꓠꓯ ꓢꓯꓼ ꓧꓳ ꓟ ꓠꓬꓲ ꓗꓪ ꓞꓲ ꓙꓳ ꓟ ꓬꓲ ꓠꓬ ꓢꓯꓼ ꓧꓳ ꓟ ꓗꓪ ꓳ ꓧꓶ ꓡꓰ ꓟ ꓑꓶꓸ ꓓꓴ ꓳ ꓧꓶ ꓡꓰ ꓟ ꓑꓶꓸ ꓓꓴ ꓠꓲ ꓬꓲ ꓠꓽ ꓠꓲ ꓮ ꓡ ꓬꓲ-ꓢꓷ-ꓡꓰ ꓟꓴꓽ ꓗꓪ ꓠꓬ ꓡ ꓠꓬ ꓡ ꓠꓲꓹ ꓟꓽ ꓫꓵ ꓟ ꓔꓯ ꓫꓵˍ꓿ ꓳ ꓡꓱ ꓗꓷ ꓚꓳ ꓡꓳ ꓡꓳ ꓟ ꓗꓴꓷꓼ ꓠꓬ ꓬꓲ ꓗꓪ ꓛꓴꓽ ꓖꓴ ꓠꓲ ꓮ ꓟꓲ ꓡꓯꓼ ꓐꓯ ꓠꓲ ꓐꓯ ꓕꓽ ꓟꓽ ꓖꓰ ꓡꓰ ꓟꓽ ꓓ꓿ ꓖꓰ ꓐꓯ ꓡꓰ ꓠꓲ ꓫꓸ ꓙꓵ ꓓꓴ ꓟꓽ ꓖꓰ ꓐꓯ ꓡꓰ ꓠꓲ ꓬꓲ ꓪꓽ ꓣꓳ ꓔꓯ ꓠꓲꓹ ꓜꓳ ꓡ ꓓꓴ ꓐꓯ ꓢꓲ ꓠꓲ ꓟꓽ ꓖꓰ ꓟꓽ ꓓ ꓪ ꓫꓵ ꓑꓶꓸ ꓪꓴ-ꓢ ꓠꓲ ꓫꓬꓹ ꓡ ꓐꓴ ꓬꓰ ꓧꓳꓹ ꓖꓴ ꓕꓲ ꓟ ꓠꓲ ꓙꓲ ꓟ ꓡꓰ ꓐꓰ ꓮ ꓟꓶ ꓣ-ꓫꓬ ꓐꓽ ꓬꓲ ꓟꓯꓼ ꓟ ꓠꓬ ꓕꓱ ꓗꓪ ꓬꓴ-ꓘꓷ-ꓣꓷ ꓐꓽ ꓕꓲ ꓡ ꓟꓽ ꓞꓲ ꓫꓵꓽ꓿ ꓬꓴ-ꓘꓷ-ꓣꓷ ꓐꓽ ꓗꓷ ꓕꓲ ꓡ ꓟꓽ ꓞꓲ ꓫꓵꓽ ꓢ ꓠꓬꓲ ꓗꓴ ꓕꓲ ꓟ ꓗꓪ ꓕꓱ ꓠꓬꓲ ꓢꓲ ꓡꓯꓽ ꓘꓳ ꓟ ꓗꓪ ꓟꓯꓼ ꓶꓻ ꓙꓱ ꓬꓲ ꓧꓪꓽ ꓞꓲ ꓓꓴꓽ ꓑꓬ ꓡꓰ ꓟ ꓠꓬ ꓟꓳꓻ ꓓꓴ ꓑꓬ ꓡꓰ ꓟ ꓠꓬ ꓕꓯ ꓟꓳꓻ ꓓꓴ ꓑꓬ ꓡꓰ ꓟ ꓠꓬ ꓬꓲ ꓟꓳꓻ ꓢꓴ ꓕꓱ ꓟ ꓑꓳꓸ ꓓꓴ ꓪꓴꓽ ꓧꓶ ꓠꓬ ꓞꓲ ꓪ ꓐꓯ ꓟ ꓐꓯ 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 ꓠ ꓔꓳ ꓫꓵꓽ ꓟꓽ ꓓ ꓟꓽ ꓢ ꓬꓲ ꓙꓵꓽ ꓛꓬ ꓕꓯ ꓪꓴ-ꓢ ꓡꓰ ꓖꓳ ꓧꓳꓽ ꓔꓯ ꓡ ꓟ ꓠꓬ ꓕꓱ ꓠꓬ ꓠꓴ ꓕꓱ ꓟ ꓕꓱ ꓟ ꓠꓬ ꓡꓲ-ꓐꓲ-ꓬ ꓟ ꓕꓱ ꓠꓬꓲ ꓟ ꓡꓲ-ꓐꓲ-ꓬ ꓟ ꓕꓱ ꓗꓪ ꓬꓲ ꓔꓲ ꓬꓰ ꓑꓳ ꓐꓯ ꓠꓬ ꓕꓱ ꓗꓪ ꓬꓲ ꓟꓶ ꓤ ꓟ ꓡꓰ ꓟ ꓕꓱ ꓗꓪ ꓬꓲ-ꓙꓲ ꓖꓶ ꓟꓽ ꓬꓰ ꓢꓴ-ꓓꓯ ꓟ ꓖꓶ ꓟꓽ ꓐꓯ꓿ ꓡꓲ-ꓐꓲ-ꓬ ꓟ ꓠꓬ ꓬꓲ-ꓢꓷ-ꓡꓰ ꓔ ꓠꓬ ꓠꓴ ꓫꓸ ꓗ ꓡꓰ ꓟꓽ ꓙꓳ ꓮ ꓡꓲ ꓢꓲ ꓕꓲ ꓓꓴ ꓬꓰ ꓡꓰ ꓟꓽ ꓢꓲ ꓬꓲ ꓔꓲ ꓬꓰ ꓑꓳ ꓟ ꓟ ꓐꓰ ꓕꓱ ꓡꓱ ꓐꓰ ꓬꓲ ꓔꓲ ꓬꓰ ꓑꓳ ꓡ ꓞꓳ ꓟ ꓪꓴ-ꓢ ꓔꓯ ꓦ ꓡꓱ ꓡ ꓟ ꓦ ꓡꓱ ꓢꓴ ꓮ ꓘꓹ ꓟꓬ ꓟ ꓬꓲ ꓔꓲ ꓬꓰ ꓑꓳ ꓪꓴ ꓡꓰ ꓮ ꓟꓲ ꓟꓴ-ꓢꓲ-ꓡꓲ ꓟ ꓠꓲ ꓙꓵꓽ ꓔꓬ ꓪꓴ-ꓫꓬ ꓟ ꓳ ꓟ ꓗꓷ ꓕꓲ ꓗꓪ ꓙꓳ ꓡꓰ ꓔꓶ ꓔꓬ ꓡ ꓔꓲ ꓬꓰ ꓡꓰ ꓟꓽ ꓢꓲ ꓬꓲ ꓗꓷ ꓕꓲ ꓗꓪ ꓡ ꓓꓴ ꓕꓲ ꓟ ꓗꓷ ꓕꓲ ꓗꓪ ꓡ ꓓꓴ ꓬꓲ ꓣ ꓟꓽ ꓟ ꓓꓴ ꓠꓬꓲ ꓗꓪ ꓕꓲ ꓡ ꓓꓴ ꓳ ꓡꓰ ꓗꓷ ꓢ-ꓪꓴ-ꓓꓰ ꓟ ꓕꓲ ꓕꓲ ꓪꓴ ꓟ ꓟꓽ ꓬꓰ ꓮ ꓡ ꓬꓲ ꓣ ꓘꓪ ꓟ ꓓꓴ ꓟꓽ ꓔ ꓮ ꓐꓶ ꓕꓲ ꓟ ꓙꓳ ꓡ ꓡꓰ ꓙꓳ ꓡ ꓬꓰ ꓠꓯ ꓕꓲ ꓗꓪ ꓕꓲ ꓟ ꓕꓲ ꓗꓪ ꓗꓴꓷꓼ ꓤ ꓤ ꓕꓲ ꓟ ꓟ ꓙꓳ ꓙꓳ ꓢꓴ ꓔꓯ ꓔ ꓪꓴ ꓬꓰ ꓛꓲ ꓡ ꓮ ꓟꓶ ꓬꓲ ꓟ ꓞꓲ ꓟ ꓔ ꓡꓲ-ꓐꓲ-ꓬ ꓮ ꓕꓽ ꓢꓲ ꓠꓲ ꓬꓲ-ꓔꓲ-ꓬ ꓑꓶ ꓬꓲ-ꓣ ꓕꓴ-ꓘꓰ ꓟ ꓕꓱ ꓢꓴ ꓕꓴ-ꓘꓰ ꓠꓬꓲ ꓟ ꓫꓲ-ꓡꓲ-ꓬ ꓟ ꓗꓷ ꓟ ꓕꓲ ꓬꓲ-ꓣ ꓗꓷ ꓟ ꓕꓲ ꓙꓳ-ꓓꓯ ꓟ ꓗꓷ ꓟ ꓕꓲ ꓟꓬꓱ ꓟ ꓠꓲ ꓡ ꓢꓲ ꓠꓲ ꓮ ꓡ ꓟꓬꓱ ꓟ ꓮ ꓡꓲ ꓡ ꓓꓴ ꓬꓰ ꓡꓰ ꓠꓬꓲ ꓙꓳ ꓕꓲ ꓡꓰ ꓕꓲ ꓡꓰ ꓬꓲ ꓠꓯ ꓕꓲ ꓗꓳ ꓢꓲ ꓕꓲ ꓗꓪ ꓠꓯ ꓤ ꓤ ꓕꓲ ꓛꓳ ꓒꓰ ꓬꓲ ꓢꓲ ꓠꓲ ꓕꓲ ꓗꓪ ꓕꓴ-ꓘꓰ ꓠꓬꓲ ꓗꓷ ꓕꓲ ꓗꓪ ꓫꓲ-ꓡꓲ-ꓬ ꓟꓲ ꓕꓲ ꓗꓪ ꓡ ꓢꓲ ꓠꓲ ꓬꓲ-ꓢꓷ-ꓡꓰ ꓟꓲ ꓕꓲ ꓗꓪ ꓡ ꓠꓽ ꓡ ꓠꓹ ꓙꓱ ꓬꓲ ꓗꓪ ꓢꓴ ꓡ ꓐꓯ ꓬꓲ-ꓣ ꓗꓹ ꓗꓷ ꓙꓱ ꓬꓲ ꓡ ꓡꓲ-ꓐꓲ-ꓬ ꓗꓷ ꓙꓱ ꓬꓲ ꓗꓪ ꓢꓴ ꓡ ꓬꓲ-ꓔꓲ-ꓬ ꓗꓷ ꓡ ꓞꓲ ꓕꓲ ꓗꓪ ꓢꓴ ꓡ ꓗꓴ ꓓꓯ ꓡ ꓕꓲ ꓟꓬ ꓕꓲ ꓒꓵꓽ ꓓꓯ ꓡ ꓓꓴ ꓟ ꓠꓽ ꓠꓲ ꓬꓲ-ꓢꓷ-ꓡꓰ ꓔꓯ ꓗꓸ ꓧꓪ ꓠꓹ ꓟ ꓐꓴ ꓡ ꓪꓴ꓿ ꓖꓳ ꓡꓱ ꓡ ꓕꓯ ꓬꓲ ꓪꓽ ꓐꓯˍ ꓟ ꓠꓬ ꓕꓱ ꓡꓱ ꓐꓯˍ꓾ ꓪꓴ-ꓢ ꓠꓲ ꓬꓲ ꓪꓽ ꓔꓯ ꓐꓯ ꓓꓴ ꓟ ꓡꓲ-ꓑꓲ-ꓬ ꓢꓴˍ ꓐꓰ ꓟꓲ ꓛꓳ ꓞꓹ ꓥꓳ꓿ ꓗꓳ ꓟꓶˍ ꓐꓰ ꓬꓲ ꓟꓯꓼ ꓜꓴ ꓮꓽ ꓙꓵˍ ꓐꓰ ꓶꓽˍ ꓟ ꓖꓳ ꓪꓴꓸ ꓕꓳ ꓖꓶ ꓟꓶ ꓟꓯꓼ ꓜꓴ ꓠꓱꓸ ꓐꓯꓼ ꓮꓽ ꓟꓬꓹ ꓞꓳ ꓫꓵꓽ ꓔꓯ ꓧꓳꓽ ꓢꓲ ꓠꓲ ꓛꓳ ꓞꓹ ꓥꓳ꓿ ꓠꓴˍ ꓐꓰ ꓠꓴ ꓚꓳ ꓡꓳ ꓗꓪ ꓜꓲꓼ ꓞꓹ ꓟ ꓟꓯꓼ ꓜꓴ ꓮꓽ ꓙꓵ ꓙꓽ ꓖꓶ ꓔ꓿ ꓮ ꓟꓶ ꓪꓽ ꓘꓶꓸ ꓙꓽ ꓖꓶ ꓔꓯ ꓖꓪ ꓙꓱ ꓡꓯꓽ ꓘꓳ ꓔꓬ ꓫꓵꓽ꓿ ꓣꓳ ꓠꓬ ꓕꓲ ꓧꓶꓹ ꓬꓲ ꓢꓲ ꓠꓲ ꓠꓴ ꓔꓯ ꓢꓴ ꓓꓶꓽˍ ꓠꓬ ꓥꓪ ꓠꓴꓽ ꓖꓶ ꓠꓴ ꓔꓯ ꓔ ꓡ ꓠꓬꓲ꓿ ꓖꓳ ꓡꓱ ꓘꓶꓽ ꓫꓵꓽ ꓬꓰˍ ꓟ ꓟꓶ ꓮꓽ ꓘꓶꓸ ꓖꓪ ꓙꓱ ꓔꓬ꓿ ꓖꓳ ꓟꓬ ꓗꓴꓷꓼ ꓟ ꓐꓱ ꓫꓵꓽ ꓕꓱ ꓗꓪ ꓬꓲ ꓟꓲ ꓞꓶꓻ ꓔ ꓟ ꓕꓱ ꓕꓲ ꓐꓴ ꓟ ꓮꓽ ꓠꓱ ꓕꓯ ꓡꓰ ꓕꓱ ꓡꓰ ꓒꓬꓱꓼ ꓡ ꓥ ꓮ ꓡꓲ ꓟ ꓢꓷꓸˍ ꓕꓱ ꓟ ꓮꓽ ꓟ ꓐꓯ ꓐ ꓡ꓿ ꓟꓷꓽ ꓠꓷꓹ ꓝꓸ ꓘꓶꓽ ꓐꓲ ꓡ ꓐꓯˍ ꓟ ꓒꓲꓸ ꓩꓴˍ ꓟ ꓠꓬ ꓢꓲꓽ ꓫꓬ ꓕꓳ ꓕꓱ ꓟ ꓔꓯ ꓒꓲꓸ ꓩꓴˍ ꓟ ꓠꓬ ꓐꓯ ꓔ ꓟ ꓡꓯꓼ ꓫꓵ ꓮ ꓙ ꓕꓲ ꓟ ꓗꓸ ꓠꓯꓸ ꓕꓲ ꓟ ꓐꓲ ꓡ ꓟ ꓑꓶꓸ ꓓꓴ ꓪꓴ-ꓢ ꓐꓯ ꓘꓶꓽ ꓥ ꓡꓳ ꓐꓯˍ ꓟ ꓙꓵꓻ ꓓꓻ ꓫꓵ꓿ ꓚꓳ ꓒꓯꓹ ꓪꓴ ꓖꓳ ꓡꓱ ꓠꓬꓲ ꓫꓵꓽ ꓞꓲ ꓗꓪ ꓐꓯ ꓠꓴ ꓐꓰ ꓚꓳ ꓡꓳ ꓗꓪ ꓜꓲꓼ ꓞꓹ ꓟ ꓟꓯꓼ ꓜꓴ ꓮꓽ ꓙꓵ ꓙꓽ ꓖꓶ ꓔ꓿ ꓠꓴ ꓪꓽ ꓠꓬ ꓬꓲ ꓪꓽ ꓔꓯ ꓙꓵꓽ ꓢꓴ ꓬꓰ꓿ ꓗꓳ ꓘꓶꓽ ꓔꓯ ꓐꓯ ꓫꓵꓽ ꓠꓴ ꓠꓬ ꓮꓽ ꓙꓵ ꓪꓴꓸ ꓓꓵ ꓗꓪ ꓧꓳꓽ ꓪꓴꓸ ꓟꓴ ꓢꓴ ꓟ ꓠꓴ ꓬꓰ꓿ ꓮꓽ ꓟꓬꓹ ꓠꓬꓲ ꓗꓸ ꓠꓯꓸ ꓥꓪ ꓡꓰ ꓠꓴ ꓟꓯꓼ ꓜꓴ ꓔꓯ ꓜꓲꓼ ꓡ ꓝꓲ ꓢꓲ ꓞꓳ ꓫꓵꓽ ꓞꓳ ꓙꓰ ꓟꓵꓽ ꓗꓪ ꓐꓰ ꓘꓴ ꓜꓲꓼ ꓔ ꓟ ꓢꓲ ꓡꓯꓽ ꓘꓳˍ ꓟ ꓟꓽ ꓙꓳ ꓙꓳ ꓢꓲ ꓡꓲ ꓡꓲ ꓔꓬ ꓟ ꓑ ꓫꓬꓼ ꓐꓴ ꓔꓯ ꓔꓳꓹ ꓠꓹ ꓟ ꓠꓴ ꓟꓯꓼ ꓜꓴ ꓐꓴ ꓠꓬ ꓬꓲ-ꓢꓷ-ꓡꓰ ꓪꓽ ꓚꓲ ꓗꓪ ꓓꓳ ꓙꓰˍ ꓥꓳ꓿ ꓬꓲ-ꓢꓷ-ꓡꓰ ꓐꓴ ꓠꓬ ꓢꓲ ꓡꓲ ꓡꓲ ꓔꓬ ꓓꓴꓽ ꓙꓽ ꓫꓵꓽ ꓚꓬꓹ ꓖꓶ ꓟꓽ ꓫꓬꓹ ꓔ ꓐꓱ ꓖꓶ ꓟꓽ ꓕꓴ ꓔ ꓕꓴ ꓟꓽ ꓛꓲ ꓖꓶ ꓟꓶ ꓟ ꓦꓬꓼ ꓠꓬꓲ ꓗꓪ ꓮ ꓡꓲ ꓟ ꓔ ꓔꓲ ꓖꓶ ꓗꓪ ꓛꓳꓽ ꓑ ꓔ ꓟ ꓔꓲ ꓟꓬꓽ ꓟ ꓑꓶꓸ ꓓꓴ ꓟꓽ ꓟꓬ ꓑꓬ ꓫꓵꓽ ꓪ ꓠꓬ ꓪꓴꓸ ꓡꓰ ꓫꓵꓽ ꓦꓬꓼ ꓠꓬꓲ ꓟꓬꓽ ꓠꓬꓲ ꓛꓲ ꓡ ꓓꓴ ꓬꓰ ꓮꓽ ꓔꓲ ꓐꓶ ꓗꓪ ꓛꓳꓽ ꓑ ꓟ ꓢꓳ-ꓓꓲ ꓟꓵꓽ꓾ ꓬꓲ-ꓙꓲ ꓟꓵꓽ꓾ ꓙꓳ-ꓓꓯ ꓟꓵꓽ꓾ ꓫꓲ-ꓡꓲ-ꓬ ꓟꓵꓽ꓾ ꓡꓯ-ꓐꓳ-ꓓꓯ ꓟꓵꓽ ꓕꓱ ꓟ ꓔ ꓔꓲ ꓗꓪ ꓛꓳꓽ ꓑ ꓕꓯ ꓧꓶꓽ ꓮ ꓠꓳ ꓮꓽ ꓔꓲ ꓣꓳ ꓜꓲꓽ ꓓꓻ ꓬꓰ ꓪ꓿ ꓣꓳ ꓔꓯ ꓕꓲ ꓘꓶꓸ ꓕꓲ ꓞꓹ ꓟ ꓛꓴꓽ ꓙꓳ ꓢꓴ ꓠꓬ ꓣꓳ ꓔꓯ ꓮ ꓟꓶ ꓠꓬ ꓣꓳ ꓠꓬ ꓶꓻ ꓡꓯꓼ ꓬꓰ ꓠ ꓣꓳ ꓐꓯ ꓕꓽ ꓠꓴ ꓡꓰ ꓜꓽ ꓢ ꓥꓪ ꓡꓰ ꓜꓽ ꓢ ꓔꓬ ꓟ ꓕꓲ ꓙꓵꓹ ꓗꓪ ꓠꓬꓲ ꓗꓪ ꓔꓬ ꓢꓴ ꓕꓲ ꓜꓴꓻ ꓟ ꓠꓬ ꓪꓴ-ꓢ ꓡꓰ ꓘꓴ ꓜꓲ ꓔ ꓟ ꓐꓯˍ꓿ ꓳ ꓡꓱ ꓖꓶ ꓠꓬꓲꓸ ꓟꓲ ꓒꓬꓱꓼ ꓡ ꓐꓰ ꓟꓽ ꓐꓯˍ꓾ ꓬꓲ-ꓫꓲ-ꓚꓰ ꓔꓯ ꓫꓸ ꓠꓯꓸ ꓒꓬꓱꓼ ꓡ ꓖꓶ ꓟꓽ ꓐꓯˍ꓾ ꓮ ꓡꓲ ꓐꓯˍ꓾ ꓣꓳ ꓚꓰꓹ ꓟ ꓕꓲ ꓘꓶꓽ ꓦꓰꓼ ꓝꓲ ꓟ ꓗꓪ ꓪꓴꓸ ꓔꓴ ꓟ ꓮ ꓡꓲ ꓐꓯˍ꓾ ꓮꓽ ꓟꓬꓹ ꓠꓬꓲ ꓗꓸ ꓠꓯꓸ ꓐꓯ ꓫꓵ꓿ ꓕꓱ ꓟ ꓞꓹ ꓞꓹ ꓟ ꓟꓲꓽ ꓟꓽ ꓥ꓿ ꓮ ꓟꓶ ꓗꓸ ꓠꓯꓸ ꓢꓲ ꓗꓪ ꓒꓬꓱꓼ ꓡ ꓠ ꓔꓳꓸ ꓫꓵꓽ ꓫꓵꓽ ꓪꓴꓽ ꓥ ꓐꓯˍ ꓟ ꓖꓳ ꓟ ꓔꓯ ꓡꓯꓼ ꓠꓬꓲ ꓖꓴˍ ꓟ ꓕꓱ ꓗꓪ ꓕꓲ ꓘꓶꓽ ꓚ ꓪ꓿ ꓠꓴ ꓐꓰ ꓠꓴ ꓟꓯꓼ ꓜꓴ ꓐꓴ ꓔꓯ ꓕꓱ ꓡꓰ ꓕꓳ ꓥꓳꓽ ꓙꓱˍ ꓟ ꓡꓰ ꓐꓰ ꓖꓳ ꓕꓲ ꓟꓵꓽ ꓔꓯ ꓓꓶꓽ ꓢꓲ ꓟꓴ ꓗꓴꓸ ꓡꓰ ꓟꓲ ꓠꓯ ꓔꓯ ꓑꓲꓸ ꓡꓰˍ ꓟ ꓡꓰ ꓐꓰ ꓟꓵꓽ ꓖꓳ ꓟ ꓔꓯ ꓑꓲꓸ ꓡꓰ ꓝꓲˍ ꓥꓳ ꓐꓯ ꓖꓶ꓿ ꓐꓯ ꓡꓳ꓿ ꓬꓲ-ꓢꓷ-ꓡꓰ ꓟꓵꓽ ꓠꓬ ꓡꓳ ꓪꓴꓸ ꓗꓪ ꓚꓬꓴ ꓡꓳ ꓟꓶꓸ ꓗꓪ ꓚꓬꓴ 180 ꓕꓶꓻ ꓙꓳ꓿ 180 ꓕꓶꓻ꓿ ꓖꓳ ꓛꓱꓽ ꓕꓲ ꓛꓱꓽ ꓟ ꓠꓬ ꓮ ꓡ ꓟꓲ 60 ꓕꓶꓻ ꓛꓲ ꓙꓳ꓿ ꓥ ꓠꓬ ꓪꓴꓸ ꓓꓵ ꓚꓬꓴ ꓚꓬꓴ ꓬꓲ ꓟꓶ ꓕꓲ ꓞꓰꓻ ꓟ ꓗꓪ ꓛꓲ ꓐꓱ ꓫꓬ ꓟ 180 ꓕꓶꓻ ꓟ ꓪꓴꓸ ꓡꓰ ꓐ ꓗꓸ ꓢꓲ ꓟ ꓡꓰ ꓪꓴꓸ ꓟꓽ ꓙꓳ꓿ ꓙꓱ ꓦꓲ ꓙꓱ ꓠꓬ ꓕꓲ ꓚꓳ ꓟꓳ ꓟꓽ ꓙꓱ꓿ ꓬꓲ ꓓꓳꓽ ꓚꓳ ꓠꓬꓲ ꓓꓵ ꓟ 30 ꓧꓶ ꓡꓰ ꓟꓽ ꓙꓱ꓿ ꓙꓱ ꓡꓳ ꓬꓰ ꓫꓵ꓿ ꓖꓳ ꓛꓱꓽ ꓕꓲ ꓛꓱꓽ ꓟ ꓠꓬ ꓦꓯꓸ ꓘꓰꓼ ꓒ ꓐꓯ ꓠꓬ ꓖꓳ ꓙꓱ ꓡꓳ ꓬꓰ ꓕꓲ ꓧꓪ ꓟ 60 ꓟꓲ 60 ꓕꓶꓻ ꓠꓬ ꓙꓱ ꓦꓲ ꓓꓽ ꓟ ꓙꓱ ꓟ ꓠꓽ ꓠꓽ ꓡꓰ 6 ꓧꓶ ꓥ꓾ ꓠꓽ ꓡꓰ 6 ꓧꓶ ꓥ꓿ 6 ꓧꓶ ꓘꓶꓽ ꓗꓪ ꓠꓬ ꓬꓲ ꓟꓵꓽ ꓟ ꓙꓱ ꓗꓳꓸ ꓣꓳ ꓫꓵ꓿ ꓟꓲ ꓠꓯ ꓔꓱꓹ ꓫꓵ ꓬꓲ ꓡꓳ ꓐꓱ ꓟ ꓗꓪ ꓕꓱ ꓡꓰ ꓡ ꓡ ꓡ ꓬꓲ-ꓢꓷ-ꓡꓰ ꓟꓵꓽ ꓟ ꓛꓬ 6 ꓧꓶ ꓑꓬ ꓢꓴ ꓟꓵꓽ ꓑꓲ ꓣꓳ ꓫꓵ꓿ ꓠꓴ ꓜꓳꓽ ꓚꓳ ꓟꓽ ꓢꓪ ꓠꓬ ꓙꓱ ꓦꓲ ꓫꓵ ꓟꓴꓽ ꓗꓴꓸ ꓠꓬ ꓠꓴ ꓟꓵꓽ ꓙꓱ ꓡꓳ ꓬꓲ ꓢꓴ ꓟꓵꓽ ꓑꓬ ꓢꓴ ꓐꓶ ꓞꓰꓻ ꓡ ꓠꓴ ꓔꓯ ꓬꓲ-ꓢꓷ-ꓡꓰ ꓠꓬ ꓮꓽ ꓘꓶꓸ ꓣꓳ ꓫꓵꓽ ꓟꓵꓽ ꓗꓪ ꓕꓱ ꓡꓱ ꓔꓬ ꓟ ꓑꓶꓸ ꓓꓴ ꓛꓴꓽ ꓙꓳ ꓢꓴ ꓠꓲ ꓔꓳꓼ ꓐꓯ ꓕꓲ ꓕꓶꓻ ꓓꓶꓽ ꓧꓪꓸ ꓡꓰ ꓠ ꓔꓳ ꓫꓵꓽ ꓟꓽ ꓓꓶꓽ ꓧꓪꓸ ꓡꓰ ꓠꓬꓲ ꓟꓲ ꓗꓪ ꓛꓲ ꓮ ꓕꓯ ꓬꓲ ꓪꓽ ꓖꓳ ꓡꓱ ꓡ ꓕꓯ ꓠꓬ ꓠꓴ ꓟꓵꓽ ꓕꓱ ꓟ ꓔꓯ ꓠꓬ ꓮꓸ ꓫꓵ ꓡꓰ ꓑꓲꓸ ꓬꓰ ꓐꓯ ꓟꓴ ꓗꓴꓸ ꓡꓰ ꓑꓲꓸ ꓬꓰ ꓟ ꓡꓰ ꓐꓰ ꓮ ꓡꓲ ꓢꓲ ꓑꓲꓸ ꓬꓰ ꓠꓹ ꓐꓯ ꓫꓵ꓿ ꓞꓳ ꓤ ꓠꓬ ꓮ ꓡꓲ ꓐꓰ ꓟꓴ ꓗꓴꓸ ꓒꓬꓱꓼ ꓬꓰ ꓠꓹ ꓠꓻ ꓡꓰ ꓓꓴꓽ ꓙ ꓓꓴꓽ ꓙ ꓠꓬꓲ ꓟ ꓣꓳ ꓜꓶꓻ ꓬꓲꓼ ꓠꓬꓲ ꓗꓪ ꓒꓬꓱꓼ ꓡ ꓓꓴ ꓣꓳ ꓫꓵꓽ ꓕꓱ ꓟ ꓗꓪ ꓕꓱ ꓗꓪ ꓕꓱ ꓡꓰ ꓒꓬꓱꓼ ꓡ ꓐꓯ ꓮ ꓡꓲ ꓢꓲ ꓒꓬꓱꓼ ꓬꓲꓼ ꓓꓴ ꓬꓰ ꓐꓯ ꓪꓴꓸ ꓠꓶꓸ ꓚꓳ ꓡꓯ ꓐꓯ ꓫꓵꓽ꓿ ꓮ ꓟꓶ ꓟ ꓦꓲ ꓠꓬꓲ ꓗꓪ ꓮ ꓡꓲ ꓢꓲ ꓒꓬꓱꓼ ꓡ ꓓ ꓕꓱ ꓟ ꓠꓴ ꓐꓰ ꓠꓴ ꓟꓯꓼ ꓜꓴ ꓐꓴ ꓐꓰ ꓠꓴ ꓔꓯ ꓔ ꓢꓴ ꓑ ꓫꓬꓼ ꓐꓴ ꓠꓬ ꓕꓳ ꓥꓳꓽ ꓙꓱˍ ꓟ ꓡꓰ ꓐꓰ ꓖꓳ ꓕꓲ ꓟꓵꓽ ꓔꓯ ꓓꓶꓽ ꓢꓲ ꓠꓲ ꓬꓲ-ꓢꓷ-ꓡꓰ ꓟꓵꓽ ꓟ ꓔꓯ ꓚꓬꓸ ꓕꓲ ꓔꓳꓹ ꓮ ꓡꓲ ꓔꓳꓹ ꓡꓰ ꓔꓳꓹ ꓗꓪ ꓟꓽ ꓘꓴ ꓠꓴ ꓕꓲ ꓔꓳꓹ ꓣꓳ ꓫꓵꓽ ꓥ ꓟꓬ ꓟꓶ ꓥꓪꓽ ꓟꓶꓽ ꓙꓳˍ ꓫꓵꓽ ꓗꓸ ꓠꓯꓸ ꓢꓲ ꓗꓪ ꓬꓲ-ꓢꓷ-ꓡꓰ ꓡ ꓞꓳ ꓠꓬ ꓑꓳ ꓢꓶꓽ ꓡꓰ ꓖꓴ ꓡꓰ ꓟ ꓦꓬꓼ ꓟꓽ ꓙꓳ ꓕꓯ ꓢꓴ ꓠꓬ ꓡ ꓓꓴ ꓙꓳˍ ꓫꓵꓽ꓿ ꓖꓳ ꓟꓬ ꓗꓪ ꓛꓲ ꓟꓶ ꓡꓰ ꓟ ꓡꓰ ꓐꓰ ꓮꓸ ꓙꓬ ꓟꓶ ꓡꓰ ꓟꓶ ꓟꓴ ꓗꓴꓸ ꓓꓵꓽ ꓡ ꓟ ꓡꓰ ꓐꓰ ꓗꓽ ꓟꓽ ꓠ ꓟ ꓡꓰ ꓐꓰ ꓬꓲ-ꓢꓷ-ꓡꓰ ꓟꓵꓽ ꓔꓯ ꓑꓲꓸ ꓬꓰ ꓥ ꓐꓯꓳ ꓫꓵꓽ꓿ ꓮ ꓟꓶ ꓗꓪ ꓛꓲ ꓟꓽ ꓙꓳ ꓠꓬꓲ ꓟ ꓥ ꓕꓱ ꓡꓱ ꓠꓽ ꓠꓲ ꓥꓪ ꓓꓵꓽ ꓙ ꓠꓬ ꓙꓱ ꓦꓲ ꓡ ꓟ ꓔꓯ ꓑꓲꓸ ꓬꓰ ꓟ ꓔꓯ ꓫꓱꓸ ꓮ ꓡꓲ ꓐꓰ ꓑꓲꓸ ꓬꓰ ꓠ ꓙꓱ ꓦꓲ ꓟ ꓕꓲ ꓔꓴ ꓠꓬꓲ ꓔꓴ ꓦꓲ ꓟ ꓙꓲ ꓢꓴ ꓔ ꓡꓯ ꓗꓪ ꓙꓳ ꓚꓳ ꓡ ꓢꓴ ꓠꓬ ꓮ ꓟꓴ ꓟꓴ ꓠꓬꓲ ꓚꓳ ꓡ ꓢꓴ ꓙꓳ ꓖꓳ ꓟ ꓙꓲ ꓘꓪ ꓡꓰ ꓕꓱ ꓡꓱ ꓚꓳ ꓡꓳ ꓠꓽ ꓚꓳ ꓡꓳ ꓠꓸ ꓙꓱ ꓠꓬ ꓫꓵꓻ ꓟꓳ ꓔꓯ ꓜꓽ ꓠꓹ ꓟ ꓙꓱ ꓚꓳ ꓔꓬ ꓟ ꓡꓰ ꓐꓰ ꓙꓱ ꓦꓲ ꓟ ꓕꓱ ꓡꓱ ꓚꓳ ꓠꓹ ꓧꓪ ꓟ ꓙꓱ ꓦꓲ ꓟ ꓠꓲ ꓥ ꓟꓲ ꓑꓲꓸ ꓖꓴ꓿ ꓙꓱ ꓦꓲ ꓠꓽ ꓔꓶꓸ ꓠꓬ ꓟꓽ ꓙꓳ ꓫꓬꓼ ꓠꓬ ꓮ ꓡꓲ ꓬꓰ꓿ ꓙꓱ ꓦꓲ ꓠꓽ ꓔꓶꓸ ꓟ ꓟꓽ ꓙꓳ ꓠꓬ ꓠꓴ ꓕꓲ ꓑ ꓥ ꓕꓲ ꓑ ꓠꓽ ꓠꓹ ꓔ꓿ ꓙꓱ ꓦꓲ ꓖꓳ ꓟ ꓔꓯ ꓧꓪꓽ ꓞꓶ ꓗꓷ ꓢꓴ ꓖꓶ ꓙꓱ ꓦꓲ ꓫꓴꓹ ꓫꓴꓽ ꓙꓳ ꓫꓵꓽ꓿ ꓖꓪ ꓚꓳ ꓖꓳ ꓟ ꓡꓯꓼ ꓫꓵ ꓡ ꓬꓲ ꓙꓱ ꓦꓲ ꓟ ꓔꓯ ꓧꓪꓽ ꓞꓶ ꓗꓷ ꓖꓶ ꓟꓽ ꓠꓽ ꓠꓽ ꓗꓷ ꓫꓬ ꓟ ꓠꓬ ꓮ ꓡꓲ ꓐꓯ ꓛꓬꓹ ꓓꓴꓽ ꓚ ꓕꓲ ꓟ ꓔꓶꓸ ꓔ ꓟ ꓡꓰ ꓐꓰ ꓕꓲ ꓕꓲ ꓦꓲ ꓟ ꓖꓳ ꓕꓲ ꓟ ꓛꓬꓹ ꓓꓴꓽ ꓚ ꓟ ꓔꓶꓸ ꓢꓲ ꓠꓲ ꓧꓪꓽ ꓞꓶ ꓟ ꓠꓲꓹ ꓞꓹ ꓗꓷ ꓖꓶ꓿ ꓕꓲ ꓧꓪ ꓟ ꓙꓱ ꓬꓲ ꓠꓬꓲꓽ ꓟ ꓢ ꓟ ꓔꓯ ꓗꓷ ꓗꓷ ꓐ ꓡ ꓪꓳ ꓫꓵ꓿ ꓕꓱ ꓟ ꓖꓶ ꓠꓬꓲ ꓮ ꓤ ꓙꓱ ꓕꓯ ꓕꓱ ꓟ ꓠꓬ ꓧꓪꓽ ꓞꓶ ꓧꓪꓽ ꓞꓶ ꓙꓱ ꓦꓲ ꓐꓯ ꓫꓵ ꓕꓱ ꓟ ꓠꓬ ꓬꓲ ꓓꓽ ꓟ꓿ ꓮ ꓕꓽ ꓙꓱ ꓦꓲ ꓕꓲ ꓟ ꓟ ꓠꓬ ꓠꓴ ꓔꓯ ꓖꓶ ꓠꓲ ꓕꓲ ꓔꓴ ꓡꓲ ꓠꓴ ꓔꓯ ꓖꓶ ꓕꓲ ꓔꓴ ꓡꓲ ꓐꓯ ꓠꓬ ꓢ ꓡꓲ ꓞꓲ ꓦꓲ ꓔꓯ ꓗꓷ ꓓꓴ ꓙꓳ ꓫꓵ ꓬꓲ ꓧꓪꓽ ꓞꓶ ꓟ꓿ ꓡꓯꓼ ꓫꓵ ꓗꓷ ꓡꓯꓼ ꓫꓵ ꓬꓲ ꓤ ꓬꓲ ꓔꓶ ꓔꓶ ꓟ ꓦ ꓬꓲ ꓥ꓿ ꓪꓴꓸ ꓡꓰ ꓔꓶ ꓟꓲ ꓖꓶ ꓠꓬ ꓬꓲ ꓮꓸ ꓚꓵ ꓛꓲ ꓟ ꓡꓰ ꓐꓰ ꓛꓲ ꓝꓲ ꓠ ꓡ ꓥ ꓡꓯ ꓖꓳ ꓗꓪ ꓬꓲ ꓟꓽ ꓟ ꓔꓯ ꓮꓸ ꓚꓵ ꓛꓲ ꓝꓲ ꓪꓴ ꓫꓵ ꓙꓱ ꓦꓲ ꓤ ꓤ ꓕꓱ ꓠꓬ ꓪꓴꓸ ꓔꓯ ꓡꓯꓼ ꓫꓵ ꓗꓪ ꓙꓰ ꓡꓳ ꓐꓳ ꓢꓶ ꓩꓴ꓿ ꓪꓴꓸ ꓡꓰ ꓖꓶ ꓙꓱ ꓦꓲ ꓓꓽ ꓟ ꓟ ꓗꓪ ꓥꓪ ꓓꓵꓽ ꓙ ꓠꓬ ꓟꓴ ꓗꓴꓸ ꓡꓰ ꓐꓰ ꓑꓲꓸ ꓬꓰ ꓟ ꓠꓬ ꓙꓱ ꓦꓲ ꓠꓬ ꓕꓲ ꓕꓳ ꓠꓬ ꓮ ꓡꓲ ꓥ ꓟꓲ ꓬꓲ ꓠꓽ ꓖꓴ ꓧꓪ ꓪ ꓡꓯ ꓥ꓿ ꓧꓪ ꓞꓶ ꓖꓴ ꓡꓰ ꓠꓬ ꓠꓽ ꓠꓸ ꓡꓯ꓿ ꓪꓴꓸ ꓡꓰ ꓟꓲ ꓙꓱ ꓦꓲ ꓟ ꓕꓱ ꓟ ꓬꓲ ꓡ ꓠꓹ ꓔ ꓟ ꓡꓽ ꓬꓲ ꓖꓴ ꓟꓯꓼ ꓒ ꓪꓴ ꓔꓯ ꓦ ꓩꓴ ꓡꓳ ꓫꓵ꓿ ꓙꓱ ꓦꓲ ꓕꓲ ꓟ ꓟ ꓗꓪ ꓟꓯꓼ ꓒ ꓢ ꓦꓬꓼ ꓣꓳ꓿ ꓙꓱ ꓦꓲ ꓞꓲ ꓟ ꓠꓬ ꓢ ꓔꓴ ꓣꓳ꓿ ꓙꓱ ꓦꓲ ꓕꓲ ꓦ ꓟ ꓠꓬ ꓢ ꓟꓶ ꓡꓲ ꓟꓶ ꓣꓳ꓿ ꓙꓱ ꓦꓲ ꓕꓲ ꓔꓴ ꓟ ꓟꓯꓼ ꓠꓬ ꓟꓬ꓾ ꓠꓬꓲ ꓔꓴ ꓟ ꓠꓬ ꓟꓬ꓿ ꓕꓲ ꓚꓪ ꓗꓸ ꓠꓯ ꓕꓲ ꓚꓪ ꓙꓱ ꓦꓲ ꓟ ꓠꓬ ꓖꓳ ꓡꓱ ꓞꓳ ꓤ ꓟꓯꓼ ꓟ ꓒ ꓐꓲ ꓜꓶ ꓢꓲ ꓠꓲ ꓖꓪ ꓦ ꓖꓴ ꓡꓯ ꓕꓯ ꓠꓬꓲ ꓬꓲ ꓠꓬ ꓠꓬꓲ ꓬꓲ ꓙꓰ ꓬꓲ ꓚꓳ ꓔꓬ ꓕꓲ ꓝꓲꓸ ꓟ ꓠꓽ ꓖꓶ ꓙꓱ ꓒ ꓓꓽ ꓟ ꓚꓳ ꓔꓬ ꓟ ꓡꓰ ꓐꓰ꓿ ꓳ ꓡꓱ ꓟꓲ ꓞꓳ ꓤ ꓟꓯꓼ ꓒ ꓟ ꓠꓬ ꓮꓸ ꓫꓵ ꓬꓰ ꓗ ꓠꓯ ꓗꓪ ꓫꓵ ꓗꓷ ꓘꓳ ꓙꓲ ꓗꓷ ꓢꓲ ꓠꓲ ꓔꓶ ꓩꓴ ꓡꓳ꓿ ꓘꓳ ꓙꓲ ꓗꓷ ꓢꓲ ꓠꓴ ꓙꓱ ꓙꓱ ꓦꓲ ꓟ ꓠꓬꓲ ꓦ ꓢ ꓦ ꓟ ꓟ ꓠꓲ ꓟꓯꓼ ꓟ ꓢ ꓟꓶ ꓣꓳ ꓛꓲ ꓠꓲ ꓔꓶ ꓛꓲ ꓩꓴ ꓡ ꓕꓯ ꓟꓴ ꓗꓴꓸ ꓡꓰ ꓐꓰ ꓟꓽ ꓗꓷ ꓬꓰ ꓠꓴ ꓐꓯ꓿ ꓮ ꓟꓶ ꓟ ꓦꓬꓼ ꓠꓬꓲ ꓠꓬ ꓕꓱ ꓡꓱ ꓬꓰ ꓠꓹ ꓟ ꓦꓬꓼ ꓠꓬꓲ ꓥ ꓟ ꓑꓶꓸ ꓓꓴ ꓥꓪ ꓓꓵꓽ ꓙꓽ ꓠꓬ ꓥꓪ ꓓꓵꓽ ꓙꓽ ꓟ ꓔꓴ ꓗꓪ ꓟꓽ ꓐꓯˍ ꓥ꓿ ꓬꓲ ꓑꓰꓽ ꓔ ꓟ ꓐꓲ ꓡ ꓠꓹ ꓟ ꓠꓽ ꓠꓲ ꓕꓱ ꓡꓱ ꓖꓶ ꓒꓬꓱꓼ ꓡ ꓥ ꓢꓷꓸ ꓐꓯ ꓓꓴ ꓣꓳ ꓐꓯ ꓠꓸ ꓫꓵ꓿ ꓘꓳ ꓙꓲ ꓟꓯꓼ ꓕꓲ ꓜꓴ ꓟ ꓔꓶꓹ ꓪ ꓡ ꓕꓯ ꓟꓯꓼ ꓶꓻ ꓤ ꓒ ꓐꓲ ꓔꓯ ꓢꓲ ꓔꓶꓹ ꓞꓰꓻ ꓩꓴ ꓡꓳ꓿ ꓙꓳ ꓛꓲ ꓡ ꓕꓽ ꓠꓽ ꓠꓲ ꓮ ꓡꓲ ꓕꓲ ꓟꓵꓽ ꓗꓪ ꓞꓰꓻ ꓛꓲ ꓥ ꓟꓲ ꓬꓲ ꓟꓯꓼ ꓬꓲ ꓞꓳ ꓬꓲ ꓧꓳꓽ ꓡꓯꓽ ꓘꓳ ꓠꓴ ꓔꓯ ꓗꓪ ꓖꓰ ꓥ꓾ ꓠꓴ ꓖꓪ ꓖꓰ ꓥ ꓝꓲ ꓔ ꓪꓳ ꓫꓵꓽ ꓪ ꓔꓯ ꓟꓽ ꓡ ꓕꓯ ꓡꓰ꓿ ꓕꓲ ꓚ ꓕꓲ ꓚ ꓔꓯ ꓖꓳ ꓡꓱ ꓢꓰꓼ ꓖꓴ ꓡꓰ ꓝꓲ ꓠꓹ ꓟ ꓒꓬꓼ ꓬꓲ-ꓢꓷ-ꓡꓰ ꓔꓯ ꓠꓬ ꓟꓶꓽ ꓩꓴ ꓗꓷ ꓠꓹ ꓟ ꓚꓴ ꓬꓲ ꓓꓶꓽ ꓢꓲ ꓡ ꓫꓵ꓿ ꓝꓮꓲ ꓟꓳ ꓡꓳ ꓬꓰ ꓟ ꓢꓲ ꓒꓽ ꓬꓰ ꓧꓳꓽ ꓗꓪ ꓡꓰ ꓦꓬꓼ ꓠꓬꓲ ꓖꓳ ꓟ ꓗꓪ ꓠꓴ ꓠꓬ ꓥꓶˍ ꓟ ꓚꓴ ꓬꓲ ꓓꓶꓽ ꓢꓲ ꓕꓱ ꓡꓱ ꓐꓯˍ ꓥꓳ ꓙꓳ꓿ ꓠꓴ ꓠꓲꓹ ꓟ ꓗꓪ ꓠꓬ ꓗꓳ ꓗꓷ ꓠꓴ ꓠꓬ ꓳ' ꓠꓶꓸ ꓟ ꓟꓽ ꓧ ꓢꓴ ꓔꓯ ꓠꓻ ꓡꓰ ꓠꓹ ꓟ ꓥꓶˍ ꓟ ꓚꓴ ꓬꓲ ꓓꓶꓽ ꓢ ꓡꓰ ꓐꓯˍ꓿ ꓥꓪ ꓠꓬ ꓚꓬꓹ ꓟꓽ ꓚꓳꓸ ꓔ ꓟ ꓡꓳ ꓒꓱ ꓘꓹ ꓒꓱˍ ꓐꓰ ꓡꓳ ꓒꓱ ꓗꓹ ꓘꓶꓽ ꓗꓸ ꓓꓴˍ ꓟꓲ ꓟꓽ ꓣꓱꓽ ꓟꓽ ꓛꓲ ꓟ ꓢꓲ ꓡꓲ ꓐꓰ ꓔꓬ ꓢꓴ ꓑ ꓫꓬꓼ ꓐꓴ ꓔꓬ ꓟ ꓟꓵꓽ ꓗꓪ ꓓꓶꓽ ꓬꓰˍ ꓥꓳ ꓐꓯˍ ꓕꓱ꓿ ꓕꓱ ꓟ ꓠꓬ ꓢ ꓢ ꓓꓶꓽ ꓠꓸ ꓡꓯꓹ ꓪ ꓐꓯ ꓢꓲ ꓠꓲ ꓧꓶꓸ ꓕꓯ ꓫꓬꓼ ꓟꓵꓽ ꓗꓷ ꓡꓰˍ ꓐꓰ ꓧꓶꓸ ꓕꓯ ꓠꓬ ꓕꓳ ꓑꓹ ꓓꓰ ꓟꓵꓽ ꓥ ꓫꓵ ꓟꓽ ꓧ꓿ ꓮ ꓟꓶ ꓠꓽ ꓞꓳ ꓤ ꓔꓬ ꓢꓲ ꓙꓱꓽ ꓤ ꓐꓰ ꓟꓴ ꓫꓵꓽ ꓟꓴ ꓬꓲꓼ ꓐꓲ ꓞꓹ ꓟ ꓞꓳ ꓫꓵꓽ ꓐꓴ ꓙ ꓖꓴ ꓝꓱ ꓡ ꓖꓴ ꓙ ꓖꓴ ꓝꓱ ꓡ ꓖꓴ ꓕꓲ ꓟꓵꓽ ꓗꓪ ꓟ ꓒꓵꓽ ꓶ ꓔꓯ ꓦꓴ ꓣꓴˍ ꓥꓳ ꓐꓰ ꓐꓯˍ ꓥꓳ꓿ ꓞꓳ ꓫꓵꓽ ꓞꓳ ꓙꓰ ꓶꓻ ꓡꓯꓼ ꓬꓲ ꓔꓶꓸ ꓟ ꓪꓴꓸ ꓟ ꓗꓷ ꓡꓰ ꓫꓬꓼ ꓠꓲ ꓮ ꓟꓶ ꓮꓽ ꓘꓶꓸ ꓙꓽ ꓖꓶ ꓔꓬ ꓪ꓿ ꓪꓴꓸ ꓗꓪ ꓒꓵꓽ ꓶ ꓡꓰ ꓮꓽ ꓘꓶꓸ ꓔꓯꓹ ꓜꓲꓼ ꓡ ꓕꓯ ꓠꓬ ꓖꓳ ꓟ ꓔꓯ ꓣꓳ ꓣꓴ ꓬꓰ ꓡꓯ꓿ ꓙꓽ ꓖꓴ ꓟ ꓡꓰ ꓣꓳ ꓟꓶ꓾ ꓟꓵꓽ ꓟ ꓡꓰ ꓣꓳ ꓪ꓾ ꓒꓵꓽ ꓶ ꓟ ꓡꓰ ꓣꓳ ꓔꓯ꓾ ꓧꓪꓽ ꓞꓷꓹ ꓓꓴ ꓡꓰ ꓣꓳ ꓶ꓿ ꓠꓴ ꓖꓳ ꓡꓱ ꓓꓵꓽ ꓙꓽˍ ꓥꓳ꓿ ꓕꓱ ꓡꓱ ꓐꓯ ꓖꓶˍ ꓐꓷ꓿ ꓫꓵꓻ ꓐ ꓐꓰ ꓮ ꓟꓶ ꓟꓵꓽ ꓕꓲ ꓟ ꓐꓯ ꓫꓵꓻ ꓐ ꓐꓰ ꓔꓶ ꓓ ꓐꓰ ꓕ ꓫꓱ ꓫꓵ꓿ ꓫꓵꓻ ꓐ ꓟ ꓠꓽ ꓠꓲ ꓗꓪ ꓬꓲ ꓬꓰ ꓟ ꓟꓵꓽ ꓐꓰ ꓮ ꓫꓵ ꓥ ꓢꓳ-ꓓꓲ ꓟꓵꓽ ꓟ꓾ ꓢꓳ-ꓓꓲ ꓟꓵꓽ ꓟ ꓘꓶꓸ ꓪꓴꓽˍ ꓟ ꓙꓳ ꓗꓪ ꓕꓱ ꓢꓳ-ꓓꓲ ꓟꓵꓽ ꓟ ꓫꓵꓻ ꓐ ꓓꓲ-ꓓꓯ ꓔꓶ ꓓ ꓗꓪ ꓐꓰ ꓡꓻˍ ꓟ ꓶꓻ ꓡꓯꓼ ꓟꓴ ꓢꓴ ꓠꓬ ꓪꓴꓸ ꓗꓪ ꓘꓶꓸ ꓶꓻ ꓡꓯꓼ ꓟꓴ ꓐꓰ ꓡꓻ ꓪꓳ ꓫꓵ꓿ ꓶꓻ ꓡꓯꓼ ꓟꓴ ꓢꓴ ꓐꓴ ꓡꓰ ꓠꓴ ꓔꓯ ꓕꓱ ꓡꓱ ꓐꓯ ꓡ ꓙꓳ꓿ ꓠꓴ ꓠꓬ ꓒꓬꓹ ꓤ ꓠꓹ ꓟ ꓐꓰ ꓦꓴ ꓤ ꓠꓹ ꓟ ꓠꓴ ꓟꓯꓼ ꓜꓴ ꓔꓯ ꓘꓴ ꓜꓲꓼ ꓢꓲ ꓡꓻˍ ꓟ ꓥ ꓡ꓿ ꓒꓴˍ ꓐꓰ ꓫꓵꓻˍ ꓐꓰ ꓙꓱꓽ ꓤ ꓐꓰ ꓟꓴ ꓫꓵꓽ ꓟꓴ ꓙꓰ ꓖꓳ ꓫꓵꓽ ꓔꓯ ꓦꓴ ꓔꓯꓹ ꓙꓰ ꓠꓹ ꓟ ꓥ ꓡ ꓐꓰ ꓠ ꓠꓬꓲˍ ꓥꓳ ꓐꓯˍ ꓡꓳ꓿ ꓠ ꓠꓬꓲˍ ꓥꓳ ꓐꓯˍ ꓡꓳ꓿ ꓢꓴ ꓠꓽ ꓟꓯꓼ ꓜꓴ ꓓꓽ ꓟ ꓛꓲ ꓡ ꓕꓽ ꓮꓽ ꓢꓳ ꓠ ꓠꓬꓲ ꓒ ꓕꓲ ꓜꓴ ꓟ ꓠꓬ ꓢꓴ ꓔꓯ ꓢꓰꓼ ꓠꓹ ꓟ ꓐꓱꓳ꓾ ꓔꓳꓹ ꓠꓹ ꓟ ꓐꓱꓳ꓾ ꓫꓸ ꓪ ꓘꓶꓽ ꓕꓲ ꓗꓪ ꓓꓳ ꓟꓽ ꓙꓳ꓿ ꓬꓲ ꓪꓽ ꓠꓬ ꓕ ꓫꓱ ꓫꓵ ꓐꓯ ꓕꓲ ꓗꓪ ꓝꓮꓲ ꓕꓲ ꓟ ꓶꓻ ꓡꓯꓼ ꓬꓲ ꓟꓵꓽ ꓕꓲ ꓟ ꓠꓬ ꓕ ꓫꓱ ꓫꓵ ꓗꓪ ꓐꓰ ꓡꓻ ꓟ ꓶꓻ ꓡꓯꓼ ꓟꓴ ꓢꓴ ꓮ ꓡ ꓖꓳ ꓟ ꓠꓬ ꓢꓲ-ꓑꓰ ꓟꓵꓽ꓾ ꓢ-ꓑꓰ ꓥ꓾ ꓮ-ꓖꓲ ꓥ꓾ ꓩ-ꓡ-ꓢꓯ ꓥ꓿ ꓬꓲ ꓪꓽ ꓠꓬ ꓟꓲ ꓠꓯ ꓔꓱꓹ ꓫꓵ ꓬꓲ ꓡꓳ ꓐꓱ ꓖꓳ ꓔꓯ ꓛꓱ ꓔꓬ ꓫꓵ꓿ ꓖꓳ ꓔꓯ ꓛꓱ ꓔꓬ ꓟ ꓠꓬ ꓮ ꓢꓳ ꓔꓶ ꓔ ꓟ ꓠꓽ ꓠꓲ ꓙꓳ ꓟ꓾ ꓫꓵꓻ ꓐ ꓟ ꓠꓽ ꓠꓲ ꓙꓳ ꓬꓰ ꓟ ꓠꓴ ꓟ ꓕꓲ ꓛꓱ ꓢꓴ ꓠꓽ ꓠꓲ ꓶꓻ ꓡꓯꓼ ꓬꓰ ꓟ ꓬꓲ-ꓢꓷ-ꓡꓰ ꓔꓯ ꓶꓻ ꓡꓯꓼ ꓬꓰ ꓠꓹ ꓟ ꓕꓳ ꓗꓪ ꓟ ꓙ ꓖꓴ ꓫꓬꓹ ꓐꓰ ꓬꓰ ꓔꓬ ꓫꓵ꓿ ꓶꓻ ꓡꓯꓼ ꓘꓶꓸ ꓬꓲ ꓙꓲ ꓡ ꓐꓰ ꓬꓰ ꓪꓽ ꓙꓳ꓿ ꓮ ꓕꓯ ꓮꓸ ꓙꓬ ꓗꓪ ꓙꓳ ꓡꓰ ꓟꓲ ꓠꓯ ꓔꓱꓹ ꓫꓵꓻ ꓬꓲ ꓡꓳ ꓐꓱ ꓟ ꓗꓪ ꓙꓳ ꓡ ꓐꓳ ꓡꓯ꓿ ꓗꓳ ꓗꓪ ꓠꓬ ꓢ-ꓑꓰ꓾ ꓠꓬꓲ ꓗꓪ ꓠꓬ ꓠꓲ ꓮ-ꓖꓲ꓾ ꓕꓱ ꓟ ꓠꓽ ꓠꓲ ꓩ-ꓡ-ꓢꓯ꓾ ꓕꓱ ꓗꓪ ꓠꓽ ꓠꓲ ꓲ-ꓔ-ꓡꓲ꓾ ꓕꓲ ꓢ ꓡꓲ ꓕꓲ ꓟ ꓗꓷ ꓠꓲ ꓓꓲ-ꓟ-ꓘꓷ-ꓢꓲ ꓡꓱ ꓪꓳ꓿ ꓣꓳ-ꓪꓴ-ꓢ ꓦ ꓡꓱ ꓢꓴ ꓔꓯ ꓢꓲ ꓔ ꓢꓴ ꓞꓳ ꓤ ꓡ ꓥꓳ꓿ ꓕꓱ ꓗꓪ ꓢꓲ ꓡꓯ ꓗꓪ ꓣ-ꓫꓬ ꓒ ꓟ ꓕꓱ ꓗꓪ ꓡ ꓠꓯ ꓕꓲ ꓕꓲ ꓜꓴ ꓡ ꓐꓰ ꓖꓳ ꓕꓲ ꓜꓴ ꓟ ꓠꓬ ꓕꓲ ꓣꓳ ꓡꓰ ꓟ ꓔ ꓙ꓿ ꓬꓲ-ꓢꓷ-ꓡꓰ ꓬꓲ-ꓢꓷ-ꓡꓰ ꓔꓯ ꓔ ꓙ ꓟꓯ ꓤꓲ-ꓣꓳ ꓕꓲ ꓣꓳ ꓡꓰ ꓟ ꓔꓬ꓿ ꓖꓳ ꓡꓱ ꓟ ꓔꓬ ꓗꓷ ꓡꓰ ꓕꓯ ꓬꓲ ꓪꓽ ꓖꓳ ꓡꓱ ꓬꓲꓻ ꓙ ꓢꓴ ꓟꓽ ꓙꓳ ꓗꓷ ꓡꓰ ꓕꓯ ꓬꓲ-ꓢꓷ-ꓡꓰ ꓕꓲ ꓟ ꓔꓱꓸ ꓗꓷ ꓡꓰ ꓫꓵ꓿ ꓮ ꓟꓶ ꓕꓲ ꓠꓬꓲ ꓠꓬꓲ ꓠꓬ ꓟ ꓡꓰ ꓗꓹ ꓟꓵ ꓟꓽ ꓥ ꓠꓬ ꓠꓯꓸ ꓐꓯ ꓟꓵ ꓘꓶ ꓟꓽ ꓔ ꓙ꓿ ꓲ-ꓖ-ꓡ ꓖꓶ ꓟꓽ ꓔ ꓙ꓾ ꓢ-ꓑꓰ ꓟ ꓠꓬ ꓟꓲ ꓫꓵ ꓟꓲ ꓬꓲ-ꓢꓷ-ꓡꓰ ꓔꓯ ꓘꓶꓸ ꓗꓸ ꓧꓪ ꓥꓳ ꓕꓱ ꓥ꓿ ꓖꓳ ꓡꓱ ꓟꓲ ꓡ ꓠꓹ ꓟ ꓦꓬꓼ ꓠꓬꓲ ꓗꓪ ꓠꓬ ꓕꓱ ꓗꓪ ꓬꓲ ꓟꓲ ꓞꓶꓻ ꓔ ꓟ ꓮ ꓡ ꓬꓰ-ꓟꓷ ꓥ ꓟꓲ ꓬꓲ-ꓢꓷ-ꓡꓰ ꓔꓯ ꓐꓳ ꓘꓶ ꓩꓴ ꓟꓽ ꓟꓶ ꓫꓵ ꓠꓬ ꓪꓴꓸ ꓜꓴ ꓟ ꓖꓶ ꓠꓲ ꓙꓬ ꓬꓲ-ꓢꓷ-ꓡꓰ ꓬꓲ-ꓢꓷ-ꓡꓰ ꓔ ꓔꓲ ꓣꓳ ꓶꓻ ꓡꓯꓼ ꓬꓲ ꓡꓯ꓿ ꓙ ꓖꓴ ꓓꓻ ꓟ ꓔꓴ ꓗꓪ ꓫꓬꓹ ꓔ ꓓꓴ ꓟ ꓣꓳ ꓶꓻ ꓡꓯꓼ ꓘꓶ ꓬꓲ ꓙꓵ ꓥ꓿ ꓬꓲ ꓖꓶ ꓬꓲ ꓟꓵꓽ ꓔꓬ ꓣꓳ ꓖꓶ ꓣꓳ ꓟꓵꓽ ꓔꓬ ꓫꓵꓽ ꓗꓪ ꓥ ꓥ ꓝꓲ ꓐꓯ ꓢꓲ ꓠꓲ ꓢꓳ-ꓓꓲ ꓟꓵꓽ ꓖꓶ ꓬꓰ-ꓟꓷ ꓟꓵꓽ ꓖꓶ ꓟꓽ ꓔꓳꓹ ꓔ ꓐꓷ꓿ ꓠ ꓠꓬꓲ ꓘꓶꓽ ꓢꓲ ꓠ ꓠꓬꓲ ꓫꓵꓽ ꓠꓴ ꓫꓵꓽ ꓧꓪ ꓡ ꓥ ꓠꓹ ꓕꓲ ꓐꓴ ꓟ ꓪꓳ ꓢꓴ ꓟꓵꓽ ꓔꓯ ꓕꓱ ꓡꓱ ꓬꓰ ꓟ ꓫꓸ ꓪ ꓘꓶꓽ ꓖꓳ ꓡꓱ ꓟꓲ ꓕꓱ ꓟ ꓟꓽ ꓙꓳ꓾ ꓕꓱ ꓟ ꓟꓽ ꓙꓳ꓾ ꓔꓳꓹ ꓓꓴ ꓟ ꓟꓽ ꓙꓳ꓾ ꓬꓲ-ꓢꓷ-ꓡꓰ ꓔꓯ ꓔ ꓙ ꓓꓴ ꓟ ꓟꓽ ꓙꓳ꓿ ꓮꓸ ꓫꓵ ꓑꓶꓸ ꓓꓴ ꓥ꓿ ꓟ ꓡꓰ ꓗꓹ ꓟꓵꓽ ꓡꓰ ꓗꓪ ꓙꓰ ꓪ꓾ ꓮ-ꓖꓲ ꓟ ꓡꓰ ꓗꓪ ꓙꓰ ꓪ꓾ ꓢ-ꓑꓰ ꓕꓲ ꓜꓴ ꓟ ꓗꓴꓷꓼ ꓤ ꓤ ꓔꓯ ꓔ ꓙ ꓓꓴ ꓡꓰ ꓬꓲ-ꓢꓷ-ꓡꓰ ꓗꓴꓷꓼ ꓕꓱ ꓟ ꓠꓬ ꓓꓲ-ꓟ-ꓘꓷ-ꓢꓲ ꓟꓵꓽ ꓪꓴꓸ ꓠꓬꓲ ꓮ-ꓩꓵ-ꓣꓲ-ꓗ ꓟꓵꓽ ꓟ ꓗꓪ ꓓꓲ-ꓟ-ꓘꓷ-ꓢꓲ ꓗꓪ ꓞꓳ ꓫꓵꓽ ꓞꓳ ꓙꓲꓽ ꓔꓯ ꓞꓳ ꓒꓵꓽ ꓒꓵꓽ ꓡꓰ ꓔꓬ ꓗꓴˍ ꓟ ꓠꓬ ꓮꓸ ꓫꓵ ꓞꓳ ꓫꓵꓽ ꓡꓰ ꓠꓴ ꓬꓲ ꓖ ꓙꓳ ꓔꓬ ꓠꓬ ꓥꓪ ꓠꓴꓽ ꓔꓯ ꓟꓽ ꓘꓶꓻ ꓡꓶ꓿ ꓧꓪꓽ ꓒꓴ ꓧꓪꓽ ꓠꓯ ꓧꓪꓽ ꓫꓵ ꓐꓯ ꓓꓴ ꓟꓽ ꓙꓳ꓿ ꓬꓲ-ꓢꓷ-ꓡꓰ ꓟꓵꓽ ꓗꓪ ꓕꓲ ꓡꓬ ꓙꓵꓽ ꓪ ꓙꓳˍ ꓥꓳ꓿ ꓠꓴ ꓖ-ꓤ ꓗꓪ ꓖꓰ ꓠꓬꓲ ꓢꓳ-ꓓꓰ ꓗꓪ ꓖꓰ ꓠꓬꓲ ꓤ ꓟꓶ ꓤ ꓠꓬ ꓠꓴ ꓪꓴꓸ ꓓꓵ ꓟꓽ ꓑꓲꓸ ꓠꓬ ꓠꓴ ꓓꓵꓽ ꓓꓵꓽ ꓟꓽ ꓓ꓿ ꓢꓳ-ꓓꓰ ꓟꓵꓽ ꓗꓪ ꓠꓴ ꓠꓬ ꓕꓳ ꓕꓲ ꓖꓶ ꓬꓰ ꓟꓽ ꓠ ꓟꓽ ꓖꓶ ꓓꓵꓽ ꓡ꓿ ꓠꓲꓸ ꓐꓯ ꓕꓲ ꓟꓵꓽ ꓗꓪ ꓡꓰ ꓠꓴ ꓖꓳ ꓡꓱ ꓬꓰ ꓟꓽ ꓠ꓿ ꓬꓲ-ꓢꓷ-ꓡꓰ ꓠꓬ ꓒꓴ ꓒꓴ ꓡꓯꓼ ꓡꓯꓼ ꓟ ꓟꓵꓽ ꓶꓻ ꓡꓯꓼ ꓬꓰ ꓟꓵꓽ ꓞꓳ ꓫꓵꓽ ꓞꓳ ꓙꓰ ꓔꓯ ꓞꓳ ꓒꓵꓽ ꓢꓴ ꓟ ꓠꓬ ꓬꓲ-ꓢꓷ-ꓡꓰ ꓕꓲ ꓟꓸ ꓡꓰ ꓥꓳ ꓫꓵꓽ꓿ ꓕꓲ ꓟꓸ ꓕꓲ ꓙꓳˍ ꓓꓴ ꓟ ꓗꓪ ꓮ ꓟꓶ ꓬꓳ-ꓣꓴ ꓟꓵꓽ ꓮꓽ ꓙꓵ ꓥ ꓟꓲ ꓬꓲ-ꓢꓷ-ꓡꓰ ꓔꓯ ꓗꓸ ꓧꓪ꓿ ꓒ-ꓡꓯ-ꓢ-ꓔꓯ ꓟ ꓔꓯ ꓠꓴ ꓟꓵꓽ ꓖꓴꓽ ꓠ ꓔ ꓥ꓿ ꓠꓴ ꓠꓬ ꓫꓸ ꓠꓯꓸ ꓚ ꓫꓵꓻ ꓐꓯ ꓖꓶ ꓙꓵꓽ ꓥꓳ ꓐꓯ ꓕꓲ ꓧꓪ ꓟ ꓳ ꓐꓯ ꓖꓳ ꓕꓲ ꓜꓴ ꓟ ꓙꓵꓽ ꓡ ꓐꓯ ꓠꓬ ꓟꓵꓽ ꓖꓳ ꓟ ꓜꓳꓽ ꓡ ꓠ ꓔꓯ ꓙꓵꓻ ꓡ ꓠ ꓔꓯ ꓑ ꓫꓬꓼ ꓔꓯ ꓞꓳ ꓒꓵꓽ ꓟ ꓠꓲꓹ ꓟ ꓙꓳ ꓡ ꓠ ꓔꓯ ꓘꓳ ꓑ ꓡꓯꓽ ꓘꓳ ꓗꓴꓸ ꓫꓵꓽ ꓞꓳ ꓤ ꓥ꓿ ꓕꓲ ꓣꓳ ꓡꓰ ꓙꓵꓻ ꓡ ꓓꓴ ꓫꓵꓽ ꓒꓬꓱꓼ ꓡ ꓓꓴ ꓟꓽ ꓙꓳ꓿ ꓳ ꓡꓰ ꓐꓯ ꓮꓸ ꓫꓵ ꓑꓶꓸ ꓓꓴ ꓞꓳ ꓥꓶ ꓔꓯ ꓠꓽ ꓠꓲ ꓕꓲ ꓘꓶꓸ ꓔ ꓞꓳ ꓙꓲ ꓟ ꓔꓯ ꓠꓽ ꓠꓲ ꓡꓳ ꓩꓴ ꓗꓷ꓿ ꓮ ꓟꓶ ꓬꓲ-ꓢꓷ-ꓡꓰ ꓠꓲ ꓐꓯ ꓠꓬ ꓓꓴ ꓟ ꓕꓱ ꓟ ꓐꓯꓳ ꓫꓵ꓿ ꓮ ꓟꓶ ꓠꓬ ꓠꓴ ꓪꓽ ꓠꓬ ꓥꓪ ꓠꓴꓽ ꓔꓯ ꓡꓳ ꓩꓴ ꓝꓲ ꓠꓲ ꓟꓴ-ꓢꓲ-ꓡꓲ ꓒ ꓔꓯ ꓙꓳ ꓙꓳ ꓪꓰ ꓪꓽ ꓔꓯ ꓔ꓿ ꓮ ꓟꓶ ꓠꓴ ꓪꓽ ꓟꓵꓽ ꓗꓪ ꓟꓴ-ꓢꓲ-ꓡꓲ ꓒ ꓐꓲ ꓡꓰ ꓓꓴ ꓬꓰꓳ꓿ ꓗꓽ ꓠꓹ ꓟ ꓐꓱ ꓠꓬ ꓥꓪ ꓠꓴꓽ ꓠꓬ ꓕꓱ ꓗꓪ ꓬꓲ ꓜꓲ ꓗꓽ ꓔꓬ ꓟ ꓘꓴ ꓗꓪ ꓠꓴ ꓠꓬ ꓥꓪ ꓠꓴꓽ ꓔꓯ ꓔ ꓙ ꓢꓲ ꓠꓲ ꓥꓪ ꓠꓴꓽ ꓔꓯ ꓔ ꓙ ꓠꓬ ꓠꓴ ꓪꓽ ꓟꓵꓽ ꓐꓱ ꓥ ꓟꓲ ꓙꓲ ꓖꓴ ꓙꓳ ꓬꓰ꓿ ꓥꓪ ꓠꓴꓽ ꓔꓯ ꓟꓽ ꓔ ꓙ ꓠꓬ ꓫꓬꓹ ꓖꓶ ꓥꓪ ꓠꓴꓽ ꓓꓳꓽ ꓡꓰ ꓠꓬ ꓠꓴ ꓪꓽ ꓠꓬ ꓮ ꓡꓲ ꓟꓶ ꓟꓽ ꓙꓳ꓿ ꓠꓴ ꓪꓽ ꓢꓲ ꓟꓽ ꓞꓲ ꓥꓪ ꓠꓴꓽ ꓔꓳꓹ ꓗꓴ ꓕꓯ ꓗꓪ ꓠꓴ ꓪꓽ ꓟꓵ ꓡ ꓠꓽ ꓠꓲ ꓠꓻ ꓬꓳ ꓬꓲ ꓞꓲ ꓠꓻ ꓬꓰ ꓒꓶ ꓜꓱꓽ ꓞꓲ ꓒꓴ ꓪꓺꓼ ꓬꓲ ꓞꓲ ꓜꓶꓻ ꓒ ꓕꓲ ꓜꓴ ꓟ ꓔꓯ ꓥꓪ ꓠꓴꓽ ꓟꓵ ꓠꓬ ꓖꓳ ꓡꓱ ꓗꓪ ꓛꓲ ꓠꓬ ꓟꓽ ꓬꓰ ꓡꓯ ꓞꓳ ꓙꓲ ꓔꓯ ꓡꓰ ꓢꓲ ꓡꓯ ꓐꓯ ꓢꓲ ꓠꓲ ꓕꓱ ꓡꓱ ꓐꓯ ꓕꓲ ꓫꓵꓽ ꓦꓬꓼ ꓠꓬꓲ ꓚꓲ ꓡ ꓕꓯ ꓚꓳ ꓡꓳ ꓡꓳ ꓟ ꓗꓴꓷꓼ ꓠꓬ ꓬꓲ-ꓢꓷ-ꓡꓰ ꓔꓯ ꓟꓽ ꓓ ꓙ꓿ ꓬꓲ ꓫꓵꓽ ꓚꓰ ꓢ ꓞꓲ ꓬꓲ ꓕꓱ ꓓꓴ ꓟ ꓗꓪ ꓣ-ꓫꓬ ꓒ ꓕꓲ ꓜꓴ ꓟ ꓠꓬꓲ ꓪ ꓚꓳ ꓫꓱꓸ ꓡ ꓕꓯ ꓟ ꓡꓰ ꓗꓸ ꓟꓵꓽ ꓖꓶ ꓟꓽ ꓛꓳ꓿ ꓠꓴ ꓔꓯ ꓚꓬꓴ ꓙ ꓢꓴ ꓠꓬ ꓶꓽ ꓤ ꓟ ꓟꓵꓽ ꓗꓪ ꓚꓬꓴ ꓚꓬꓴ ꓙ ꓡ ꓥ ꓐꓯ ꓫꓵ ꓕꓲ ꓘꓶꓽ ꓡꓰ ꓟꓽ ꓛꓳ꓿ ꓪꓴꓸ ꓡꓰ ꓟ ꓡꓰ ꓗꓸ ꓟꓵꓽ ꓟ ꓫꓵꓽ ꓪꓴꓽ ꓕꓱ ꓟ ꓙꓳ ꓕꓯ ꓟ ꓡꓰ ꓗꓸ ꓟꓵꓽ ꓠꓬ ꓟꓲ ꓠꓬ ꓟꓽ ꓞꓷꓹ ꓔ ꓢꓲꓽ ꓫꓬ ꓕꓳ ꓗꓪ ꓪꓴꓸ ꓡꓰ ꓟꓲ ꓬꓲ-ꓢꓷ-ꓡꓰ ꓔꓯ ꓔ ꓙ ꓢꓴ ꓐꓯ ꓟ ꓠꓬ ꓙꓳ꓿ ꓠꓴ ꓔꓯ ꓔ ꓙ ꓢꓴ ꓠꓴ ꓔꓯ ꓚꓬꓴ ꓙ ꓢꓴ ꓜꓱꓻ ꓒ ꓟꓳ ꓡ ꓞꓲ ꓐꓯ ꓟ ꓡꓰ ꓗꓸ ꓟꓵꓽ ꓟ ꓠꓬ ꓜꓱꓻ ꓒ ꓟꓳ ꓠꓬ ꓬꓲ ꓗꓴꓷꓼ ꓢꓷꓸ ꓡꓰ ꓓꓴ ꓥ ꓪꓴꓽ ꓫꓵ꓿ ꓡ ꓢꓯꓹ ꓠꓬ ꓲ-ꓖ-ꓡ ꓥ ꓫꓵ꓿ ꓪꓴꓽ ꓒ ꓠꓬ ꓪꓴꓽ ꓒ ꓠꓬ ꓣ-ꓫꓬ ꓥ ꓫꓵ꓿ ꓪꓴꓸ ꓡꓰ ꓠꓬ ꓮꓽ ꓟꓬꓹ ꓫꓵ ꓔꓯ ꓐꓰ ꓧꓪꓽ ꓫꓵꓽ ꓧꓪꓽ ꓙꓲꓽ ꓗꓪ ꓚꓳ ꓔꓯ ꓔ ꓟ ꓖꓶ ꓙꓳ꓿ ꓗꓳ ꓡꓱ ꓥ ꓟꓲ ꓖꓳ ꓡꓱ ꓡ ꓟ ꓕꓲ ꓙꓵꓹ ꓗꓪ ꓮ ꓡꓲ ꓟ ꓖꓶ ꓟꓽ ꓔ ꓙ ꓡ ꓕꓯ ꓮ ꓡꓲ ꓗꓷ ꓡꓰ꓿ ꓬꓲ ꓪꓽ ꓠꓲ ꓐꓯ ꓓꓴ ꓟ ꓠꓯꓼ ꓠꓲ ꓠꓴ ꓠꓬ ꓢꓴ ꓟꓵꓽ ꓗꓪ ꓙꓳˍ ꓟ ꓒꓵꓽ ꓶ ꓔꓯ ꓦꓴ ꓤ ꓠꓹ ꓟ ꓡ ꓟ ꓥ ꓡ ꓐꓰ ꓠ ꓠꓬꓲˍ ꓥꓳ ꓐꓯˍ꓿ 14 ꓝꓲ ꓗꓪ ꓖꓳ ꓡꓱ ꓠꓬꓲ ꓥꓪ ꓔꓯ ꓡ ꓞꓳ ꓮ ꓐꓲꓳ ꓟꓴ ꓡꓳꓹ ꓬꓰ ꓟ ꓢꓲ ꓒꓽ ꓬꓯꓼ ꓘꓳꓽ ꓗꓪ ꓡꓰ ꓗꓳ ꓗꓷ ꓔꓯ ꓕꓱ ꓡꓱ ꓐꓯ ꓖꓶ꓿ ꓥꓪ ꓑ ꓫꓬꓼ ꓬꓲ-ꓢꓷ-ꓡꓰ ꓐꓴ ꓢꓲ ꓡꓲ ꓐꓰ ꓔꓬ ꓟ ꓦꓬꓼ ꓠꓬꓲ ꓗꓪ ꓠꓴ ꓠꓬ ꓠꓴ ꓔꓬ ꓖꓴ ꓶꓽˍ ꓟ ꓖꓴ ꓪꓴꓸ ꓗꓪ ꓐꓰ ꓑ ꓫꓬꓼ ꓐꓴ ꓮꓽ ꓟꓬꓹ ꓫꓵꓽ ꓟ ꓟꓯꓼ ꓜꓴ ꓔꓯ ꓮꓸ ꓟꓴꓽ ꓜꓶꓽ ꓠꓬꓲ ꓐꓰ ꓧꓳꓽ ꓓꓳ ꓡ ꓢꓲ ꓕꓳ ꓥꓳꓽ ꓙꓱˍ ꓟ ꓡꓰ ꓐꓰ ꓟꓴ ꓗꓴꓸ ꓢꓴˍ ꓟ ꓡꓰ ꓐꓰ ꓥꓪ ꓑ ꓫꓬꓼ ꓬꓲ-ꓢꓷ-ꓡꓰ ꓔꓯ ꓔꓳꓹ ꓔꓴ ꓡ ꓥꓳ꓿ ꓥꓪ ꓑ ꓫꓬꓼ ꓡꓳ ꓬꓰˍ ꓟ ꓦꓬꓼ ꓠꓬꓲ ꓗꓪ ꓬꓲ-ꓢꓷ-ꓡꓰ ꓕꓱ ꓟ ꓗꓴꓷꓼ ꓙꓳˍ ꓐꓯ ꓓꓴ ꓟ ꓕꓱ ꓗꓪ ꓣꓳ ꓢꓷꓸ ꓪ ꓓꓽ ꓥꓪ ꓑ ꓫꓬꓼ ꓪꓴ-ꓢ ꓖꓶ ꓣꓱꓸ ꓝꓸ ꓐꓷ ꓬꓲ ꓘꓶꓽ ꓫꓵꓽ ꓔꓯ ꓟꓽ ꓒꓰꓻ ꓩꓴ ꓗꓷ ꓐꓷ꓾ ꓞꓳ ꓫꓵꓽ ꓔꓯ ꓟꓽ ꓒꓰꓻ ꓩꓴ ꓗꓷ꓾ ꓟꓵꓽ ꓟ ꓔꓯ ꓟꓲ ꓟꓽ ꓡꓳ ꓩꓴ ꓗꓷ ꓐꓯˍ ꓟ ꓕꓱ ꓗꓪ ꓣꓳ ꓕꓱ ꓡꓱ ꓡꓳꓸ ꓓꓳ ꓡ ꓐ ꓡ ꓥ꓿ ꓬꓰ ꓧꓳꓽ ꓧꓪ ꓥꓪ ꓠꓬ ꓢꓲꓽ ꓫꓬ ꓟ ꓥ ꓟ ꓞꓳ ꓫꓵꓽ ꓐꓴ ꓢꓷꓸ ꓡꓰ ꓝꓲ ꓠꓹ ꓟ ꓡ ꓠꓹ ꓟ ꓦꓬꓼ ꓠꓬꓲ ꓗꓪ ꓥꓪ ꓡꓰ ꓐꓯˍ꓿ ꓞꓳ ꓫꓵꓽ ꓐꓴ ꓥꓪ ꓔꓯ ꓢꓷꓸ ꓡꓰ ꓠꓹ ꓟ ꓟꓲ ꓠꓯ ꓗꓪ ꓟ ꓗꓴꓷꓼ ꓞꓳ ꓜꓴꓻ ꓗꓴꓷꓼ ꓔꓯ ꓢꓷꓸ ꓡꓰ ꓝꓲ ꓠꓹ ꓟ ꓥꓪ ꓠꓲ ꓬꓰ ꓟꓸ ꓖꓪ ꓠꓲ ꓬꓲ-ꓢꓷ-ꓡꓰ ꓔꓯ ꓔ ꓙ ꓢꓴ ꓟꓽ ꓙꓳ ꓗꓷ ꓡꓰ ꓕꓯ ꓥꓪ ꓡꓰ ꓗꓳꓸ ꓗꓷ ꓠꓴ ꓔꓯ ꓧꓳꓽ ꓓꓳ ꓡ ꓢꓲ ꓥꓪ ꓟꓵꓽ ꓔꓯ ꓓꓶꓽ ꓡ ꓝꓲˍ ꓥꓳ꓿ ꓠꓴ ꓪꓽ ꓔꓯ ꓟꓸ ꓙꓽˍ ꓟ ꓬꓲ ꓙꓵꓹ ꓛꓲ ꓡꓳ꓾ ꓐꓯ ꓟꓴ ꓘꓶꓽˍ ꓟ ꓬꓲ ꓙꓵꓹ ꓛꓲ ꓡꓳ꓾ ꓗꓳꓸ ꓗꓷ ꓟꓽ ꓗꓳꓸ ꓗꓷ꓿ ꓠꓴ ꓔꓯ ꓔ ꓢꓴ ꓛꓳꓽ ꓒꓯꓹ ꓐꓴ ꓬꓲ-ꓢꓷ-ꓡꓰ ꓬꓲ ꓡ ꓑꓶ ꓗꓴꓷꓼ ꓮꓽ ꓙꓵ ꓠꓴ ꓔꓯ ꓔ ꓠꓲꓹ ꓫꓵ ꓢꓴ ꓕꓲ ꓜꓴꓻ ꓟ ꓠꓬ ꓕꓲ ꓠꓲꓹ ꓕꓲ ꓪꓽ ꓔ ꓢꓲ ꓡ ꓕꓯ ꓮꓽ ꓠꓱ ꓕꓯ ꓡꓰ ꓬꓲ-ꓢꓷ-ꓡꓰ ꓗꓪ ꓟ ꓥꓪ ꓚꓳ ꓑꓸ ꓟꓷꓽ ꓠꓷꓹ ꓝꓸ ꓒ ꓐꓴ ꓗꓪ ꓐꓰ ꓡ ꓠꓹ ꓟ ꓦꓬꓼ ꓠꓬꓲ ꓗꓪ ꓥꓪ ꓡꓰ ꓬꓲ-ꓢꓷ-ꓡꓰ ꓟꓵꓽ ꓔꓯ ꓓꓶꓽ ꓢꓴ ꓕꓲ ꓣꓳ ꓓꓳ ꓡ ꓝꓲˍ ꓥꓳ ꓐꓰ ꓐꓯ ꓗꓷ ꓟ ꓖꓳ ꓕꓲ ꓣꓳ ꓠꓬ ꓠꓴ ꓥꓳ꓾ ꓗꓳꓸ ꓗꓷ ꓠꓴ ꓥꓳ꓿ ꓬꓲ-ꓢꓷ-ꓡꓰ ꓔꓯ ꓟꓵꓽ ꓔꓯ ꓓꓶꓽ ꓝꓲ ꓠꓹ ꓟ ꓮꓽ ꓠꓱ ꓕꓯ ꓡꓰ ꓐꓯ ꓔ ꓟ ꓠꓬ ꓮ ꓟꓶ ꓣ-ꓫꓬ ꓟꓵꓽ ꓬꓲ ꓧꓪꓸ ꓒ ꓟ ꓠꓬ ꓑꓴ-ꓔꓲ ꓥ꓿ ꓑꓴ-ꓔꓲ ꓔꓯ ꓐꓯ ꓥ ꓬꓲ ꓟꓽ ꓢꓷ꓾ ꓬꓲ ꓔꓯ ꓝꓸ ꓢꓴ ꓕꓲ ꓣꓳ ꓓꓳ ꓡ ꓓꓴ ꓬꓰ ꓥ ꓬꓲ ꓟꓽ ꓢꓷ꓿ ꓣꓳ ꓟꓽ ꓢꓷꓸ ꓟ ꓔꓯ ꓕꓱ ꓟ ꓖꓳ ꓟ ꓡꓯꓼ ꓠꓬꓲ ꓕꓽ ꓖꓴ꓿ ꓖꓳ ꓡꓱ ꓥ ꓟꓲ ꓬꓲ ꓪ ꓔꓲ ꓮ ꓡꓲ ꓟ ꓜꓱꓽ ꓔꓬ ꓥ ꓟꓲ ꓣ-ꓫꓬ ꓪ ꓔꓲ ꓒ ꓟ ꓔꓯ ꓡꓯꓼ ꓠꓬꓲ ꓖꓴ ꓖꓴ ꓠꓲ ꓪꓴ-ꓢ ꓠꓲ ꓐꓯꓳ ꓫꓵ꓿ ꓮ ꓡꓲ ꓟ ꓥ ꓡꓰ ꓥ꓾ ꓑꓴ-ꓔꓲ ꓥ ꓡꓰ ꓥ꓾ ꓟꓯꓼ ꓢꓲ ꓒ ꓕꓲ ꓣꓳ ꓥ ꓡꓰ ꓥ꓿ ꓟꓴ ꓡꓳꓹ ꓬꓰ ꓟ ꓢꓲ ꓒꓽ ꓬꓰ ꓧꓳꓽ ꓗꓪ ꓡꓰ ꓕꓱ ꓡꓱ ꓐꓯ ꓢꓰꓽ ꓡꓳ꓿ ꓗꓳꓸ ꓗꓷ ꓡꓰ ꓬꓲ-ꓢꓷ-ꓡꓰ ꓟꓵꓽ ꓔꓯ ꓔꓳꓹ ꓡ ꓟ ꓦꓬꓼ ꓠꓬꓲ ꓗꓪ ꓥꓪ ꓠꓬ ꓬꓲ ꓔꓯ ꓠꓲꓹ ꓟ ꓮꓽ ꓘꓶꓸ ꓦꓶꓽˍ ꓥꓳ꓿ ꓗꓳꓸ ꓗꓷ ꓠꓽ ꓠꓲ ꓮꓽ ꓙꓵ ꓪꓴꓸ ꓓꓵ ꓟ ꓥꓳ꓿ ꓬꓲ ꓟꓯꓼ ꓢꓲꓽ ꓒ ꓓꓽ ꓟ ꓟ ꓐꓯ ꓡꓯ꓿ ꓬꓲ ꓘꓳꓹ ꓙꓵꓽ ꓟ ꓬꓲ ꓥ ꓪ꓿ ꓬꓲ ꓘꓳꓹ ꓙꓵꓽ ꓘꓳꓹ ꓢꓲ ꓕꓲ ꓣꓳ ꓟ ꓔꓯ ꓥꓪ ꓠꓲ ꓔꓳꓹ ꓐꓯ ꓕꓯ ꓖꓳ ꓬꓲ ꓔꓯ ꓛꓳ ꓞꓹ ꓟ ꓟꓲ ꓮꓽ ꓙꓵ ꓟꓶꓽ ꓬꓰ ꓠꓯ꓿ ꓥꓪ ꓠꓲꓹ ꓟ ꓘꓶꓸ ꓧꓶꓽ ꓥꓳ꓿ ꓥꓪ ꓠꓬ ꓟꓬ ꓔꓳꓹ ꓟ ꓐꓰ ꓐꓬ ꓞꓹ ꓟ ꓦꓶ ꓠꓲꓹ ꓡꓰ ꓥꓪ ꓠꓴ ꓪꓽ ꓔꓯ ꓐꓯ ꓖꓶ ꓠꓬꓲ꓿ ꓦꓬꓼ ꓠꓬꓲ ꓖꓳ ꓟ ꓗꓪ ꓬꓲ-ꓢꓷ-ꓡꓰ ꓟꓬꓱꓽ ꓠꓬ ꓮꓽ ꓘꓶꓸ ꓓꓵ ꓡꓰ ꓥꓳ꓿ ꓠꓴ ꓪꓽ ꓬꓲ ꓘꓶꓽ ꓗꓪ ꓢ ꓠꓲꓹ ꓫꓵ ꓠꓬ ꓕꓲ ꓠꓬꓲ ꓢ ꓡꓲ ꓥꓪ ꓢ ꓞꓲ ꓠꓲꓹ ꓫꓵ ꓥ꓿ ꓠꓴ ꓪꓽ ꓢꓲꓽ ꓫꓬ ꓕꓳ ꓗꓪ ꓬꓲ ꓪꓴꓸ ꓕꓲ ꓟ ꓟ ꓫꓵ ꓐꓯ ꓠꓬꓲ ꓞꓲ ꓝꓲꓸ ꓟ ꓕ ꓢꓯꓸ ꓘꓶꓽ ꓗꓪ ꓕꓲ ꓟ ꓐꓳ ꓬꓲ-ꓢꓷ-ꓡꓰ ꓟꓬꓱꓽ ꓔꓯ ꓬꓲ ꓪꓴꓸ ꓕꓲ ꓟ ꓠꓬ ꓪꓴ-ꓢ ꓠꓲ ꓟꓬꓱꓽ ꓟ ꓓꓵ ꓝꓲ ꓓꓴ ꓬꓰ ꓫꓵ꓿ ꓟꓬꓱꓽ ꓟ ꓓꓵ ꓡ ꓕꓯ ꓟꓯꓼ ꓖꓶ ꓢꓰꓼ ꓟ ꓠꓹ ꓗꓷ ꓮꓽ ꓟꓯꓹ ꓫꓵ ꓡ ꓓꓴ ꓬꓰ꓿ ꓬꓲ ꓪꓴꓸ ꓕꓲ ꓟ ꓠꓬ ꓟꓬꓱꓽ ꓓꓵ ꓝꓲ ꓓꓴ ꓥ ꓐꓯ ꓙꓳ꓿ ꓬꓲ ꓡꓴꓽ ꓐꓱ ꓗꓪ ꓟ ꓥꓪ ꓐꓰ ꓟꓬꓱꓽ ꓪꓴꓽ ꓗꓪ ꓟ ꓠꓬꓲ ꓐꓰ ꓠꓲꓸ ꓙꓱꓽ ꓐꓰ ꓟꓲ ꓠꓯ ꓗꓪ ꓚ ꓔꓬ ꓟ ꓐꓶꓽ ꓓꓰ ꓡꓯꓹ ꓓꓰ ꓐꓰ ꓞꓳ ꓫꓵꓽ ꓞꓳ ꓙꓰ ꓮꓽ ꓙꓵ ꓠꓬ ꓥꓪ ꓒꓬꓱꓽ ꓕꓯ ꓗꓪ ꓛꓱꓽ ꓛꓱꓽ ꓡꓰ ꓥꓳ ꓐꓯ꓿ ꓮꓸ ꓙꓬ ꓟ ꓡꓰ ꓓꓵꓽ ꓡ ꓢꓴ ꓢꓴ ꓠꓹ ꓟꓲ ꓓꓳ ꓡ ꓓꓴ ꓬꓰ ꓡꓰ ꓟꓽ ꓢꓷ꓿ ꓮꓽ ꓗꓶꓸ ꓪꓴꓽ ꓫꓵꓽ ꓟꓬꓱꓽ ꓕꓲ ꓟ ꓓꓵꓽ ꓡ ꓓꓴ ꓬꓰ ꓐꓷ꓿ ꓬꓲ-ꓢꓷ-ꓡꓰ ꓟꓬꓱꓽ ꓗꓪ ꓠꓬꓲ ꓪꓽ ꓚꓲ ꓔꓯ ꓠꓬ ꓑꓬꓼ ꓡꓰ ꓝꓲˍ ꓥꓳ꓿ ꓠꓬꓲ ꓘꓶꓽ ꓕꓲ ꓘꓶ ꓟꓬꓱꓽ ꓕꓱ ꓡꓱ ꓓꓵꓽ ꓡ ꓕꓯ ꓟꓬꓱꓽ ꓘꓶꓸ ꓕꓶꓽ ꓟꓽ ꓕꓶˍ ꓟ ꓡꓰ ꓗꓷ ꓡꓯ꓿ ꓟꓬꓱꓽ ꓮ ꓡꓲ ꓟꓬꓱꓽ ꓟ ꓔꓯ ꓟ ꓡꓶꓽ ꓡ ꓢꓲ ꓕꓲ ꓕꓱ ꓡꓱ ꓮꓽ ꓙꓵ ꓚꓳ ꓑꓳ ꓖꓪ ꓡꓰ ꓥ ꓐꓯ ꓫꓵ꓿ ꓪꓽ ꓚꓲ ꓮꓽ ꓙꓵ ꓐꓯˍ ꓟ ꓡꓰ ꓗꓷ ꓮꓽ ꓘꓶꓸ ꓒꓲ ꓩ ꓟ ꓪꓽ ꓚꓲ ꓔꓯ ꓠꓬ ꓑꓬꓼ ꓡꓰ ꓝꓲˍ ꓥꓳ꓿ ꓢ ꓟ ꓕꓲ ꓟ ꓟꓴˍ ꓟ ꓮꓸ ꓑꓬꓹ ꓟꓲ ꓐꓱꓽ ꓧꓶꓽ ꓡꓰˍ ꓥꓳ꓿ ꓢ ꓟ ꓕꓲ ꓟ ꓮꓸ ꓑꓬꓹ ꓡꓰ ꓗꓪ ꓙꓳˍ ꓑꓬꓹ ꓐꓽ ꓡꓰ ꓗꓪ ꓙꓳˍ ꓖꓳ ꓟ ꓠꓬ ꓕ ꓑꓳꓸ ꓡꓶꓽ ꓡ ꓝꓲˍ ꓥꓳ꓿ ꓚꓬꓹ ꓥ ꓕ ꓑꓳꓸˍ ꓟꓲ ꓐꓱꓽ ꓡꓰ ꓖꓴˍ ꓥꓳ꓿ ꓖꓳ ꓟ ꓠꓬ ꓢ ꓟ ꓕꓲ ꓟ ꓟ ꓥ꓿ ꓗꓳ ꓗꓷ ꓔꓯ ꓔꓳꓹ ꓠꓹ ꓟ ꓥꓪ ꓪꓽ ꓚꓲ ꓮꓽ ꓙꓵ ꓗꓪ ꓡꓲꓸ ꓟ ꓕꓲ ꓟ ꓪꓽ ꓚꓲ ꓐꓯˍ ꓟ ꓗꓪ ꓡꓲꓸ ꓟ ꓕꓲ ꓟ ꓟꓽ ꓗꓪ ꓓꓳ ꓡ꓿ ꓥꓪ ꓪꓽ ꓚꓲ ꓮꓽ ꓙꓵ ꓗꓪ ꓮꓸ ꓕꓽ ꓪꓴꓸ ꓒꓲꓹ ꓓꓳ ꓡ ꓝꓲˍ ꓥꓳ꓿ ꓪꓽ ꓚꓲ ꓗꓪ ꓚꓳ ꓮꓸ ꓕꓽ ꓪꓴꓸ ꓒꓲꓹ ꓮ ꓡꓲ ꓓꓳ ꓡ ꓠꓹ ꓐꓯꓳ ꓫꓵ꓿ ꓒꓲ ꓩꓴ ꓕꓲ ꓟ ꓮꓽ ꓙꓵ ꓟ ꓗꓪ ꓕꓲ ꓕꓲ ꓘꓶꓽ ꓟ ꓠꓬ ꓥꓪ ꓮꓽ ꓘꓶꓸ ꓓꓵꓽ ꓙ ꓟꓶˍ ꓟ ꓪꓽ ꓚꓲ ꓗꓪ ꓚꓳ ꓮꓸ ꓕꓽ ꓪꓴꓸ ꓒꓲꓹ ꓮ ꓡꓲ ꓓꓳ ꓡ ꓠꓹ ꓐꓯ ꓕꓯ ꓥꓪ ꓓꓵꓽ ꓙ ꓠꓬ ꓬꓲ-ꓢꓷ-ꓡꓰ ꓒ ꓠꓬ ꓪꓽ ꓚꓲ ꓗꓪ ꓮ ꓡꓲ ꓐꓯ ꓡꓯꓼ ꓢꓲ ꓟ ꓥ꓿ ꓮ ꓟꓶ ꓬꓲ-ꓢꓷ-ꓡꓰ ꓒ ꓠꓬ ꓡꓯꓼ ꓢꓲ ꓐꓶ ꓓꓴ ꓙꓳˍ ꓫꓵ꓿ ꓮꓸ ꓔꓳꓸ ꓢꓯꓼ ꓟꓬ ꓡꓰ ꓟꓽ ꓙꓳ ꓕꓼ ꓕꓲ ꓟ ꓐꓶ ꓙꓱ ꓕꓲ ꓟ ꓐꓶ ꓞꓰꓻ ꓠꓹ ꓫꓵ꓿ 10 ꓗꓲ ꓡꓳ ꓶ ꓗꓪ ꓐꓶ ꓠꓹ ꓫꓵ ꓕꓱ ꓟ ꓠꓬ ꓞꓳ ꓤ ꓔꓯ ꓟꓲ ꓐꓶ ꓠꓹ ꓫꓵ꓿ ꓮ ꓔꓳ ꓪꓽ ꓠꓬꓲ ꓟ ꓑꓶꓸ ꓓꓴ ꓪꓴꓸ ꓓꓵ ꓟ ꓕꓱ ꓡꓱ ꓓꓶ ꓠꓹ ꓫꓵ꓾ ꓢꓲ ꓡꓯꓼ ꓗꓹ ꓔꓯ ꓓꓶ ꓠꓹ ꓫꓵ꓿ ꓡꓰ ꓤ ꓮ ꓕꓽ ꓓꓶ ꓡꓰ ꓓꓶ ꓕꓲ ꓫꓵ ꓪꓽ ꓚꓲ ꓗꓪ ꓚꓳ ꓓꓳ ꓡ ꓐꓯ ꓕꓯ ꓮ ꓟꓶ ꓠꓬ ꓬꓲ-ꓢꓷ-ꓡꓰ ꓚꓰꓼ ꓓꓳ ꓡꓳ ꓕꓱ ꓟ ꓙꓳ꓿ ꓮ ꓘꓶꓸ ꓟꓽ ꓣꓱꓽ ꓢꓲ ꓡ ꓠꓹ ꓟ 5000 ꓘꓳꓼ ꓘꓳꓼ ꓗꓪ ꓠꓽ ꓪꓽ ꓚꓲ ꓗꓳ ꓚꓲ ꓡꓳ ꓘꓳꓽ ꓡꓳ ꓐꓽ ꓮꓽ ꓙꓵ ꓗꓪ ꓕꓲ ꓫꓵ ꓔꓶ ꓡ ꓐꓯ ꓠꓽ ꓛꓴꓽ ꓙꓳ ꓢꓴ ꓡ ꓠꓬꓲ ꓠꓴ ꓡ ꓠꓬꓲ ꓛꓳ ꓐꓯ ꓕꓲ ꓫꓵ ꓟ ꓪꓴ-ꓢ ꓠꓲ ꓠꓬꓲ ꓙ ꓢꓲ ꓠꓲ ꓬꓲ ꓪꓽ ꓠꓯꓸꓼ ꓗꓪ ꓬꓰ ꓠꓹ ꓓꓴ ꓟ ꓖꓶ ꓬꓰ ꓩꓴ ꓡ꓿ ꓪꓴꓸ ꓡꓰ ꓟꓲ ꓪꓴ-ꓢ ꓐꓯ ꓠꓬ ꓡꓲ ꓘꓶꓽ ꓕꓲ ꓘꓶꓽ ꓠꓬ ꓪꓽ ꓚꓲ ꓮꓽ ꓙꓵ ꓗꓪ ꓮ ꓕꓽ ꓪꓴꓸ ꓒꓲ ꓓꓳ ꓡ ꓝꓲˍ ꓥꓳ꓿ ꓮ ꓕꓽ ꓪꓴꓸ ꓒꓲ ꓐꓯ ꓕꓯ ꓗꓸ ꓓꓴ ꓟ ꓔꓯ ꓐꓱ ꓫꓵꓽ ꓥ꓿ ꓗꓸ ꓙꓵꓹ ꓫꓵꓽ ꓮ ꓟꓶ ꓟꓯꓼ ꓶꓻ ꓠꓬ ꓪꓽ ꓚꓲ ꓗꓪ ꓚꓳ ꓓꓳ ꓡ ꓟꓽ ꓚꓰꓼ꓿ ꓬꓲ-ꓢꓷ-ꓡꓰ ꓒ ꓠꓲ ꓗꓪ ꓫꓵꓽ ꓔꓬ ꓐꓷˍ ꓠꓬ ꓮ ꓡ ꓡꓯꓼ ꓤꓶꓸ ꓕꓲ ꓫꓵꓽ ꓐꓯ ꓔꓬ ꓥ ꓢꓶ ꓣꓳ ꓗꓴ ꓓꓴ ꓥ ꓐꓯ ꓫꓵꓽ ꓠꓬꓲ ꓓꓴ ꓐꓱ ꓗꓳ ꓗꓷ ꓟꓯꓼ ꓒ ꓕꓲ ꓣꓳ ꓡꓰ ꓕꓲ ꓣꓳ ꓮ ꓕꓽ ꓪꓴꓸ ꓒꓲ ꓡꓰ ꓬꓲ ꓬꓲꓼ ꓬꓲ ꓠꓬꓲ ꓔꓯ ꓔꓳꓹˍ ꓥꓳ꓿ ꓥꓪ ꓟ ꓕꓲ ꓟ ꓠꓬ ꓮ ꓠꓱ ꓗꓷ ꓓꓰ ꓣꓳ ꓦꓬꓼ ꓠꓬꓲ ꓗꓪ ꓟꓳꓻ-ꓮ-ꓐꓶ ꓡ ꓞꓳ ꓧꓶ ꓫꓵ ꓘꓶꓻ ꓬꓯꓼ ꓪ ꓔꓲ ꓦꓬꓼ ꓠꓬꓲ ꓗꓪ ꓬꓳ-ꓫꓬ-ꓩ ꓦꓬꓼ ꓠꓬꓲ ꓗꓪ ꓬꓲ-ꓓꓳ-ꓟꓶ ꓡ ꓞꓳ ꓐꓰ ꓟꓳꓻ-ꓮ-ꓐꓶ ꓡ ꓞꓳ ꓡ ꓕꓯ ꓬꓲ-ꓢꓷ-ꓡꓰ ꓔꓯ ꓔꓳꓹ ꓠꓹ ꓟ ꓐꓱ ꓪꓽ ꓘꓴ ꓪꓴ-ꓢ ꓐꓯ ꓕꓯ ꓥꓪ ꓠꓲ ꓬꓲ ꓙ ꓠꓲ ꓠꓴ ꓠꓬ ꓓꓶꓽ ꓡꓰ ꓓꓶꓽ ꓟꓽ ꓛꓵ꓿ ꓥꓪ ꓠꓲ ꓮꓽ ꓙꓵ ꓫꓬꓹ ꓖꓶ ꓓꓴ ꓟ ꓐꓯ ꓕꓯ ꓛꓴꓽ ꓙꓳ ꓢꓴ ꓟꓯꓼ ꓒ ꓕꓲ ꓢꓯꓹ ꓦꓲ ꓟꓶ ꓟ ꓔꓯ ꓞꓹ ꓘꓪ ꓕꓲ ꓦꓬꓼ ꓗꓪ ꓫꓵꓻ ꓖꓴ ꓝꓲ ꓡꓰ ꓬꓲ ꓢꓴ ꓬꓲ ꓗꓸ ꓫꓵ ꓡꓯ ꓗꓷ꓿ ꓬꓲ ꓢꓴ ꓬꓲ ꓛꓴꓽ ꓙꓳ ꓢꓴ ꓡꓰ ꓐꓰ ꓟꓳꓻ ꓥꓪ ꓠꓬ ꓠꓴ ꓔꓯ ꓛꓴꓽ ꓙꓳ ꓢꓴ ꓟꓳꓻ ꓐꓯ ꓢꓲ ꓠꓴ ꓔꓯ ꓗꓸ꓾ ꓠꓴ ꓠꓬ ꓥꓪ ꓔꓯ ꓛꓴꓽ ꓙꓳ ꓢꓴ ꓐꓯ ꓢꓲ ꓗꓸ꓿ ꓬꓲ ꓢꓴ ꓬꓲ ꓗꓸ ꓡꓯꓽ ꓘꓳ ꓟ ꓗꓪ ꓚꓳꓸ ꓠꓲ ꓪꓴ-ꓢ ꓠꓲ ꓕꓱ ꓡꓱ ꓬꓰ ꓖꓶ ꓡ꓿ ꓠꓲꓹ ꓟ ꓟ ꓟꓬ ꓢꓶꓽ ꓔꓯ ꓐꓬ ꓡꓰ ꓝꓲˍ ꓟ ꓡꓰ ꓐꓰ ꓗꓷ ꓡꓰ ꓥ꓿ ꓮ ꓕꓽ ꓪꓴꓸ ꓒꓲ ꓡꓰ ꓬꓲ ꓬꓲꓼ ꓬꓲ ꓠꓬꓲ ꓔꓯ ꓔꓳꓹˍ ꓥꓳ꓿ ꓕꓱ ꓟ ꓠꓬ ꓟꓴ ꓡꓳꓹ ꓬꓲ ꓟ ꓢꓲ ꓒꓽ ꓬꓯꓼ ꓘꓳꓽ ꓧꓪꓽ ꓥꓪ ꓐꓯ ꓘꓶꓽ ꓥꓳ꓿ ꓛꓳ ꓘꓶꓽ ꓕꓲ ꓘꓶꓽ ꓠꓻ ꓓꓵꓽ ꓐꓰ ꓫꓵꓽ ꓬꓰˍ ꓟ ꓡꓰ ꓐꓰ꓾ ꓫꓵꓽ ꓬꓰˍ ꓟ ꓡꓰ ꓥꓪ ꓬꓲ ꓔꓯ ꓛꓬꓻ ꓒꓵꓽ ꓖꓶˍ ꓥꓳ꓿ ꓫꓵꓽ ꓬꓰˍ ꓟ ꓫꓵꓽ ꓔꓯ ꓐꓯ ꓡꓰ ꓟꓽ ꓢꓷ꓿ ꓮ ꓡꓲ ꓢꓲ ꓫꓵꓽ ꓣꓵꓽ ꓠꓹ ꓐꓱ ꓫꓵꓽ ꓫꓵꓽ ꓧꓳꓸ ꓬꓰˍ ꓟ ꓮ ꓕꓯ ꓕꓱ ꓟ ꓗꓪ ꓐꓯ ꓕꓯ ꓠꓻ ꓓꓵꓽ ꓐꓰ ꓫꓵꓽ ꓧꓪ ꓟ ꓐꓯ ꓕꓯ ꓠꓻ ꓓꓵꓽ ꓕꓲ ꓫꓵꓽ ꓙꓳˍ ꓟ ꓠꓬ ꓞꓳ ꓤ ꓟꓬ ꓢꓶꓽ ꓠꓸ ꓑꓳ ꓠꓻ ꓘꓴ ꓠꓸ ꓦꓴ ꓗꓪ ꓝꓴ ꓠꓲ ꓬꓲ ꓘꓳꓼ ꓢꓲꓽ ꓙꓳ ꓟ ꓐꓲ ꓡꓰ ꓫꓵꓽ꓿ ꓮ ꓕꓯ ꓫꓵꓽ ꓕꓲ ꓕꓪ ꓗꓳ ꓓꓵꓽ ꓗꓪ ꓕꓱ ꓡꓱ ꓬꓲ ꓒꓵꓽ ꓒꓵꓽ ꓓꓳ ꓡ ꓫꓵꓽ꓿ ꓖꓳ ꓟ ꓠꓻ ꓓꓵꓽ ꓕꓲ ꓫꓵꓽ ꓥꓳ꓾ ꓠꓻ ꓧꓶ ꓕꓲ ꓫꓵꓽ ꓥꓳ꓿ ꓣꓳ ꓓꓵꓽ ꓙ ꓠꓬꓲ ꓐꓯ ꓠꓬ ꓬꓲ ꓪꓽ ꓠꓲ ꓠꓻ ꓓꓵꓽ ꓕꓱ ꓟ ꓬꓲ-ꓢꓷ-ꓡꓰ ꓗꓳ ꓡꓳ ꓗꓪ ꓛꓰꓽ ꓩꓴ ꓗꓷ ꓠꓹ ꓟ ꓓꓵꓽ ꓙꓽ ꓢꓲ ꓔꓯꓹ ꓔ ꓬꓲ ꓟꓽ ꓢꓷ꓿ ꓬꓲ ꓪꓽ ꓔꓯ ꓗꓷ ꓡꓰ ꓟ ꓪꓴ-ꓢ ꓡꓰ ꓬꓲ ꓪꓽ ꓔꓯ ꓗꓷ ꓡꓰ ꓝꓲˍ ꓐꓯ ꓫꓵ꓿ ꓠꓻ ꓓꓵꓽ ꓐꓰ ꓫꓵꓽ ꓬꓰˍ ꓟ ꓡꓰ ꓥꓪ ꓬꓲ ꓪꓽ ꓔꓯ ꓛꓬꓸ ꓒꓵꓽ ꓖꓶˍ ꓥꓳ꓿ ꓥꓪ ꓠꓬ ꓬꓲˍ ꓐꓰ ꓬꓲ ꓟꓯꓼ ꓜꓴ ꓐꓴˍ ꓐꓰ ꓬꓲˍ ꓐꓰ ꓕꓲ ꓪꓺꓼ ꓔꓬ ꓟ ꓑ ꓫꓬꓼ ꓮꓽ ꓟꓬꓹ ꓫꓵꓽ ꓕꓯꓽ ꓢꓲ ꓗꓪ ꓦ ꓜꓴꓽ ꓓꓽ ꓟ ꓠꓹ ꓐ ꓫꓵꓽ ꓟ ꓕꓲ ꓟ ꓟ ꓠꓬ ꓟꓶꓽ ꓦ ꓓꓽ ꓟ ꓡꓲ ꓡ ꓝꓲˍ ꓐꓯ ꓫꓵ꓿ ꓠꓴ ꓮꓽ ꓓꓵꓽ ꓙ ꓠꓬꓲ ꓟꓶꓽ ꓦ ꓓꓽ ꓟ ꓡꓰ ꓮꓸ ꓫꓵ ꓬꓲ ꓟꓽ ꓠ ꓡꓯ꓿ ꓫꓵꓽ ꓟ ꓕꓲ ꓟ ꓠꓬ ꓦ ꓜꓴꓽ ꓓꓽ ꓟ ꓠꓹ ꓐ ꓦꓲ ꓟ ꓠꓬ ꓪꓽ ꓢꓶꓽ ꓓꓽ ꓟ ꓠꓹ ꓐ ꓗꓴꓸ ꓠꓬ ꓮꓸ ꓔꓳꓸˍ ꓐꓰ ꓡꓳ ꓐ ꓦ ꓩꓴ ꓡ ꓥꓳ꓿ ꓕꓱ ꓟ ꓗꓪ ꓐꓰ ꓥꓪ ꓠꓽ ꓟꓴ ꓡꓳ ꓬꓰ ꓟ ꓢꓲ ꓫꓬ ꓟ ꓬꓰ ꓧꓳꓽ ꓧꓪꓽ ꓥ ꓟ ꓞꓳ ꓫꓵꓽ ꓞꓳ ꓙꓰꓽ ꓐꓴ ꓢꓷꓸ ꓡꓰˍ ꓥꓳ ꓐꓯ ꓡꓳ꓿ ꓕꓱ ꓗꓪ ꓗꓴ ꓫꓵꓽ ꓪꓴ-ꓢ ꓠꓲ ꓕꓲ ꓪꓺꓼ ꓔ ꓙ ꓡ ꓟ ꓬꓲ-ꓢꓷ-ꓡꓰ ꓒ ꓠꓲ ꓕꓲ ꓫꓵꓽ ꓡꓰ ꓬꓰ ꓕꓱ ꓗꓪ ꓟꓽ ꓐꓯ ꓪꓴ-ꓢ ꓠꓲ ꓬꓰ ꓬꓰ ꓫꓵ꓿ ꓪꓴ-ꓢ ꓬꓲ ꓚꓲ ꓛꓬ ꓡꓰ ꓚꓬꓴ ꓙ ꓟ ꓟꓲꓽ ꓬꓰ ꓡ ꓕꓯ ꓠꓽ ꓠꓲ ꓪꓴ-ꓢ ꓡꓰ ꓚꓬꓴ ꓙ ꓡ ꓐꓷ ꓠꓴ ꓪꓽ ꓔꓯ ꓠꓽ ꓪꓴ-ꓢ ꓠꓲ ꓚꓬꓴ ꓙ ꓐꓷ ꓐꓯ ꓞꓳ ꓫꓵꓽ ꓞꓳ ꓙꓰ ꓡꓰ ꓣꓴ ꓠ ꓗꓷ ꓡꓰ ꓬꓲ ꓪꓽ ꓚꓲ ꓛꓬ ꓥ ꓟꓲ ꓣꓴ ꓠ ꓗꓷ ꓡꓰ ꓬꓰ ꓧꓳꓽ ꓧꓪꓽ ꓥ ꓟ ꓢꓷꓸ ꓡꓰ ꓥꓳ ꓐꓯ ꓪꓴ-ꓢ ꓟꓲ ꓓꓳꓽ ꓓꓳ ꓡ ꓠꓹ ꓟ ꓐꓱ ꓬꓲ ꓓꓽ ꓟ ꓓꓶꓽ ꓡꓯꓽ ꓘꓳ ꓟ ꓕꓯ ꓡꓰ ꓙꓳ ꓕꓯ ꓕꓱ ꓟ ꓮ ꓡꓲ ꓟꓶ ꓛꓲ ꓓꓶꓽ ꓡꓯꓽ ꓘꓳ ꓫꓵꓽ ꓥ ꓐꓯ ꓕꓯ ꓮ ꓟꓶ ꓟ ꓦꓰꓼ ꓠꓬꓲ ꓗꓪ ꓐꓯ ꓕꓯ ꓠꓽ ꓠꓲ ꓔꓷꓹ ꓩꓴ ꓡ ꓟ ꓐꓰ ꓕꓱ ꓟꓬ ꓫꓵꓽ ꓖꓴ ꓡꓰ ꓟ ꓠꓬ ꓦ ꓐ ꓕꓲ ꓟ ꓠꓬ ꓟꓽ ꓠꓵ ꓐꓯ ꓫꓵꓽ꓿ ꓦ ꓐ ꓕꓲ ꓟ ꓘꓴꓽ ꓗꓪ ꓠꓬ ꓖꓴ ꓡꓰ ꓥꓳ꓿ ꓟꓲꓽ ꓟꓲꓽ ꓟ ꓠꓬ ꓮ ꓡ ꓠꓬꓲꓽ ꓠꓽ ꓛꓲ ꓘꓴꓽ ꓗꓪ ꓡꓰ ꓕꓱ ꓟ ꓠꓬ ꓕꓲ ꓕꓶꓻ ꓔꓷꓹ ꓩꓴ ꓡ ꓙꓱ ꓦꓲ ꓟ ꓖꓴ ꓟꓬ ꓕꓲ ꓒꓵꓽ ꓔꓷꓹ ꓩꓴ ꓡ ꓠꓬ ꓠꓻ ꓡꓰ ꓕꓲ ꓙꓵꓹ ꓠꓬꓲꓽ ꓙꓵꓹ ꓘꓴꓽ ꓗꓪ ꓠꓬ ꓟꓴ ꓗꓴꓸ ꓕꓱ ꓟ ꓡꓰ ꓡꓻ ꓟ ꓡꓰ ꓐꓰ ꓟꓲ ꓛꓲ ꓗꓪ ꓬꓯꓼ ꓡ ꓬꓯꓼ ꓡ ꓕꓯ ꓪꓴ-ꓢ ꓠꓲ ꓬꓲꓻ ꓡ ꓟꓵꓽ ꓓꓵˍ ꓟ ꓪꓴꓸ ꓕꓽ ꓠꓻ ꓓꓵꓽ ꓓꓳ ꓡ ꓟ ꓖꓳ ꓕꓯ ꓪꓽ ꓢꓲꓽ ꓞꓰꓻ ꓟ ꓖꓳ ꓕꓯ ꓮꓸ ꓔꓳꓸ ꓡꓳ ꓐ ꓠꓬ ꓚꓳ ꓮꓸ ꓔꓳꓸ ꓞꓰꓻ ꓡ ꓟ ꓠꓬ ꓮ ꓡꓲ ꓫꓵꓽ ꓪꓽ ꓜꓱꓽ ꓮꓸ ꓔꓳꓸ ꓑꓳ ꓡ ꓝꓲ ꓓꓴ ꓬꓰ ꓟꓽ ꓢꓷ ꓛꓴꓽ ꓙꓳ ꓢꓴ ꓕꓯ ꓢꓲ ꓗꓪ ꓮꓽ ꓘꓶꓸ ꓕꓱ ꓡꓱ ꓗꓷ ꓕꓯ ꓮꓽ ꓙꓵ ꓫꓵꓻ ꓖꓴ ꓟ ꓬꓲ ꓟꓸ ꓟꓲꓽ ꓙꓳ ꓫꓵꓽ ꓥ ꓕꓱ ꓗꓪ ꓛꓴꓽ ꓙꓳ ꓢꓴ ꓟ ꓠꓬ ꓕꓲ ꓡ ꓙꓳ ꓡꓰ ꓕꓲ ꓡ ꓫꓵꓻ ꓖꓴ ꓓꓴ ꓠꓻ ꓡꓰ ꓕꓲ ꓙꓵꓹ ꓠꓬꓲꓽ ꓙꓵꓹ ꓘꓴꓽ ꓗꓪ ꓕꓲ ꓠꓬꓲꓸ ꓠꓬꓲꓽ ꓠꓬꓲ ꓘꓴꓽ ꓗꓪ ꓣꓳ ꓐꓯ ꓞꓷꓹ ꓟꓽ ꓠ ꓕꓱ ꓗꓪ ꓬꓲ ꓙꓵꓹ ꓟꓽ ꓐꓯ ꓞꓷꓹ ꓔ꓿ ꓳ ꓡꓱ ꓥ ꓟꓲ ꓮ ꓟꓶ ꓟ ꓦꓬꓼ ꓠꓬꓲ ꓗꓪ ꓠꓬ ꓮꓽ ꓘꓶꓸ ꓟꓬꓱꓺ ꓟ ꓙꓱ ꓦꓲ ꓙꓳ ꓟ ꓑꓶꓸ ꓓꓴ ꓠꓲ ꓓꓶꓽ ꓡꓯꓽ ꓘꓳ ꓕꓯ ꓕꓯ ꓕꓶꓻ ꓖꓴ ꓡꓰ ꓠꓹ ꓥ꓿ ꓢ ꓞꓲ ꓗꓴꓸ ꓕꓱ ꓗꓪ ꓔꓷꓹ ꓬꓰ ꓡꓯ꓿ ꓟꓴ ꓡꓳ ꓬꓰ ꓟ ꓢꓲ ꓒꓽ ꓬꓯꓼ ꓘꓳ ꓪ ꓡꓰ ꓕꓱ ꓡꓱ ꓐꓯˍ ꓡꓳ꓿ ꓡ ꓞꓳ ꓮ ꓐꓬꓱꓳ ꓗꓳ ꓘꓶꓽ ꓔꓯ ꓔꓳꓹ ꓘꓶꓽ ꓟꓷꓽ ꓠꓷꓹ ꓝꓸ ꓢꓲ ꓟꓲ ꓫꓬ ꓐꓰ ꓕꓴ ꓐ ꓪꓴꓸ ꓓꓵ ꓜꓱꓽ ꓢꓴ ꓢꓲ ꓒꓽ ꓗꓳ ꓘꓶꓽ ꓔꓯ ꓕꓱ ꓡꓱ ꓐꓯ ꓖꓶ꓿ ꓢꓲ ꓒꓽ ꓬꓯꓼ ꓧꓳꓽ ꓘꓪ ꓠꓬ ꓠꓴ ꓔꓯ ꓔꓳꓹˍ ꓥꓳ ꓐꓯˍ ꓥꓳ꓿ ꓐꓯ ꓖꓶ꓿ ꓥꓪ ꓡꓰ ꓠꓴ ꓔꓯ ꓔꓲ ꓒꓳꓹ ꓡꓰ ꓝꓲ ꓢꓲ ꓶꓽˍ ꓟ ꓖꓳ ꓪꓴꓸ ꓗꓪ ꓐꓰ ꓬꓲ-ꓢꓷ-ꓡꓰ ꓪꓽ ꓙꓵꓽ ꓗꓪ ꓧꓳꓽ ꓛꓲ ꓬꓰˍ ꓥꓳ꓿ ꓮꓽ ꓢꓳꓸ ꓐꓯ ꓗꓷ ꓟ ꓔꓯ ꓡꓽ ꓢꓲ ꓕꓲ ꓘꓶꓽ ꓐꓯꓳ ꓫꓵꓽ꓿ ꓧꓳꓺ ꓖꓳꓼ ꓕꓲ ꓟ ꓠꓲ ꓖꓳ ꓔꓯꓹ ꓡ ꓟ ꓖꓳ ꓟ ꓔꓯ ꓖꓴˍ ꓫꓵꓽ꓿ ꓠꓴ ꓡꓯꓼ ꓶꓸ ꓗꓪ ꓟ ꓛꓬꓹ ꓐꓰ ꓠꓴ ꓡꓯꓼ ꓙ ꓗꓪ ꓟ ꓚꓬ ꓚꓱꓹ ꓔꓯ ꓥꓪ ꓡꓰ ꓔꓲ ꓞꓰꓻ ꓡꓰ ꓝꓲˍ ꓥꓳ ꓐꓯ꓿ ꓠꓴ ꓮ ꓟꓬ ꓫꓵꓽ ꓙꓽ ꓖꓶ ꓔ ꓥ ꓟꓲ ꓠꓴ ꓛꓬꓹ ꓖꓶ ꓐꓶ ꓟ ꓐꓶ ꓠꓹ ꓟ ꓬꓲ ꓙꓵꓹ ꓟꓽ ꓪ꓿ ꓚꓬ ꓚꓱꓹ ꓥ ꓟꓲ ꓖꓪ ꓟꓽ ꓙꓰ ꓟꓲ ꓛꓬ ꓞꓰꓻ ꓡꓰ ꓥ ꓐꓯ ꓫꓵꓽ꓿ ꓙꓱꓽ ꓦꓲ ꓪꓴꓸ ꓕꓲ ꓞꓰꓻ ꓡꓰ ꓟ ꓔꓯ ꓐꓯ ꓥ ꓢꓷ꓿ ꓙꓱꓽ ꓦꓲ ꓕꓱ ꓟ ꓔꓯ ꓢꓯꓼ ꓐꓶ ꓗꓪ ꓚꓳ ꓩ ꓕꓯ ꓠꓽ ꓠꓲ ꓙ ꓪꓴꓸ ꓠꓶ ꓟ ꓙꓰ ꓕꓯ ꓥ꓿ ꓙꓱꓽ ꓦꓲ ꓟ ꓡꓰ ꓙꓱꓽ ꓟꓽ ꓠ ꓮꓽ ꓙꓵ ꓟꓲ ꓛꓲ ꓗꓪ ꓟꓲ ꓛꓲ ꓗꓪ ꓞꓰꓻ ꓒꓵꓽ ꓡ ꓫꓵꓽ꓿ ꓕꓱ ꓡꓱ ꓫꓵꓽ ꓶꓻ ꓠꓲ ꓬꓲ ꓟꓳꓻ ꓐꓷˍ꓿ ꓖꓳ ꓡꓱ ꓒꓶꓻ ꓟꓽ ꓗꓴꓸ ꓫꓵꓽ ꓮꓽ ꓠꓱ ꓟꓽ ꓙꓳˍ ꓗꓷ ꓕꓲ ꓫꓵꓽ ꓶꓻ ꓤ꓿ ꓠꓴ ꓚꓬ ꓚꓱꓹ ꓐꓰ ꓠꓴ ꓛꓬꓻ ꓕꓱ ꓟ ꓔꓲ ꓠꓬ ꓔꓲ ꓞꓰꓻ ꓗꓷ ꓥꓳ ꓐꓯˍ꓿ ꓠꓴ ꓟꓯꓼ ꓜꓴ ꓐꓴˍ ꓐꓰ ꓠꓴ ꓔꓯ ꓔ ꓔꓬ ꓟ ꓑ ꓫꓬꓼ ꓐꓴˍ ꓐꓰ ꓠꓴ ꓔꓯ ꓠꓬ ꓬꓲ-ꓢꓷ-ꓡꓰ ꓪꓽ ꓛꓲ ꓗꓪ ꓫꓵꓻ ꓖꓴ ꓡꓰ ꓝꓲ ꓢꓲ ꓠꓬꓹ ꓫꓵꓽ ꓠꓬꓹ ꓙꓬ ꓐꓰ ꓠꓲꓹ ꓙꓱꓽ ꓜꓽ ꓓꓴ ꓗꓷ ꓡꓰ ꓝꓲˍ ꓥꓳ꓿ ꓠꓴ ꓠꓬ ꓡꓲ ꓛꓲ ꓡꓲ ꓛꓲ ꓟꓲ ꓗꓪ ꓫꓵꓻˍ ꓥꓳ꓿ ꓕꓱ ꓟ ꓠꓽ ꓟꓳꓸ ꓡꓳ ꓬꓲ ꓟ ꓢꓲ ꓒꓽ ꓬꓲꓼ ꓧꓳꓽ ꓧꓪ ꓥꓪ ꓐꓯ ꓘꓶꓽ ꓥꓳ꓿ ꓥ ꓕꓱ ꓗꓪ ꓖꓶ ꓡꓲ ꓘꓶꓽ ꓐꓯ ꓔ ꓟ ꓮꓽ ꓢꓳ ꓕꓱ ꓟ ꓕꓲ ꓟꓬ ꓝꓲꓸ ꓟ ꓗꓪ ꓐꓯ ꓔ ꓟ ꓙꓳˍ꓿ ꓖꓳ ꓟ ꓔꓯ ꓝꓸ ꓢꓲ ꓥꓪ ꓡꓰ ꓗꓳ ꓗꓷ ꓟꓵꓽ ꓐꓰ ꓮ ꓟꓶ ꓠꓽ ꓬꓲ ꓔꓯ ꓗꓪ ꓗꓳ ꓗꓷ ꓠꓬꓲ ꓣ-ꓫꓬ ꓟꓵꓽ ꓖꓳ ꓟ ꓔꓯ ꓪꓴ-ꓢ ꓠꓲ ꓠꓬꓲ ꓟ ꓔꓯ ꓖꓶ ꓓꓶꓽ ꓓꓴ ꓬꓰ ꓐꓯ ꓫꓵꓽ ꓥꓪ ꓠꓬꓲ ꓕꓲ ꓟꓵꓽ ꓟ ꓔꓯ ꓠꓴ ꓠꓬ ꓢꓴ ꓟꓵꓽ ꓔꓯ ꓓꓶꓽ ꓠꓹ ꓟ ꓡ ꓔꓬ ꓠꓴ ꓟꓵꓽ ꓠꓬ ꓦ ꓦ ꓤ ꓗꓸ ꓗꓸ ꓛꓲ ꓛꓲ ꓔꓬ ꓟ ꓓꓵꓽ ꓙꓽ ꓦ꓿ ꓠꓴ ꓟꓵꓽ ꓠꓬ ꓢꓲ ꓡꓲ ꓪ ꓔꓬ ꓓꓵꓽ ꓙꓽ ꓔꓱꓹ ꓠꓬꓲ ꓐꓱ ꓫꓵ ꓗꓳ ꓗꓷ ꓟꓵꓽ ꓐꓰ ꓬꓲ ꓡꓳ ꓐꓱ ꓘꓶꓽ ꓗꓪ ꓢꓲ ꓡꓲ ꓐꓰ ꓔꓬ ꓢꓴ ꓐꓴ ꓕꓯꓽ ꓢꓲ ꓗꓪ ꓮꓸ ꓔꓳꓸ ꓬꓯꓼ ꓡ ꓝꓲˍ ꓕꓯ ꓥꓪ ꓠꓬ ꓬꓰ ꓧꓳꓽ ꓧꓪ ꓥ ꓟ ꓞꓳ ꓫꓵꓽ ꓐꓴ ꓢꓷꓸ ꓡꓰˍ ꓥꓳ꓿ ꓬꓲ ꓡꓳ ꓐꓱ ꓘꓶꓽ ꓗꓪ ꓔꓬ ꓟ ꓣ-ꓫꓬ ꓟꓵꓽ ꓖꓳ ꓚꓳ ꓡꓳ ꓡꓳ ꓟ ꓟꓵꓽ ꓗꓪ ꓮꓸ ꓔꓳꓸ ꓮꓸ ꓔꓳꓸ ꓡ ꓝꓲˍ ꓐꓯ ꓮ ꓡꓲ ꓫꓵꓽ ꓮꓸ ꓔꓳꓸ ꓥ꓿ ꓢꓳ-ꓓꓳ-ꓟ ꓳ-ꓟꓳ-ꓡ ꓔꓯ ꓮꓸ ꓔꓳꓸ ꓞꓰꓻ ꓡ ꓟ ꓡꓰ ꓐꓰ ꓞꓰꓻ ꓡ ꓥ꓿ ꓣꓳ ꓟꓽ ꓢꓷꓸ꓿ ꓮꓸ ꓔꓳꓸ ꓟꓲ ꓐꓳ ꓐꓶꓸ ꓧꓳꓹ ꓫꓵꓽ ꓗꓪ ꓡ ꓥ꓿ ꓣꓳ ꓟꓽ ꓢꓷꓸ꓿ ꓮꓸ ꓔꓳꓸ ꓐꓯ ꓕꓽ ꓠꓽ ꓠꓲ ꓪꓽ ꓠꓬꓲˍ ꓟ ꓠꓬ ꓪꓴꓸ ꓡꓰ ꓞꓳ ꓞꓰꓻ ꓡꓰ ꓕꓲ ꓫꓵꓽ ꓟ ꓥꓳ꓿ ꓥꓪ ꓢꓲꓽ ꓫꓬ ꓟ ꓟꓬꓱ ꓠꓬ ꓥꓪ ꓑ ꓫꓬꓼ ꓬꓲ-ꓢꓷ-ꓡꓰ ꓐꓴ ꓔꓯ ꓢꓷꓸ ꓡꓰ ꓝꓲ ꓢꓲ ꓥꓪ ꓢꓲꓽ ꓫꓬ ꓟ ꓟꓲ ꓔꓯ ꓕꓱ ꓡꓱ ꓗꓳ ꓑꓳꓸ ꓟꓽ ꓫꓬ ꓟ ꓟꓽ ꓗꓷ ꓡꓰ ꓝꓲꓳ꓿ ꓥꓪ ꓠꓬ ꓟꓴ ꓡꓳꓹ ꓬꓰ ꓟ ꓢꓲ ꓒꓽ ꓬꓲꓼ ꓗꓳꓽ ꓗꓪ ꓬꓲ-ꓢꓷ-ꓡꓰ ꓐꓴ ꓢꓲꓽ ꓫꓬ ꓢꓴ ꓖꓳ ꓕꓲ ꓣꓳ ꓥ ꓟ ꓞꓳ ꓫꓵꓽ ꓞꓳ ꓙꓰ ꓐꓴ ꓢꓷꓸ ꓡꓰ ꓝꓲˍ ꓥꓳ꓿ ꓕꓱ ꓟ ꓠꓽ ꓠꓲ ꓬꓲ-ꓢꓷ-ꓡꓰ ꓐꓴ ꓔꓯ ꓗꓷ ꓢꓷꓸ ꓡꓰ ꓝꓲˍ ꓙꓳ ꓞꓳ ꓫꓵꓽ ꓞꓳ ꓙꓰ ꓔꓯ ꓟꓲ ꓢꓷꓸ ꓡꓰ ꓐꓯ ꓕꓯ ꓟꓲ ꓠꓯ ꓡ ꓞꓳ ꓔꓯ ꓟꓲ ꓢꓷꓸ ꓙ ꓟꓳ ꓙ ꓘꓶꓽ ꓟꓲ ꓠꓯ ꓡ ꓞꓳ ꓔꓯ ꓟꓲ ꓟꓸ ꓙꓽ ꓟ ꓕꓱ ꓗꓪ ꓕꓱ ꓞꓹ ꓣꓳ ꓕꓲ ꓪꓺꓼ ꓓꓵꓽ ꓙ ꓠꓬ ꓟꓴ-ꓢꓲ-ꓡꓲ ꓗꓴꓷꓼ ꓮꓽ ꓟꓬꓹ ꓬꓰ-ꓢꓷ-ꓡꓰ ꓔꓯ ꓔꓳ ꓡ ꓟ ꓑꓶꓸ ꓓꓴ ꓟꓴ-ꓢꓲ-ꓡꓲ ꓗꓴꓷꓼ ꓔꓳ ꓡ ꓕꓯ ꓕꓱ ꓟꓬ ꓕꓲ ꓒꓵꓹ ꓓꓳ ꓡꓰ ꓕꓯ ꓬꓲ ꓪꓽ ꓦ ꓡꓱ ꓚꓱꓹ ꓟ ꓠꓽ ꓪꓴ-ꓢ ꓠꓬ ꓬꓲ ꓪꓽ ꓔꓯ ꓠꓬ ꓟꓽ ꓔ ꓙ ꓐꓷ꓾ ꓣꓳ ꓔꓯ ꓟ ꓠꓬ ꓟꓽ ꓥ ꓪ꓿ ꓬꓲ-ꓢꓷ-ꓡꓰ ꓪꓴ-ꓢ ꓕꓱ ꓟ ꓔꓲ ꓙꓳˍ ꓢꓲꓽ ꓐꓷ꓾ ꓬꓰ-ꓧꓳ-ꓧꓪ ꓔꓲ ꓥ ꓐꓷ ꓮ ꓡ ꓟ ꓠꓬ ꓟꓽ ꓥ꓿ ꓮ ꓡ ꓟ ꓔꓯ ꓦ ꓡꓱ ꓢꓴ ꓠꓬ ꓮ ꓡ ꓐꓯ ꓠ ꓗꓷ ꓡꓰ ꓫꓵ꓿ ꓮ ꓟꓯꓸ꓿ ꓖꓳ ꓣꓳ ꓬꓲ ꓪꓽ ꓔꓯ ꓟꓽ ꓠꓲꓹ ꓠꓵ ꓢꓲ ꓛꓱꓽˍ ꓟ ꓟꓽ ꓥ꓿ ꓣꓳ ꓬꓲ ꓪꓽ ꓔꓯ ꓟꓽ ꓠꓲꓹ ꓜꓳ꓿ ꓖꓳ ꓡꓱ ꓟꓲ ꓬꓲ ꓪꓽ ꓠꓬ ꓥꓶˍ ꓟ ꓠꓲꓹ ꓟ ꓗꓪ ꓓꓯꓹ ꓐꓯ ꓫꓵꓽ ꓪꓴ-ꓢ ꓐꓯ ꓠꓬ ꓠ ꓠꓹ ꓔ ꓥꓪ ꓐꓯ ꓗꓷ ꓟ ꓦꓬꓼ ꓠꓬꓲ ꓠꓬ ꓚꓵ ꓚꓵ ꓛꓲ ꓡ ꓥꓳ꓿ ꓕꓱ ꓟ ꓠꓬ ꓟꓴ ꓡꓳꓹ ꓬꓰ ꓟ ꓢꓲ ꓒꓽ ꓬꓰ ꓧꓳꓽ ꓘꓪ ꓥꓪ ꓐꓯ ꓘꓶ ꓥꓳ꓿ ꓦꓬꓼ ꓠꓬꓲ ꓖꓳ ꓟ ꓗꓪ ꓬꓲ-ꓢꓷ-ꓡꓰ ꓡꓳ ꓒꓱ ꓗꓪ ꓔꓬ ꓢꓴ ꓐꓴ ꓠꓬ ꓬꓲ-ꓢꓷ-ꓡꓰ ꓡꓳ ꓒꓱ ꓗꓪ ꓔꓬ ꓢꓴ ꓐꓴ ꓠꓬ ꓬꓲ-ꓢꓷ-ꓡꓰ ꓡꓳ ꓒꓱ ꓗꓷ ꓟꓽ ꓐꓬ ꓡꓰ ꓢꓲ ꓐꓴ ꓬꓲ-ꓢꓷ-ꓡꓰ ꓑ ꓫꓬꓼ ꓫꓵꓻ ꓡꓳ ꓖꓶ ꓕꓲ ꓘꓶꓻ ꓡꓰ ꓕꓲ ꓗꓪ ꓫꓵꓻ ꓟꓽ ꓐꓯˍ ꓟ ꓬꓲ-ꓢꓷ-ꓡꓰ ꓑ ꓫꓬꓼ ꓐꓴ ꓖꓳ ꓟꓬ ꓕꓲ ꓒꓱ ꓡ ꓟ ꓠꓬ ꓫꓵꓻ ꓖꓴ ꓬꓲ-ꓢꓷ-ꓡꓰ ꓖꓳ ꓗꓪ ꓔꓬ ꓢꓴ ꓐꓴ ꓠꓬ ꓟꓽ ꓫꓵ꓿ ꓙꓱ-ꓡꓲ-ꓘꓳ ꓡꓳ ꓒꓱ ꓔꓯ ꓚꓳꓸ ꓕꓯ ꓥ꓾ ꓙꓱ-ꓡꓲ-ꓘꓳ ꓢꓴ ꓔꓯ ꓮꓽ ꓙꓵ ꓟꓶ ꓡꓰ ꓗꓷ ꓟ ꓐꓰ ꓕꓲ ꓡꓰ ꓬꓲ-ꓢꓷ-ꓡꓰ ꓕꓲ ꓣꓳ ꓡꓰ ꓟꓽ ꓫꓵ꓿ ꓚꓬ ꓠꓲꓹ ꓤ ꓚꓬ ꓠꓲꓹ ꓓꓽ ꓟ ꓛꓬꓹ ꓚꓬ ꓚꓱꓹ ꓓꓶꓽ ꓡꓯꓽ ꓘꓳ ꓓꓴ ꓢꓲ ꓓ ꓐꓰ ꓐꓽ ꓥꓶ ꓖꓳ ꓔꓯꓹ ꓡ ꓢꓲ ꓬꓲ ꓪꓽ ꓠꓬ ꓖꓳ ꓟ ꓔꓯ ꓫꓵꓽ ꓘꓳꓼ ꓛꓴˍ ꓥꓳ꓿ ꓬꓲ-ꓢꓷ-ꓡꓰ ꓐꓴ ꓠꓬ ꓬꓲ ꓪꓽ ꓟꓵꓽ ꓗꓪ ꓚꓳ ꓙꓰ ꓢꓲ ꓠꓲ ꓟꓽ ꓥ꓿ ꓦꓬꓼ ꓠꓬꓲ ꓖꓳ ꓟ ꓗꓪ ꓬꓲ-ꓢꓷ-ꓡꓰ ꓡꓳ ꓒꓱ ꓗꓪ ꓔꓬ ꓢꓴ ꓐꓴ ꓠꓬ ꓟꓯꓼ ꓶꓻ ꓖꓳ ꓔꓯꓹ ꓡ ꓢꓲ ꓛꓴꓻ ꓓꓴ ꓬꓰ ꓢꓲ ꓛꓴˍ ꓥꓳ ꓐꓯ ꓫꓵ꓿ ꓫꓵꓽ ꓘꓳꓼ ꓠꓬ ꓬꓲ ꓪꓽ ꓮꓸ ꓔꓳꓸ ꓛꓴꓻ ꓓꓴ ꓙꓳˍ ꓐꓯ ꓫꓵ꓿ ꓛꓴꓽ ꓙꓳ ꓢꓴ ꓠꓲ ꓔꓯꓹ ꓩꓴ ꓡ ꓟ ꓢꓲ ꓓꓽ ꓡꓳ ꓓꓽ ꓖꓳ ꓟ ꓛꓬꓹ ꓥ ꓙꓳ꓾ ꓚꓬ ꓚꓱꓹ ꓥ ꓙꓳ꓾ ꓡ ꓞꓳ ꓬꓲ ꓖꓴ ꓕꓶꓻ ꓔꓯ ꓐꓯ ꓟꓽ ꓢꓷ꓿ ꓢꓲ ꓠꓽ ꓬꓲ-ꓢꓷ-ꓡꓰ ꓕꓲ ꓟꓵꓽ ꓠꓬ ꓫꓵꓽ ꓘꓳꓼ ꓛꓴ ꓠꓹ ꓟ ꓠꓽ ꓮ ꓟꓬ ꓕꓲ ꓒꓵꓽ ꓢꓪ ꓠꓬ ꓥ꓿ ꓖꓳ ꓡꓱ ꓠꓬꓲ ꓬꓲ ꓪꓽ ꓠꓬ ꓢꓲ ꓧꓪ ꓟꓽ ꓛꓳ ꓐꓯˍ ꓟ ꓬꓲ-ꓢꓷ-ꓡꓰ ꓕꓲ ꓗꓴꓷꓼ ꓟ ꓠꓬ ꓢꓲ ꓜꓲꓼˍ ꓟꓲ ꓘꓶꓹ ꓟꓽ ꓛꓳ꓿ ꓬꓲ ꓪꓽ ꓠꓯꓼ ꓟꓯꓼ ꓶꓻ ꓖꓳ ꓟ ꓖꓳ ꓫ ꓢꓲ ꓠꓲ ꓮꓸ ꓔꓳꓸ ꓝꓲˍ ꓥꓳ꓿ ꓬꓲ ꓪꓽ ꓔꓯ ꓒꓬꓹ ꓤ ꓢꓴ ꓔꓯ ꓬꓲ ꓪꓽ ꓒꓬꓹ ꓤ ꓥꓳ꓿ ꓬꓲ ꓪꓽ ꓔꓯ ꓦꓴ ꓤ ꓢꓴ ꓔꓯˍ ꓟꓲ ꓬꓲ ꓪꓽ ꓡꓰ ꓦꓴ ꓤ ꓥꓳ ꓐꓰ ꓟꓴ ꓡꓳꓹ ꓬꓰ ꓟ ꓢꓲ ꓒꓽ ꓬꓰ ꓧꓳꓽ ꓘꓪ ꓡꓰ ꓐꓯˍ ꓡꓳ꓿ ꓢꓴ ꓖꓴ ꓙꓴ ꓔꓯ ꓒꓬꓹ ꓟ ꓕꓯ ꓐꓯ ꓠꓴ ꓔꓯ ꓟ ꓚꓬꓴ ꓠꓬ ꓢꓴ ꓶ ꓒꓬꓱꓼ ꓬꓰ ꓟ ꓓꓯꓽ ꓢꓲ ꓠꓴ ꓡꓰ ꓫꓵꓻ ꓖꓴ ꓓꓴ ꓥꓳ꓿ ꓠꓴ ꓗꓸ ꓓꓯ ꓢꓲ ꓟꓵꓽ ꓔꓯ ꓟꓲ ꓮꓸ ꓔꓳ ꓛꓴˍ ꓥꓳ꓿ ꓕꓲ ꓐꓯ ꓕꓯ ꓠꓬ ꓕꓱ ꓟ ꓠꓬ ꓮꓽ ꓘꓶꓸ ꓦꓶˍ ꓟ ꓮ ꓟꓶ ꓔꓲ ꓪꓵꓻ ꓢ ꓠꓲ ꓮ ꓕꓽ ꓒ ꓡꓳ ꓠꓬ ꓟꓽ ꓪꓵ ꓥ꓿ ꓬꓰ ꓧꓳꓽ ꓘꓪ ꓡꓰ ꓕꓱ ꓡꓱ ꓐꓯ ꓢꓰꓽ ꓡꓳ꓿ ꓦꓬꓼ ꓠꓬꓲ ꓖꓳ ꓟ ꓗꓪ ꓥꓪ ꓡꓰ ꓬꓲ-ꓢꓷ-ꓡꓰ ꓟꓵꓽ ꓫꓵꓻ ꓬꓲꓻ ꓡꓴꓽ ꓐꓱ ꓐꓶꓽ ꓓꓳ ꓗꓪ ꓟ ꓓꓴ ꓓꓳ ꓢꓴ ꓡꓳ ꓘꓳꓽ ꓗꓪ ꓗꓳꓸ ꓗꓷ ꓔꓯ ꓔꓵꓸ ꓖꓴ ꓕꓲ ꓖ ꓖꓶˍ ꓥꓳ꓿ ꓗꓳꓸ ꓗꓷ ꓐꓯ ꓬꓲ ꓟꓯꓼ ꓜꓴ ꓐꓴ ꓔꓯ ꓖꓳ ꓗꓪ ꓔꓵꓸ ꓗꓷ ꓢꓲ ꓡꓲꓽ ꓜꓴ ꓐꓬꓼ ꓓꓽ ꓟ ꓗꓷ ꓡꓰˍ ꓥꓳ꓿ ꓖꓳ ꓡꓱ ꓢꓲ ꓖꓳ ꓕꓲ ꓔꓳꓸ ꓗꓪ ꓖꓳ ꓕꓲ ꓔꓳꓸ ꓔꓯ ꓗꓳꓸ ꓗꓷ ꓬꓲ ꓟꓯꓼ ꓜꓴ ꓐꓴ ꓡꓳ ꓖꓳ ꓐꓰ ꓘꓴˍ ꓥꓳ꓿ ꓮ ꓡ ꓬꓲ ꓡ ꓞꓳ ꓟꓳ ꓔꓱꓹ ꓕꓯ ꓠꓬ ꓔꓱꓹ ꓔꓱꓹ ꓖꓴ ꓟꓽ ꓓ ꓬꓲ ꓒꓱ ꓒꓱ ꓠꓬꓲ ꓠꓱꓸ ꓦꓲ ꓑꓲꓸ ꓟ ꓡꓰ ꓥꓳ꓿ ꓬꓲ-ꓢꓷ-ꓡꓰ ꓐꓴ ꓠꓬ ꓟꓵꓽ ꓔꓯ ꓫꓬꓻ ꓡꓰ ꓝꓲ ꓠꓹ ꓟ ꓦ ꓐ ꓫꓵꓽ ꓟ ꓫꓵꓻ ꓟꓳ ꓖꓳ ꓔꓱꓸ ꓠ ꓗꓷ ꓡꓰ ꓥꓳ꓿ ꓦ ꓐ ꓫꓵꓽ ꓟ ꓠꓬ ꓫꓵꓻ ꓟꓳ ꓖꓳ ꓔꓱꓸ ꓠ ꓗꓷ ꓡꓰ ꓐꓯ ꓠꓴ ꓢꓪꓸ ꓠꓬ ꓮ ꓟꓬ ꓕꓲ ꓒꓵꓽ ꓥ꓿ ꓕꓱ ꓗꓪ ꓝꓳ ꓓꓰ ꓥꓪ ꓟꓯꓸ ꓡꓲ ꓗꓪ ꓫꓵꓻ ꓟꓳ ꓒ ꓐꓲ ꓓ ꓠꓬ ꓦ ꓐ ꓫꓵꓽ ꓟ ꓠꓬ ꓟꓽ ꓡꓳꓼ ꓐ꓿ ꓡ ꓞꓳ ꓬꓲ ꓡ ꓔꓯ ꓬꓲ ꓛꓲ ꓛꓱꓽ ꓠꓱ ꓟ ꓖꓳ ꓟꓬ ꓮ ꓔꓯ ꓧꓪꓽ ꓫꓵꓽ ꓧꓪꓽ ꓙꓰ ꓠꓲ ꓜꓽ ꓗꓷ ꓟ ꓖꓳ ꓟ ꓖꓶ ꓙꓳ ꓓꓴ ꓬꓰ ꓐꓷ꓿ ꓑ ꓫꓬꓼ ꓥ ꓕ ꓑꓳꓸ ꓠꓬ ꓬꓲ ꓪꓽ ꓔꓯ ꓖꓳ ꓔꓱꓹ ꓥꓳ ꓕꓱ ꓬꓲ ꓪꓽ ꓬꓲ-ꓢꓷ-ꓡꓰ ꓑ ꓫꓬꓼ ꓮꓽ ꓚꓵ ꓠꓬ ꓦ ꓐ ꓫꓵꓽ ꓟ ꓖꓳ ꓔꓱꓹ ꓓꓴ ꓬꓰ ꓙꓳ꓿ ꓬꓲ ꓪꓽ ꓖꓳ ꓟꓶ ꓟ ꓒꓵꓽ ꓶ ꓠꓽ ꓠꓲ ꓫꓵꓽ ꓘꓳꓼ ꓮꓸ ꓔꓳꓸ ꓛꓳ ꓓꓴ ꓙꓳ ꓐꓯ ꓫꓵ꓿ ꓖꓳ ꓡꓱ ꓢꓲ ꓥꓪ ꓧꓪꓸ ꓡꓰˍ ꓟ ꓦꓬꓼ ꓠꓬꓲ ꓗꓪ ꓕꓱ ꓟ ꓠꓬ ꓬꓲ ꓪꓽ ꓐꓱ ꓶ ꓥꓪ ꓟꓲ ꓓꓳꓽ ꓒꓬꓱꓼ ꓡ ꓥꓳ꓿ ꓕꓱ ꓟ ꓠꓬ ꓟꓴ ꓡꓳꓹ ꓬꓰ ꓢꓴ ꓢꓲ ꓒꓽ ꓬꓰ ꓧꓳꓽ ꓧꓪ ꓥꓪ ꓐꓯ ꓘꓶ ꓥꓳ꓿ ꓮꓽ ꓟꓬ ꓧꓪ ꓐꓯˍ ꓟ ꓕꓱ ꓟ ꓠꓬ ꓕꓱ ꓟ ꓠꓬ ꓬꓰ ꓧꓳꓽ ꓧꓪ ꓥꓪ ꓐꓯ ꓘꓶ ꓥ ꓐꓯˍ ꓟ ꓮꓽ ꓟꓬ ꓧꓪ ꓕꓱ ꓗꓪ ꓐꓯ ꓔ ꓟ ꓕꓲ ꓧꓪ ꓡꓰ ꓐꓯ ꓔ ꓟ ꓟꓽ ꓙꓳ꓿ ꓒꓬꓱꓼ ꓡ ꓓꓴ ꓥꓳ꓾ ꓒꓬꓱꓼ ꓡ ꓓꓴ ꓥꓳ ꓐꓯˍ ꓟ ꓕꓱ ꓟ ꓥꓳ꓿ ꓦ ꓐ ꓫꓵꓽ ꓟ ꓗꓸ ꓠꓯꓸ ꓖꓳ ꓟ ꓗꓸ ꓠꓯꓸ ꓟꓲ ꓟꓵꓽ ꓔꓯ ꓢꓲꓽ ꓫꓬ ꓡꓰ ꓝꓲ ꓠꓹ ꓟ ꓟꓵꓽ ꓗꓪ ꓜꓰꓻ ꓞꓹ ꓢꓰꓽ ꓟ ꓫꓵꓻ ꓟꓳ ꓔꓯ ꓖꓳ ꓔꓱꓹ ꓢꓴ ꓢꓲ ꓔ ꓥꓳ꓿ ꓖꓪ ꓪꓵꓽ ꓔꓳ ꓕꓲ ꓟ ꓠꓬ ꓪꓵꓽ ꓔꓳ ꓕꓲ ꓟ ꓗꓪ ꓫꓵꓻ ꓟꓳ ꓕꓲ ꓟ ꓬꓲ ꓪꓵꓽ ꓔꓳ ꓡꓰ ꓕꓲ ꓟ ꓡꓰ ꓟꓽ ꓙꓳ ꓝꓲ ꓐꓯˍ ꓟ ꓪꓴ-ꓢ ꓠꓽ ꓖ ꓧꓪ ꓠꓬꓲ ꓧꓶ ꓧꓪ ꓡꓰ ꓧꓪ ꓖꓳ ꓡꓰ ꓧꓪ ꓓꓴ ꓬꓰˍ ꓐꓯ ꓫꓵ꓿ ꓧꓪ ꓚꓳ ꓙꓰ ꓢꓴ ꓐꓴ ꓡꓰ ꓞꓳ ꓤ ꓪꓴꓽ ꓔꓳ ꓟꓳˍ ꓕꓯ ꓖꓳ ꓔꓱꓹ ꓢꓴ ꓐꓴ ꓡꓰ ꓗꓳ ꓗꓷ ꓬꓲ ꓟꓯꓼ ꓟꓯꓼ ꓜꓴ ꓡꓳ ꓖꓳ ꓗꓪ ꓔꓱꓹ ꓗꓷ ꓠꓹ ꓟ ꓪꓵꓽ ꓔꓳ ꓓꓻ ꓖꓴ ꓒ ꓕꓲ ꓗꓪ ꓢꓷꓸ ꓡꓰ ꓓꓴ ꓕꓲ ꓟ ꓞꓳꓹ ꓔ ꓬꓰˍ ꓥꓳ꓿ ꓬꓲ ꓪꓽ ꓠꓬ ꓟꓵꓽ ꓔꓯ ꓫꓬꓻ ꓡꓰ ꓝꓲ ꓠꓹ ꓟ ꓬꓲ ꓕꓱ ꓡꓱ ꓬꓰˍ ꓥꓳ꓿ ꓖꓳ ꓗꓪ ꓦ-ꓟꓳ-ꓠ ꓐꓰ ꓟꓬꓱ ꓔ ꓟ ꓡꓳ ꓒꓱ ꓕꓲ ꓟ ꓙꓳˍ ꓥꓳ꓿ ꓟꓴ ꓡꓳꓹ ꓬꓰ ꓟ ꓢꓲꓽ ꓒ ꓬꓯꓼ ꓘꓳꓽ ꓗꓪ ꓡꓰ ꓕꓱ ꓡꓱ ꓐꓯ ꓢꓰꓽ ꓡꓳ꓿ ꓡ ꓞꓳ ꓮ ꓐꓲꓳ꓾ ꓥꓪ ꓡꓰ ꓬꓲ-ꓢꓷ-ꓡꓰ ꓪꓽ ꓚꓲ ꓗꓪ ꓙꓽ ꓖꓶ ꓔ ꓟ ꓢꓰꓼ ꓔꓲ ꓓꓴ ꓑꓮꓲ ꓓꓽ ꓟ ꓗꓪ ꓧꓪꓽ ꓜꓽ ꓠꓹ ꓟ ꓐꓰ ꓫꓵꓽ ꓓꓳ ꓟ ꓓꓳ ꓠꓹ ꓟ ꓚꓳ ꓡꓳ ꓡꓳ ꓗꓪ ꓐꓰ ꓠꓬꓹ ꓫꓵꓽ ꓠꓬꓹ ꓙꓰ ꓐꓰ ꓬꓲ ꓡꓽ ꓬꓲ ꓗꓳꓸ ꓔꓯ ꓮꓽ ꓙꓵ ꓘꓴ ꓜꓲꓼ ꓥꓳ ꓐꓯ꓿ ꓫꓵꓻ ꓟꓳ ꓟ ꓬꓲ ꓧꓪꓽ ꓟ ꓠꓲꓹ ꓞ ꓜꓽ ꓖꓴ ꓡꓰ ꓝꓲ ꓠꓹ ꓟ ꓟ ꓫꓵꓻ ꓖꓳ ꓖꓳ ꓖꓴ ꓟꓽ ꓓ ꓡꓯꓼ ꓖ ꓡꓰ ꓬꓰ ꓕꓲ ꓫꓵꓽ꓿ ꓬꓲ ꓪꓽ ꓠꓬ ꓐꓶ-ꓫ-ꓠ ꓗꓪ ꓞꓶꓻ ꓟ ꓮꓸ ꓠꓬꓲꓽ ꓑꓸ ꓮꓸ ꓣꓳ ꓮꓸ ꓛꓵꓼ ꓧꓪꓽ ꓐꓰ ꓫꓵꓽ ꓜꓽ ꓓꓳꓻˍ ꓟ ꓡꓰ ꓐꓰ ꓟꓲ ꓠꓯ ꓗꓪ ꓟ ꓪꓽ ꓠꓬꓲ ꓢꓴ ꓐꓴ ꓟꓯꓼ ꓒ ꓐꓴˍ ꓐꓰ ꓪꓴꓸ ꓓꓵ ꓜꓱꓽ ꓢꓴ ꓐꓴ ꓫꓵꓽˍ ꓐꓰ ꓬꓲ ꓪꓽ ꓧꓪꓽ ꓜꓽˍ ꓥꓳ꓿ ꓥꓪ ꓡꓰ ꓞꓳ ꓤ ꓕꓲ ꓕꓶꓽ ꓔꓯ ꓢꓰꓼ ꓔꓲ ꓓꓴ ꓙꓱꓽ ꓤ ꓢꓰꓼˍ ꓟ ꓡꓰ ꓐꓰ ꓢꓰꓼ ꓗꓷˍ ꓕꓯ ꓠꓬꓹ ꓫꓵꓽ ꓠꓬꓹ ꓙꓰˍ ꓐꓰ ꓬꓲ ꓡꓽ ꓬꓲ ꓗꓳꓸ ꓮꓽ ꓙꓵ ꓠꓬ ꓬꓲ ꓪꓽ ꓧꓪꓽˍ ꓐꓰ ꓫꓵꓽ ꓜꓽ ꓬꓲꓼ ꓓꓳ ꓬꓲꓼ ꓡꓰˍ ꓥꓳ꓿ ꓖꓳ ꓡꓱ ꓢꓲ ꓮꓸ ꓟꓴꓽˍ ꓐꓰ ꓮꓸ ꓟꓴꓽ ꓜꓶꓽ ꓢꓴˍ ꓐꓰ ꓢꓯꓼ ꓙꓳ ꓪꓽ ꓠꓬꓲ ꓢꓴ ꓟꓯꓼ ꓒ ꓮꓽ ꓟꓬꓹ ꓣꓳ ꓧꓪꓽ ꓡꓰ ꓬꓲ ꓪꓽ ꓔꓯ ꓥꓪ ꓢ ꓡ ꓗꓪ ꓜꓽ ꓐꓳ ꓡꓰ ꓓꓳ ꓐꓳ ꓡꓰ ꓝꓲˍ ꓥꓳ ꓐꓰ ꓟꓴ ꓡꓳꓹ ꓬꓰˍ ꓟ ꓢꓲ ꓒꓽ ꓬꓰ ꓧꓪꓽ ꓧꓪꓽ ꓡꓰ ꓐꓯˍ ꓡꓳ꓿ ꓪꓴꓸ ꓗꓪ ꓙꓳ ꓤ ꓟꓶ ꓠꓬꓲ ꓐꓯ ꓓꓴ ꓟ ꓠꓬ 27 ꓞꓲ ꓗꓪ ꓕꓲ ꓝꓲˍ ꓡꓰ ꓐꓯ ꓠꓲ ꓞꓳ ꓫꓵꓽ ꓐꓴ ꓔꓯ ꓥꓪ ꓠꓬ ꓢꓲꓽ ꓫꓬ ꓟ ꓥ ꓟ ꓟꓳꓸ ꓖꓶ ꓠꓹ ꓟ ꓬꓲ-ꓢꓷ-ꓡꓰ ꓐꓴ ꓔꓯ ꓠꓬ ꓥꓪ ꓡꓰ ꓬꓲ ꓪꓽ ꓛꓴꓽ ꓙꓳ ꓢꓴ ꓐꓴ ꓟꓵꓽ ꓗꓪ ꓐꓰ ꓧꓳꓽ ꓬꓲꓼ ꓡ ꓥꓳ꓿ ꓧꓳꓽ ꓬꓲꓼ ꓡ ꓗꓸ ꓠꓯ ꓕꓱ ꓡꓱ ꓒꓬꓱꓼ ꓡ ꓥ ꓐꓯꓳ ꓫꓵꓽ꓿ ꓕꓱ ꓡꓱ ꓧꓳꓽ ꓬꓲꓼ ꓡ ꓥ ꓟꓲ ꓢꓴ ꓕꓱ ꓡꓱ ꓗꓸ ꓧꓪ ꓥ ꓟꓲ ꓥꓪ ꓠꓬ ꓬꓲ ꓪꓽ ꓔꓯ ꓧꓪꓸ ꓡꓰ ꓝꓲˍ ꓥ꓾ ꓥꓪ ꓠꓬ ꓬꓲ ꓪꓽ ꓔꓯ ꓚꓬꓴ ꓙˍ ꓥ꓾ ꓥꓪ ꓟꓲ ꓓꓳꓽ ꓓꓳ ꓡ ꓝꓲˍ ꓥꓳ꓿ ꓥꓪ ꓠꓬ ꓬꓲ ꓟꓶꓽ ꓕꓲ ꓝꓲꓸ 29 ꓝꓲꓸ ꓗꓪ ꓥꓪ ꓦ ꓠꓬ ꓬꓲ-ꓢꓷ-ꓡꓰ ꓐꓴ ꓔꓯ ꓧꓳꓸ ꓧꓳꓽ ꓖꓶ ꓢꓲ ꓥꓪ ꓒꓬꓱꓽˍ ꓟꓲ ꓬꓲ ꓪꓽ ꓔꓯˍ ꓐꓰ ꓕꓲ ꓞꓲꓼ ꓟꓽ ꓚꓵ ꓗꓷ꓿ ꓮ ꓟꓶ ꓗꓪ ꓛꓲ ꓚꓵ ꓔ ꓟ ꓙꓳˍ ꓢꓲꓽ ꓥ꓿ ꓪꓴ-ꓢ ꓬꓲ ꓒꓬꓱꓽ ꓠꓬ ꓬꓲ ꓪꓽ ꓔꓯ ꓟꓽ ꓟꓳꓸ ꓖꓶˍ꓿ ꓕꓱ ꓟ ꓒꓬꓱꓼ ꓡ ꓗꓸ ꓠꓯ ꓠꓬ ꓕꓲ ꓞꓲꓼ ꓠꓬ ꓕꓲ ꓞꓲꓼ ꓕꓲ ꓑ ꓠꓬ ꓪꓴ-ꓢ ꓒꓬꓱꓽ ꓠꓬ ꓬꓲ ꓪꓽ ꓗꓪ ꓐꓰ ꓟꓽ ꓚꓵ ꓗꓷ꓿ ꓕꓱ ꓟ ꓠꓬ ꓟꓴ ꓡꓳꓹ ꓬꓰˍ ꓟ ꓢꓲꓽ ꓒ ꓬꓯꓼ ꓘꓳꓽ ꓗꓪ ꓥꓪ ꓐꓯ ꓘꓶꓽ ꓥꓳ ꓐꓯˍ ꓡꓳ꓿ ꓕꓱ ꓟ ꓠꓬ ꓟꓽ ꓐꓲ ꓡ ꓢꓲ ꓕꓱ ꓗꓪ ꓙꓳˍ ꓟ ꓕꓱ ꓡꓱ ꓠꓬꓲꓽ ꓕꓱ 38 39 ꓕꓱ ꓕꓱ ꓟ ꓗꓪ ꓟꓸ ꓒ ꓐꓴ ꓮꓽ ꓟꓬꓹ ꓓꓳꓽ ꓙ ꓠꓬꓲˍ ꓟ ꓠꓬ ꓕꓱ ꓕꓲ ꓧꓪꓹ ꓢꓰꓼ ꓡꓯꓽ ꓘꓳˍ ꓟ ꓠꓬ ꓟꓶ ꓫꓵ ꓫꓵ ꓢꓰꓼ ꓡꓯꓽ ꓘꓳˍ ꓟ ꓟꓽ ꓥ꓿ ꓕꓲ ꓟꓲ ꓠꓯ ꓡꓱꓸ ꓓꓶꓽ ꓡꓯꓽ ꓘꓳˍ ꓟ ꓖꓶ ꓠꓲ ꓠ ꓐꓽ ꓢ ꓟ ꓖꓶ ꓟꓽ ꓥ꓿ ꓕꓱ ꓟ ꓠꓬ ꓬꓲ-ꓢꓷ-ꓡꓰ ꓕꓲ ꓟ ꓔꓯ ꓟꓶꓽ ꓩꓴ ꓗꓷ ꓠꓹ ꓟ ꓪꓴ-ꓢ ꓔꓯ ꓘꓶꓽ ꓫꓵꓼ ꓙꓳˍ ꓟ ꓕꓲ ꓫꓵꓽ ꓞꓳ ꓫꓵꓽ ꓕꓲ ꓫꓵꓽ ꓕꓲ ꓟ ꓔꓯ ꓟꓶꓽ ꓩꓴ ꓗꓷ ꓠꓹ ꓟ ꓟꓲ ꓠꓯ ꓗꓪ ꓐꓰ ꓬꓲ ꓛꓳ ꓞꓰꓻ ꓡꓰ ꓝꓲ ꓠꓹ ꓟ ꓕꓱ ꓟꓬ ꓗꓴꓷꓼ ꓚꓴꓽ ꓬꓲꓹ ꓓꓶꓽˍ ꓟ ꓔꓯ ꓪꓴ-ꓢ ꓡꓰ ꓗꓽ ꓞꓲꓽˍ ꓟ ꓪꓴ-ꓢ ꓡꓰ ꓚꓬꓴ ꓙˍ ꓟ ꓟꓵꓽ ꓚꓰꓼ ꓟꓲ ꓚꓰꓼ ꓔ ꓑꓳꓸ ꓪꓴ-ꓢ ꓡꓰ ꓕꓲ ꓕꓲ ꓪꓯꓸ ꓕꓲ ꓗꓴꓷꓼ ꓟ ꓔꓯ ꓡꓰ ꓚꓬꓴ ꓙˍ ꓫꓵꓽ ꓮꓽ ꓗꓪ ꓡꓰ ꓟꓽ ꓙꓳˍ꓿ ꓠꓴ ꓔꓯ ꓥꓪ ꓔꓯ ꓚꓬꓴ ꓙˍ ꓟ ꓙꓳˍ꓾ ꓠꓴ ꓪꓽ ꓜꓱꓽ ꓗꓪ ꓙꓰ ꓪꓽ ꓘꓴˍ ꓟ ꓪꓴ-ꓢ ꓠꓴ ꓔꓯ ꓬꓰ ꓙˍ ꓟ ꓙꓳˍ꓿ ꓳ ꓡꓱ ꓖꓶ ꓡꓲ ꓢꓴ ꓫꓵꓽ ꓔꓯ ꓥꓪ ꓠꓲ ꓕꓱ ꓡꓱ ꓚꓬꓴ ꓙ ꓠꓲ ꓐꓯˍ ꓟ ꓖꓶ ꓟꓽ ꓙꓳˍ꓿ ꓣꓳ ꓠꓬ ꓞꓳ ꓣꓳ ꓔꓶ ꓔꓶ ꓗꓪ ꓐꓰ ꓚꓬꓴ ꓙˍ ꓟ ꓙꓳˍ꓿ ꓬꓲ ꓪꓽ ꓠꓬ ꓗꓴꓷꓼ ꓪꓴꓸ ꓗꓪ ꓟꓵꓽ ꓮꓽ ꓙꓵ ꓐꓱ ꓶ ꓪꓴ-ꓢ ꓐꓯˍ ꓠꓬ ꓥꓪ ꓟꓵꓽ ꓥ꓾ ꓥꓪ ꓟꓵꓽ ꓔꓯ ꓕꓽ ꓘꓶꓻ ꓡꓶ꓾ ꓥꓪ ꓟꓵꓽ ꓔꓯ ꓕꓽ ꓒꓬꓹ꓿ ꓮꓸ ꓖꓴ ꓕꓲ ꓟꓵꓽ ꓠꓬ ꓥꓪ ꓠꓵꓽˍ ꓐꓰ ꓠꓴ ꓐꓹ ꓡꓯꓽ ꓘꓳ ꓠꓴ ꓐꓱ ꓡꓯꓽ ꓘꓳ ꓠꓹ ꓟ ꓐꓱ ꓕꓽ ꓓꓵ ꓙ꓿ ꓥꓳ ꓡꓰ꓿ ꓮ ꓟꓯꓸ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓟ ꓔꓯ ꓝꓸ ꓢꓲ ꓣꓳ ꓬꓲ ꓙꓵꓹ ꓙꓳ ꓐꓷˍ ꓠꓬ ꓕꓱ ꓟ ꓔꓯ ꓝꓸ ꓠꓹ ꓟ ꓗꓪ ꓠꓬ ꓮꓸ ꓫꓵ ꓕꓲ ꓟ ꓙꓳ ꓐꓯ ꓔꓯ ꓕꓱ ꓟꓲ ꓟ ꓒꓬꓱꓼ ꓡ ꓟ ꓦꓬꓼ ꓠꓬꓲ ꓗꓪ ꓠꓴ ꓡꓰ ꓥꓪ ꓡꓰ ꓮꓸ ꓫꓵ ꓦꓬꓼ ꓠꓬꓲ ꓔꓳꓹ ꓜꓳꓽ ꓓꓴ ꓬꓰ꓿ ꓢꓲ ꓒꓽ ꓬꓲꓼ ꓡ ꓟ ꓘꓶꓽ ꓗꓪ ꓥ ꓟ ꓑꓶꓸ ꓓꓴ ꓠꓲ ꓠꓴ ꓡꓰ ꓢꓴ ꓔꓯ ꓟꓸ ꓖꓶ ꓠꓹ ꓟ ꓗꓪ ꓮ ꓡꓲ ꓞꓹ ꓔꓬ ꓙꓽ ꓖꓶ ꓡꓯ꓿ ꓢꓲ ꓒꓽ ꓬꓲꓼ ꓡ ꓟ ꓠꓬ ꓕꓱ ꓕꓲ ꓟꓬ ꓟꓵꓽ ꓟ ꓠꓬ ꓙꓽ ꓖꓶ ꓖꓴ ꓡꓰꓳ꓿ ꓢꓴ ꓧꓳꓹ ꓑ ꓡꓯꓽ ꓘꓳ ꓔꓬꓳ꓿ ꓟꓽ ꓟꓶ ꓫꓵꓽ ꓠꓬ ꓕꓱ ꓕꓲ ꓒꓬꓱꓼ ꓡ ꓓꓴ ꓥꓳ ꓐꓯˍ ꓟ ꓣꓳ ꓢꓷꓸ ꓐ ꓡ ꓥ꓿ ꓬꓲ ꓙꓵꓻ ꓠꓬ ꓣꓳ ꓟꓽ ꓢꓷꓸ ꓡ ꓓꓴ ꓬꓰ꓾ ꓡ ꓓꓴ ꓬꓰ꓿ ꓖꓳ ꓡꓱ ꓠꓬꓲ ꓠꓴ ꓥ ꓟꓲ ꓥꓪ ꓥ ꓟꓲ ꓬꓲꓼ ꓟꓶ ꓢꓴ ꓡꓰ ꓐꓰ ꓕꓽ ꓗꓷ ꓡꓰ ꓝꓲ ꓡꓯ꓿ ꓠꓴ ꓔꓬ ꓔꓶꓸ ꓗꓪ ꓠꓴ ꓢꓯꓼ ꓕꓵꓼ ꓔꓶꓸ ꓗꓪ ꓠꓴ ꓖꓶ ꓠꓲꓹ ꓡꓱꓻ ꓡꓱ ꓢꓯꓼ ꓕꓵꓼ ꓡꓯ ꓠꓲꓹ ꓟ ꓕꓽ ꓙꓰ ꓠꓲꓹ ꓟ ꓕꓽ ꓣꓳ꓿ ꓪꓴ-ꓢ ꓔꓬ ꓢꓶꓽ ꓥ꓾ ꓪꓴ-ꓢ ꓢꓯꓼ ꓕꓵꓼ ꓔꓬ ꓥ꓿ ꓬꓲ-ꓢꓷ-ꓡꓰ ꓕꓲ ꓟꓬ ꓟꓸ ꓟꓽ ꓠꓹ ꓟ ꓔꓯ ꓡꓰ ꓪꓴ-ꓢ ꓡꓰ ꓟꓽ ꓛꓰꓽ ꓩꓴ ꓗꓷ ꓘꓶꓽ ꓫꓵꓽ ꓑꓶꓸ ꓓꓴ ꓠꓴ ꓔꓯˍ ꓟꓲ ꓪꓴ-ꓢ ꓘꓶꓽ ꓫꓵꓽ ꓙꓳˍ꓾ ꓥꓪ ꓔꓯˍ ꓟꓲ ꓪꓴ-ꓢ ꓘꓶꓽ ꓫꓵꓽ ꓙꓳˍ꓿ ꓬꓰ-ꓢꓴ ꓠꓯꓸꓼ ꓗꓪ ꓘꓶꓽ ꓫꓵꓽ ꓫꓵꓽ ꓗꓪ ꓔꓬ ꓢꓴ ꓐꓴ ꓠꓬ ꓕꓶꓻ ꓕꓶꓻ ꓦꓰꓼ ꓡꓯ ꓟꓸ ꓟꓽ ꓠꓹ ꓟ ꓤ ꓠꓱ ꓕꓽ ꓬꓰ ꓡꓯ ꓐꓰ ꓘꓴ ꓜꓲ ꓞꓳ ꓔꓯ ꓥ ꓟꓲ ꓘꓶꓸ ꓖꓶ ꓢꓯꓼ ꓖꓶ꓿ ꓬꓲ ꓪꓽ ꓔꓯ ꓟꓲ ꓦ ꓙ ꓗꓴ ꓗꓪ ꓛꓵꓽ ꓔꓴ ꓠꓹ ꓟ ꓐꓱ ꓶ ꓕꓱ ꓡꓱ ꓢꓯꓼ ꓕꓵꓼ ꓪ ꓠꓹ ꓟ ꓕꓲ ꓣꓳ ꓡꓰ ꓕꓱ ꓡꓱ ꓓꓵꓽ ꓙ ꓪ ꓞꓲ ꓡꓯ ꓐꓰ ꓥꓪ ꓥ ꓟꓲ ꓠꓴ ꓪꓽ ꓔꓯ ꓢꓯꓼ ꓖꓶˍ ꓟ ꓠꓬ ꓬꓲ ꓙꓲꓽ ꓔꓲ ꓗꓳꓸ ꓣꓳ ꓥ꓿ ꓖꓳ ꓡꓱ ꓟꓲ ꓕꓱ ꓗꓪ ꓥꓪ ꓔꓯ ꓟ ꓠꓬ ꓖꓴ ꓡꓰꓳ ꓫꓵꓽ꓿ ꓖꓳ ꓡꓱ ꓕꓱ ꓗꓪ ꓬꓲ ꓟꓶꓽ ꓕꓱ ꓢꓲ ꓠꓲ ꓟꓲꓽ ꓕꓲ ꓢꓲ ꓬꓲ ꓙꓲ ꓙꓳˍ ꓠꓬ ꓮ ꓟꓶ ꓕꓲ ꓫꓵꓽ ꓚ ꓓꓴ ꓙꓳˍ꓿ ꓖꓳ ꓟ ꓗꓸ ꓠꓯꓸ ꓝꓸ ꓠ ꓔ ꓐꓯ ꓝꓸ ꓓꓴ ꓟꓽ ꓝꓸ ꓐꓯ ꓟꓲꓽ ꓕꓯꓽ ꓢꓲ ꓗꓪ ꓢꓲ ꓠꓲ ꓖꓳ ꓟ ꓐꓱ ꓡꓯꓽ ꓘꓳ ꓓꓴ ꓬꓰ ꓡꓯ ꓐꓰ ꓮꓽ ꓙꓵ ꓢꓴ ꓕꓯꓽ ꓢꓲ ꓗꓪ ꓪꓴ-ꓢ ꓢꓲ ꓡꓲ ꓟꓽ ꓟꓶ ꓝꓲ ꓐꓰ ꓠꓴ ꓪꓽ ꓔꓯ ꓟꓲ ꓕꓱ ꓡꓱ ꓡꓯꓼ ꓙꓱ ꓖꓶˍ ꓥꓳ ꓥ꓿ ꓧꓪ ꓧꓪ꓿